ꓞꓳ ꓧꓪ ꓧꓪ ꓪꓴ-ꓢ ꓡꓰ ꓶ ꓥꓳ ꓙꓱꓽ ꓖꓶ ꓟ ꓟꓶ ꓝꓲ ꓣꓳ ꓐꓳ ꓠꓲꓹ ꓣꓳ ꓗꓪ ꓛꓲ ꓡ ꓕꓯ ꓘꓶꓸ ꓗꓹ ꓛꓲ ꓓꓴ ꓙꓳˍ ꓥ ꓡꓰꓳ ꓐꓯ ꓠꓬ ꓞꓳ ꓟꓳꓽ ꓞꓳ ꓔꓲ ꓤ ꓐꓴ ꓖꓶ ꓠꓲ ꓕꓱ ꓡꓱ ꓟꓬꓽ ꓠꓬꓲ ꓕꓲ ꓐꓱ ꓟ ꓕꓱ ꓡꓱ ꓠꓬꓹ ꓢꓲꓽ ꓟ ꓑꓶꓸ ꓓꓴ ꓣꓳ ꓘꓶꓸ ꓠꓲꓹ ꓗꓪ ꓫꓵ ꓓꓴ ꓙꓳˍ ꓥ ꓮ ꓡꓲꓳ ꓐꓯ ꓠꓬ ꓘꓴ ꓜꓲ ꓞꓳ ꓕꓲ ꓟ ꓗꓪ ꓠꓽ ꓠꓲ ꓦꓲ ꓘꓴ ꓕꓲ ꓟ ꓗꓪ ꓞꓳ ꓟꓳꓽ ꓟꓽ ꓠꓬꓹ ꓕꓯ ꓐꓰ ꓞꓳ ꓟꓳꓽ ꓔꓬ ꓟ ꓐꓰ ꓟꓽ ꓔꓬ ꓟ ꓠꓽ ꓘꓶꓸ ꓟꓽ ꓫꓱꓸ ꓡꓯꓽ ꓘꓳ ꓮ ꓡꓲ ꓔ ꓥ ꓟꓳ꓿ ꓖꓳ ꓟ ꓡꓰ ꓐꓰ ꓘꓴ ꓜꓲ ꓞꓳ ꓗꓪ ꓥ ꓟꓲ ꓞꓳ ꓟꓳꓽ ꓞꓳ ꓔꓲ ꓥ ꓟꓸ ꓒ ꓟꓳꓽ ꓐꓴ ꓕꓱ ꓡꓱ ꓟꓽ ꓔꓬ ꓐꓷˍ ꓠꓬ ꓬꓲ ꓔꓱꓹ ꓕꓲ ꓫꓵꓽ ꓤ ꓔꓲ ꓠꓲ ꓮ ꓡꓲ ꓔ ꓫꓵꓽ ꓥ ꓟꓳ꓿ ꓥꓪ ꓚꓲ ꓛꓬ ꓔꓱ ꓗꓪ ꓕꓯ ꓛꓲ ꓡ ꓕꓯ ꓣꓳ ꓐꓳ ꓠꓲꓹ ꓪꓴ ꓗꓪ ꓥ ꓟꓲ ꓣꓳ ꓟꓸ ꓒ ꓐꓴ ꓗꓪ ꓐꓰ ꓪꓴ-ꓢ ꓐꓯ ꓘꓶ ꓕꓱ ꓢꓯꓼ ꓖꓶ ꓠꓹ ꓟ ꓬꓲ ꓙꓲ ꓕꓱ ꓡꓱ ꓐꓱ ꓖꓶ ꓡ ꓟ ꓘꓳ ꓣꓴ ꓟꓶˍ꓿ ꓢꓲ ꓠꓲꓹ ꓕꓱ ꓕꓲ ꓧꓪ ꓗꓪ ꓥ ꓟꓲ ꓥꓪ ꓚꓲ ꓛꓬ ꓕꓱ ꓕꓲ ꓛꓲ ꓡ ꓕꓯ ꓕꓱ ꓕꓲ ꓙꓲ ꓗꓪ ꓪꓴ-ꓢ ꓐꓯ ꓘꓶ ꓗꓪ ꓐꓰ ꓢꓷꓸ ꓙ ꓟꓳ ꓙ ꓖꓶ ꓠꓹ ꓟ ꓐꓱ ꓶ ꓗꓳꓸ ꓗꓷ ꓟ ꓕꓲ ꓠꓽ ꓗꓪ ꓚꓬꓴˍ ꓡꓰ ꓣꓳ ꓮ ꓪꓴ ꓟꓸ ꓒ ꓒꓲ-ꓡꓲ-ꓟꓷ ꓗꓪ ꓐꓰ ꓕꓱ ꓡꓱ ꓐꓯ ꓖꓶ ꓔꓳ ꓫꓵꓽ ꓥꓳ ꓟꓳ꓿ ꓮ ꓡꓲ ꓠꓲ ꓣꓳ ꓘꓴ ꓜꓲ ꓞꓳ ꓟꓸ ꓒ ꓐꓰ ꓘꓴ ꓜꓲ ꓞꓳ ꓗꓪ ꓟ ꓧꓳꓽ ꓢꓴ ꓟꓳ ꓢꓴ ꓐꓴ ꓬꓲꓼ ꓟ ꓠꓬꓲ ꓟ ꓐꓴ ꓬꓲꓼ ꓤ ꓠꓬꓲ ꓤ ꓐꓴ ꓮꓽ ꓙꓵ ꓢꓴ ꓔꓯ ꓖꓶ ꓠꓲ ꓮꓽ ꓘꓶꓸ ꓫꓸ ꓟꓳ ꓪ ꓐꓯ ꓓꓴ ꓟ ꓓꓽ ꓪꓴꓸ ꓗꓪ ꓕꓱ ꓡꓱ ꓐꓯ ꓠꓲꓹ ꓫꓵˍ ꓥ꓿ ꓥꓪ ꓚꓲ ꓛꓬ ꓙ ꓖꓴ ꓔꓯ ꓟꓳꓸ ꓔꓯꓹ ꓤ ꓪꓴꓸ ꓡꓰ ꓐꓯ ꓟꓸ ꓖꓶ ꓠꓲꓹ ꓫꓵˍ ꓢꓲ ꓥ ꓟꓳ꓿ ꓥꓪ ꓚꓲ ꓛꓬ ꓠꓬ ꓕꓱ ꓗꓪ ꓣꓳ ꓕꓯ ꓟꓴꓽ ꓗꓪ ꓛꓲ ꓡ ꓟ ꓠꓽ ꓠꓲ ꓠꓲꓸ ꓐꓯ ꓬꓲ ꓚꓱꓹ ꓢ ꓠꓲ ꓟꓽ ꓥ꓿ ꓥꓪ ꓚꓲ ꓛꓬ ꓧꓪꓽ ꓗꓳ ꓓꓱꓽ ꓗꓪ ꓠꓻ ꓓꓴ ꓒꓬꓽ ꓓꓴ ꓕꓱ ꓡꓱ ꓙꓳ ꓡ ꓟ ꓑꓶꓸ ꓓꓴ ꓠꓻ ꓫꓬꓹ ꓠꓻ ꓟ ꓐꓱ ꓶ ꓕꓱ ꓡꓱ ꓛꓲ ꓡꓳ ꓫꓵꓽ ꓥꓳ ꓟꓳ꓿ ꓮ ꓕꓽ ꓬꓲ ꓪꓴꓸ ꓠꓯ ꓞꓲꓼ ꓦꓲ ꓕꓲ ꓟ ꓗꓪ ꓚꓬꓹ ꓠꓬꓲ ꓕꓽ ꓠꓽ ꓠꓲ ꓢꓲꓽ ꓗꓷ ꓚꓬꓹ ꓪ ꓬꓲ-ꓢꓷ-ꓡꓰ ꓖꓶ ꓓꓱꓽ ꓪ ꓮ ꓕꓽ ꓮꓸ ꓓꓽ ꓟ ꓟꓽ ꓧꓪ ꓟꓳˍ ꓟꓳ꓿ ꓮ ꓡꓲ ꓗꓷ ꓠꓲ ꓠꓬꓲꓽ ꓟ ꓧꓪ ꓟꓳˍ ꓟ ꓠꓽ ꓠꓲ ꓕꓱ ꓡꓱ ꓦꓲ ꓟ ꓪꓴꓻ ꓑꓳ ꓘꓴꓽˍ ꓐꓰ ꓐꓴ ꓟꓴ ꓘꓴꓽ ꓠꓯꓸ ꓗꓴ ꓗꓪ ꓠꓽ ꓠꓲ ꓟꓲꓽ ꓦꓲ ꓟ ꓒ ꓐꓲ ꓓꓶ ꓗꓷ ꓐꓷ ꓟꓳ꓿ ꓟꓲꓽ ꓦꓲ ꓬꓲ ꓙꓳ ꓮ ꓡꓲ ꓗꓷ ꓐꓷˍ꓿ ꓮ ꓕꓽ ꓪ ꓟ ꓠꓲ ꓕꓲ ꓧꓪꓹ ꓕꓲ ꓧꓪꓹ ꓗꓪ ꓡꓳ ꓟꓲꓽ ꓥꓳꓽ ꓗꓪ ꓟ ꓝꓲ ꓥꓳꓽ ꓗꓪ ꓬꓰ ꓡꓰ ꓐꓯ ꓪꓽ ꓛꓳ ꓔ ꓐꓯ ꓕꓽ ꓠꓽ ꓢ ꓫꓵꓽ ꓠꓽ ꓛꓲ ꓡꓳ ꓡꓰ ꓠꓱ ꓢꓲ ꓟꓽ ꓙꓰ ꓡꓳ ꓫꓵꓽ꓿ ꓮ ꓡꓲ ꓗꓷ ꓕꓽ ꓠꓲ ꓗꓳ ꓓꓱꓽ ꓟ ꓕꓱ ꓡꓱ ꓠꓻ ꓓꓴ ꓙꓳ ꓡ ꓢꓲ ꓠꓲ ꓛꓲ ꓒꓯꓹ ꓡꓯꓼ ꓒꓯꓹ ꓕꓱ ꓡꓱ ꓛꓳ ꓢꓲ ꓟꓳ꓿ ꓮ ꓡꓲ ꓪꓴꓸ ꓟꓶ ꓟꓶ ꓠꓲ ꓕꓱ ꓡꓱ ꓓꓳꓽ ꓡꓳ ꓫꓵꓽ ꓡꓰ ꓠꓬꓲꓽ ꓧꓶ ꓢ ꓧꓶ ꓡꓰ ꓗꓷ ꓠꓬꓲ ꓥ꓿ ꓮ ꓕꓽ ꓕꓱ ꓗꓪ ꓛꓲ ꓕꓽ ꓠꓻ ꓓꓴ ꓟ ꓖꓶ ꓠꓯ ꓞꓲꓼ ꓕꓱ ꓜꓽ ꓪ ꓟ ꓑꓶꓸ ꓓꓴ ꓮꓽ ꓘꓶꓸ ꓔꓬ ꓢ ꓣꓳ ꓮ ꓟꓶ ꓠꓽ ꓠꓲ ꓥ꓿ ꓮ ꓡꓯꓼ ꓫꓵ ꓓꓻ ꓡꓰ ꓠꓹ ꓟ ꓐꓱ ꓪꓽ ꓘꓴ ꓙ ꓡꓯ꓿ ꓝꓮꓲ ꓕꓲ ꓫꓵꓽ ꓠꓽ ꓠꓲ ꓙꓴꓽ ꓝꓲꓸ ꓟ ꓧꓶꓸ ꓕꓯ ꓞꓲ ꓣꓳˍ ꓟ ꓦꓬꓼ ꓠꓬꓲ ꓗꓪ ꓠꓽ ꓫꓵꓻ ꓚꓳ ꓙ ꓑꓱꓸ ꓥ꓾ ꓙ ꓟ ꓘꓳ ꓚꓳ ꓡꓳꓹ ꓡꓰ ꓑꓱꓸ ꓗꓷ ꓕꓽ ꓖꓳ ꓕꓯ ꓠꓬꓲ ꓠꓽ ꓠꓲ ꓢꓯꓼ ꓙꓳˍ ꓟ ꓑꓶꓸ ꓓꓴ ꓮꓽ ꓘꓶꓸ ꓚꓬꓹ ꓟꓽ ꓪ꓿ ꓖꓳ ꓡꓱ ꓖꓶ ꓠꓲ ꓮ ꓟꓶ ꓠꓽ ꓠꓲ ꓪꓴꓸ ꓡꓰ ꓠꓻ ꓓꓴ ꓟ ꓪꓴꓸ ꓡꓰ ꓙꓳ ꓡ ꓐꓷ ꓥ ꓟꓳ꓿ ꓮ ꓕꓽ ꓠꓻ ꓓꓴ ꓕꓱ ꓟ ꓠꓲ ꓝꓲꓸ ꓟ ꓕꓱ ꓡꓱ ꓮꓸ ꓔꓯꓹ ꓤ ꓠꓬꓲ ꓠꓻ ꓓꓴ ꓓꓴ ꓐꓷ ꓢꓲ ꓠꓲ ꓕꓱ ꓡꓱ ꓙꓲꓽ ꓙꓲꓽ ꓙꓳ ꓥ꓿ ꓫꓵꓸ ꓫꓵꓸ ꓙꓳ ꓕꓱ ꓗꓷ ꓐꓷ꓿ ꓮ ꓡꓲ ꓗꓷ ꓗꓳ ꓓꓵꓽ ꓟ ꓫꓵꓸ ꓫꓵꓸ ꓟꓽ ꓗꓷ ꓟ ꓥ ꓡꓳ ꓡꓳ ꓕꓲ ꓔꓲ ꓔ ꓡꓰ ꓪꓴ-ꓢ ꓣꓱꓽ ꓛꓰ ꓑꓶꓸ ꓓꓴ ꓮ ꓪꓴꓽ ꓔꓳ ꓟ ꓠꓲꓹ ꓡꓰ ꓗꓷ ꓦ ꓐꓷ꓿ ꓮ ꓡꓲ ꓠꓲ ꓕꓱ ꓟ ꓖꓶ ꓕꓲ ꓘꓳꓼ ꓗꓪ ꓠꓬꓲꓽ ꓧꓶ ꓢ ꓧꓶ ꓡꓰ ꓮꓽ ꓘꓶꓸ ꓠꓹ ꓔꓳ ꓡꓰ ꓔꓳ ꓟ ꓠ ꓬꓲ ꓔ ꓡꓰ ꓠ ꓔꓳ ꓡꓰ ꓠ ꓙ ꓖꓴ ꓫꓱꓽ ꓡꓰ ꓠ ꓮ ꓡꓲ ꓖꓶ ꓠꓲ ꓠꓯ ꓞꓲꓼ ꓟ ꓕꓲ ꓗꓪ ꓕꓲ ꓡꓰ ꓚꓬ ꓪ ꓡꓰ ꓕꓽ ꓮ ꓡꓲ ꓮ ꓙ ꓙ ꓓ ꓡ ꓪ ꓐꓯ ꓓꓴ ꓟ ꓪꓴ-ꓢ ꓣꓱꓽ ꓛꓰ ꓑꓶꓸ ꓓꓴ ꓣꓳ ꓙꓲ-ꓢꓴ ꓗꓷ ꓠꓲ ꓡꓯꓼ ꓫꓴ ꓪꓽ ꓘꓴ ꓙ ꓓꓴ ꓬꓰ ꓡꓯ꓿ ꓮ ꓓꓽ ꓟꓶ ꓢꓲꓽ ꓚꓬꓹ ꓦ ꓓꓴ ꓕꓲ ꓩꓴ ꓟ ꓠꓽ ꓠꓲ ꓥꓪ ꓕꓲ ꓪꓴꓽ ꓑꓳ ꓟ ꓬꓲ ꓐꓶꓽ ꓓꓰꓽ ꓔꓯ ꓗꓷ ꓚꓬꓹ ꓥ꓿ ꓪꓴꓸ ꓟ ꓖꓶ ꓟꓽ ꓙꓳ ꓐꓴ ꓪꓴ-ꓢ ꓣꓱꓽ ꓛꓰ ꓑꓶꓸ ꓓꓴ ꓮ ꓕꓽ ꓢꓲꓽ ꓟ ꓗꓪ ꓐꓲ ꓑꓳꓸ ꓢꓲ ꓑꓳꓸ ꓐꓯˍ ꓟ ꓕꓱ ꓟ ꓔꓯ ꓗꓷ ꓚꓬꓹ ꓪ꓿ ꓮ ꓕꓽ ꓠꓲ ꓐꓲ ꓑꓳꓸ ꓕꓱ ꓟ ꓠꓲ ꓙꓳ ꓫꓵꓽ꓾ ꓢꓲ ꓑꓳꓸ ꓠꓽ ꓠꓲ ꓟꓽ ꓙꓳ꓿ ꓧꓶꓸ ꓕꓯ ꓖꓶ ꓐꓲ ꓑꓳꓸ ꓠꓽ ꓠꓲ ꓚꓬꓹ ꓪꓳ ꓫꓵꓽ꓿ ꓮ ꓡꓲ ꓖꓶ ꓐꓶꓽ ꓓꓰꓽ ꓟ ꓮ ꓟꓬ ꓛꓲ ꓙꓳˍ ꓟ ꓠꓽ ꓠꓲ ꓐꓶꓽ ꓓꓰꓽ ꓠꓽ ꓠꓲ ꓟꓽ ꓠꓬꓲ ꓧꓶꓸ ꓕꓯ ꓙꓳ ꓙꓳ ꓫꓵꓽ ꓟꓴꓽ ꓗꓪ ꓣꓳ ꓟꓴꓽ ꓗꓪ ꓡꓰ ꓚꓬꓹ ꓕꓽ꓿ ꓮ ꓡꓲ ꓖꓶ ꓕꓲ ꓗꓪ ꓚꓬꓹ ꓡ ꓕꓽ ꓮ ꓡꓲ ꓔꓲ ꓠꓲ ꓚꓬꓹ ꓟꓳ ꓪ ꓟꓳ꓿ ꓮ ꓔꓲ ꓖꓶ ꓐꓶꓽ ꓓꓰꓽ ꓮ ꓠꓬꓲ ꓛꓲ ꓙꓳˍ ꓟꓽ ꓙꓳˍ ꓐꓯ ꓓꓴ ꓟ ꓠꓽ ꓠꓲ ꓮ ꓟꓶ ꓞꓲ ꓠꓬꓲꓽ ꓠꓬꓲ ꓟ ꓔꓯ ꓮ ꓟꓶ ꓡ ꓠꓹ ꓟ ꓕꓲ ꓠꓽ ꓠꓽ ꓥꓪꓽ ꓠꓬꓲ ꓗꓪ ꓡꓰ ꓚꓬꓹ ꓪ ꓥ꓿ ꓮ ꓓꓽ ꓟ ꓐꓱ ꓶ ꓠꓲ ꓙꓲˍ ꓟ ꓬꓲ ꓢꓶ ꓟꓶ ꓠꓽ ꓟ ꓐꓱ ꓶ ꓑ ꓙꓽ ꓟꓶ ꓠꓽ ꓟ ꓐꓱ ꓶ ꓡꓯꓼ ꓫꓵ ꓪꓽ ꓘꓴ ꓙ ꓓꓴ ꓬꓰ ꓡꓯ ꓐꓯ ꓓꓴ ꓟ ꓟꓳ꓿ ꓮ ꓓꓽ ꓕꓲ ꓫꓵꓽ ꓪꓽ ꓘꓴ ꓙ ꓓꓴ ꓝꓮꓲ ꓐꓯ ꓠꓲꓹ ꓫꓵˍ ꓟ ꓠꓽ ꓠꓲ ꓮ ꓟꓶ ꓥꓪ ꓚꓲ ꓛꓬ ꓠꓬ ꓟꓶ ꓙꓲ ꓠꓽ ꓟꓴ ꓫꓱ ꓠꓬꓲ ꓐꓰ ꓙꓲ-ꓢꓴ ꓘꓴ ꓜꓲ ꓞꓳ ꓗꓪ ꓣꓱꓽ ꓙ ꓟ ꓟꓲꓽ ꓠꓽ ꓠꓲ ꓢ ꓘꓳꓼ ꓐꓲ ꓡꓰ ꓪ꓿ ꓬꓲ ꓟꓶ ꓕꓲ ꓠꓽ ꓗꓪ ꓬꓲ ꓟꓶ ꓕꓲ ꓘꓳꓼ ꓗꓪ ꓡꓰ ꓗꓷ ꓬꓰ ꓥꓳ꓿ ꓮ ꓓꓽ ꓪꓽ ꓘꓴ ꓦꓲ ꓟ ꓖꓶ ꓠꓲ ꓕꓱ ꓡꓱ ꓡꓯꓼ ꓫꓵ ꓫꓬꓹ ꓠꓬꓲ ꓫꓵꓽ ꓠꓬꓲ ꓝꓸ ꓞꓳ ꓟꓬꓽ ꓪꓽ ꓟꓬꓽ ꓡ꓿ ꓮ ꓓꓽ ꓘꓴ ꓜꓲ ꓞꓳ ꓟ ꓠꓽ ꓮ ꓠꓬꓲ ꓛꓲ ꓠꓽ ꓟꓽ ꓙꓳ꓿ 19 ꓦꓲ ꓛꓲ ꓤ ꓕꓱ ꓡꓱ ꓙꓳ ꓫꓵꓽ ꓥꓳ꓿ ꓮ ꓡꓲ ꓖꓶ ꓠꓲ ꓤ ꓫꓵꓸ ꓤ ꓠꓱ ꓟ ꓠꓬꓲ ꓟꓽ ꓞꓲ ꓶ ꓛꓳ ꓫꓵꓽ ꓕꓲ ꓘꓹ꓿ ꓮ ꓡꓲ ꓗꓷ ꓟ ꓑꓶꓸ ꓓꓴ ꓧꓶꓸ ꓕꓯ ꓞꓳ ꓟꓳꓽ ꓦꓬꓼ ꓠꓬꓲ ꓗꓪ ꓫꓬꓹ ꓦꓬꓼ ꓟ ꓪꓽ ꓘꓴ ꓦꓲ ꓠꓽ ꓠꓲ ꓟꓽ ꓓꓰꓽ ꓪꓽ ꓟꓳ꓿ ꓟꓽ ꓓꓰꓽ ꓕꓽ ꓠꓽ ꓠꓲ ꓠꓬꓲ ꓝꓸ ꓕꓱ ꓫꓬꓹ ꓠꓯ ꓗꓷ ꓣꓱ ꓫꓵꓽ꓿ ꓮ ꓓꓽ ꓐꓱ ꓟ ꓖꓶ ꓠꓲ ꓮ ꓔꓯ ꓣꓳ ꓣꓳ ꓔ ꓟ ꓑꓶꓸ ꓓꓴ ꓮ ꓗꓪ ꓬꓲ ꓙꓲ ꓘꓪ ꓕꓲ ꓝꓸ ꓟ ꓗꓪ ꓠꓽ ꓠꓲ ꓑꓮꓲ ꓤ ꓕꓲ ꓫꓵꓽ ꓫꓵꓽ ꓬꓰ ꓠ ꓗꓷ ꓡ ꓖꓶ ꓠꓲ ꓮ ꓗꓪ ꓤ ꓓꓳ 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 ꓗꓷ ꓗꓪ ꓙꓽ ꓖꓶ ꓠꓹ ꓟ ꓥ ꓠꓬ ꓮ ꓟꓴ ꓕꓲ ꓝꓸ ꓗꓪ ꓠꓲ ꓪꓽ ꓘꓴ ꓤ ꓠꓹ ꓟ ꓪꓴꓸ ꓡꓰ ꓬꓰ ꓢꓯꓼ ꓕꓴ ꓔꓬ ꓣꓳ ꓫꓵꓽ ꓥꓳ꓿ ꓮ ꓓꓽ ꓮ ꓟꓴ ꓕꓲ ꓝꓸ ꓟ ꓠꓽ ꓠꓲ ꓮ ꓟꓶ ꓕꓱ ꓡꓱ ꓙꓬ ꓢꓲ ꓐꓳ ꓟ ꓥ ꓟꓬ ꓠꓯ ꓙꓬ ꓟꓽ ꓖꓶ ꓠꓲ ꓟꓽ ꓫꓬꓹ ꓓꓳ ꓢꓲ꓿ ꓮ ꓓꓽ ꓮ ꓟꓶ ꓥꓪ ꓟꓽ ꓡ ꓟꓲ ꓙꓬ ꓗꓪ ꓠꓽ ꓠꓲ ꓕꓱ ꓗꓹ ꓘꓶꓽ ꓓꓳ ꓔꓶ ꓪꓴꓸ ꓟ ꓔꓯ ꓪꓴꓸ ꓡꓰ ꓛꓳꓽ ꓒꓯꓹ ꓕꓲ ꓣꓳ ꓔꓯ ꓢꓷꓸ ꓙ ꓟꓳ ꓙ ꓧꓳꓽ ꓕꓽ ꓬꓲ ꓠꓲ ꓢꓯꓼ ꓕꓴ ꓙ ꓡ ꓢꓲ ꓠꓲ ꓪꓴꓸ ꓟ ꓠꓲ ꓬꓰ ꓪ ꓡꓰ ꓪ ꓟꓳ꓿ ꓮ ꓓꓽ ꓮ ꓟꓶ ꓕꓱ ꓖꓶ ꓫꓵꓽ ꓮ ꓔꓳꓹ ꓤ ꓪꓴꓸ ꓡꓰ ꓟꓽ ꓗꓷ ꓢꓲꓽ ꓐꓯ ꓓꓴ ꓟ ꓠꓯꓸ ꓟꓳ ꓠꓬ ꓞꓲ ꓟꓲ ꓠꓲ ꓪꓴꓸ ꓡꓰ ꓮꓽ ꓘꓶꓸ ꓬꓰ ꓢꓲꓽ ꓠꓽ ꓔ ꓥ꓿ ꓘꓴ ꓜꓲ ꓞꓳ ꓖꓶ ꓠꓲ ꓮꓽ ꓘꓶꓸ ꓢꓯꓼ ꓐꓽ ꓟ ꓑꓶꓸ ꓓꓴ ꓣꓳ ꓐꓴ ꓠꓲꓹ ꓗꓪ ꓔꓬ ꓟ ꓬꓲꓼ ꓤ ꓠꓬꓲ ꓤ ꓐꓴ ꓮꓽ ꓙꓵ ꓢꓴ ꓖꓶ ꓠꓲ ꓕꓱ ꓟ ꓔꓯ ꓟꓳ ꓡꓯꓼ ꓫꓵ ꓪꓴꓸ ꓡꓰ ꓪꓴ-ꓢ ꓠꓲ ꓶꓼ ꓤ ꓫꓱꓹ ꓤ ꓡꓴꓽ ꓖꓶ ꓡ ꓠꓹ ꓟ ꓐꓱ ꓶ ꓪꓽ ꓘꓴ ꓙ ꓓꓴ ꓬꓰ ꓡꓯ ꓐꓯ ꓓꓴ ꓟ ꓪꓴꓸ ꓡꓰ ꓪꓴꓸ ꓖꓶ ꓡꓯꓽ ꓘꓳ ꓠꓲꓹ ꓫꓵˍ ꓥ꓿ ꓮ ꓕꓽ ꓝꓮꓲ ꓕꓲ ꓟ ꓠꓽ ꓠꓲ ꓣꓳ ꓟꓸ ꓝꓲ ꓟꓴꓽ ꓗꓪ ꓟꓶ ꓠꓽ ꓠꓲ ꓡꓳꓽ ꓟꓲꓽ ꓟꓴꓽ ꓗꓪ ꓠꓽ ꓠꓲ ꓪꓴꓸ ꓡꓰ ꓢꓲ ꓡꓯꓽ ꓘꓳ ꓓꓴ ꓮꓽ ꓘꓶꓸ ꓕꓱ ꓡꓱ ꓙꓳˍ꓿ ꓮ ꓕꓽ ꓥ ꓫꓵꓽ ꓓꓳꓽ ꓔꓯ ꓡꓯꓼ ꓫꓵ ꓠꓽ ꓠꓲ ꓕꓽ ꓟꓲꓽ ꓙꓲ ꓠꓽ ꓕꓲ ꓛꓱꓽ ꓗꓪ ꓟꓯꓼ ꓥ ꓟꓳꓻ ꓓꓳ ꓙꓲ ꓫꓵꓽ ꓐꓯ ꓖꓴ ꓟꓽ ꓓ ꓡꓰ ꓔ ꓥ꓿ ꓮ ꓠꓽ ꓟꓲꓽ ꓙꓲ ꓠꓽ ꓗꓪ ꓮꓸ ꓔꓳꓸ ꓡꓰ ꓠꓲ ꓪꓴꓸ ꓡꓰ ꓬꓲ ꓙꓵꓽ ꓔꓯ ꓟꓽ ꓡ ꓡ ꓡꓰ ꓠꓲ ꓕꓲ ꓠꓬꓲꓽ ꓙꓵꓻ ꓛꓲ ꓤ ꓪꓴꓸ ꓡꓰ ꓡ ꓢꓲ ꓬꓲ ꓠꓬꓲ ꓫꓵꓽ ꓫꓵꓽ ꓮ ꓕꓽ ꓫꓵꓻ ꓬꓰ ꓟꓽ ꓙꓲ ꓞꓹ ꓓꓴ ꓟ ꓐꓯ ꓠꓬꓲ ꓟꓽ ꓞꓲ ꓞꓹ ꓗꓳꓸ ꓗꓷ ꓟ ꓟꓯꓻ ꓦ ꓗꓪ ꓠꓽ ꓠꓬ ꓡꓰ ꓗꓷ ꓥ ꓐꓯ ꓕꓽ ꓐꓳꓽ ꓟ ꓚꓳ ꓙꓳ ꓠꓲ ꓟꓯꓼ ꓙ ꓙꓳ ꓐꓶ ꓩꓴ ꓡ ꓓꓴ ꓟ ꓙꓳ ꓢ ꓘꓪ ꓠꓽ ꓕꓱ ꓡꓰ ꓛꓳꓽ ꓗ ꓠꓬꓲ ꓕꓽ ꓜꓽ ꓠꓴ ꓐꓴ ꓠꓽ ꓗꓹ ꓢꓲ ꓗꓹ ꓛꓲ ꓠꓬꓲ ꓟ ꓮ ꓟꓶ ꓠꓽ ꓠꓬ ꓗꓷ ꓬꓰ ꓐꓳ ꓢꓯꓼ ꓟ ꓟꓽ ꓑ ꓙꓽ ꓬꓰ ꓕꓽ ꓮ ꓡꓲ ꓠꓲꓹ ꓟ ꓗꓪ ꓗꓷ ꓠꓲ ꓟꓶ ꓟꓽ ꓕꓳ ꓕꓳ ꓗꓹ ꓛꓲ ꓛꓲ ꓮ ꓡꓲ ꓮ ꓘꓶꓸ ꓟꓶ ꓢꓲ ꓪ ꓡꓰ ꓗꓷ ꓡꓳ ꓫꓵꓽ ꓐꓳ ꓢꓯꓼ ꓟ ꓔꓯ ꓪꓴꓸ ꓠꓬꓲ ꓗꓪ ꓛꓲ ꓗꓷ ꓠꓬꓹ ꓐꓱ ꓫꓬ ꓠꓯ ꓮ ꓕꓽ ꓐꓳ ꓟ ꓠꓽ ꓠꓲ ꓮ ꓟꓶ ꓟꓶ ꓫꓵ ꓫꓵ ꓕꓱ ꓡꓱ ꓐꓳ ꓐꓳ ꓟ ꓢꓶ ꓟ ꓟꓶ ꓫꓵ ꓫꓵ ꓕꓱ ꓡꓱ ꓛꓬ ꓦꓳ ꓫꓵꓽ ꓥ ꓟ ꓑꓶꓸ ꓓꓴ ꓕꓲ ꓢꓶꓽ ꓢꓶ ꓟ ꓠꓽ ꓠꓲ ꓟꓽ ꓳ ꓟ ꓑꓶꓸ ꓓꓴ ꓞꓰꓻ ꓡꓳ ꓫꓵꓽ ꓑ ꓢꓰꓽ ꓔꓬ ꓖꓴ ꓗꓪ ꓞꓳ ꓘꓹ ꓗꓪ ꓞꓰꓻ ꓣꓳ ꓫꓵꓽ ꓞꓰꓻ ꓢꓲ ꓐꓶꓽ ꓢꓲ ꓞꓳ ꓤ ꓫꓵꓹ ꓫꓵ ꓐꓯ ꓖꓴ ꓟꓽ ꓓ ꓡꓰ ꓠꓬ ꓥ꓿ ꓥ ꓗꓳꓸ ꓗꓷ ꓟ ꓕꓲ ꓘꓳꓼ ꓗꓪ 700 800 ꓛꓲ ꓗꓪ ꓠꓽ ꓠꓲ ꓥꓪ ꓠꓴꓽ ꓔꓬ ꓟ ꓑ ꓕꓲ ꓗꓪ ꓥꓪ ꓠꓴꓽ ꓠꓲ ꓫꓱ ꓠꓬꓲ ꓑꓰ ꓗꓪ ꓔꓬ ꓐꓯ ꓠꓬ ꓖꓳ ꓑꓳꓸ ꓕꓲ ꓘꓹ ꓟ ꓠꓽ ꓠꓲ ꓜꓲ ꓡꓴ ꓜꓲ ꓙꓴ ꓪ ꓕ ꓑꓳꓸ ꓠꓽ ꓠꓲ ꓡꓯꓼ ꓖꓳ ꓖꓳ ꓢ ꓡꓯꓼ ꓖꓳ ꓗꓪ ꓖꓶ ꓞꓰꓻ ꓡ ꓪ꓾ ꓜꓲ ꓙꓴ ꓗꓪ ꓖꓶ ꓞꓰꓻ ꓡ ꓪ꓿ ꓮ ꓡꓲ ꓖꓶ ꓣꓳ ꓫꓱ ꓠꓬꓲ ꓑꓰ ꓗꓪ ꓟꓽ ꓞꓰꓻ ꓡ꓿ ꓮ ꓟꓶ ꓗꓪ ꓛꓲ ꓢꓲ ꓡꓬ ꓕꓱ ꓡꓱ ꓔꓬ ꓟꓶ ꓫꓵ꓿ ꓮ ꓕꓽ ꓕꓲ ꓫꓵꓽ ꓟ ꓠꓽ ꓠꓲ ꓬꓲ ꓟꓶ ꓟ ꓚ ꓗꓷ ꓡ ꓓꓴ ꓟ ꓠꓽ ꓧꓶꓸ ꓕꓯ ꓠꓽ ꓶꓻ ꓶꓻ ꓙꓳ ꓠꓲ ꓓꓰ ꓐꓶꓸ ꓓꓴ ꓟ ꓢꓯꓼ ꓟ ꓔꓯ ꓑ ꓙꓽ ꓕꓽ ꓮꓽ ꓘꓶꓸ ꓟꓶ ꓢꓲ ꓫꓬ ꓠꓯ ꓟꓽ ꓑ ꓙꓽ ꓕꓽ ꓮ ꓟꓶ ꓠꓽ ꓬꓲ ꓖꓳ ꓡꓪ ꓔꓶ ꓢꓲ ꓐꓶ ꓡꓳ ꓟ ꓥꓪ ꓠꓴꓽ ꓔꓬ ꓟ ꓪꓽ ꓘꓴ ꓦꓲ ꓟ ꓖꓳ ꓢ ꓕꓲ ꓦꓲ ꓠꓬꓲꓽ ꓦꓲ ꓟ ꓖꓳ ꓢ ꓚꓬꓴ ꓠꓽ ꓟꓯꓼ ꓙ ꓥꓳ ꓫꓵꓽ꓿ ꓪꓴꓸ ꓗꓪ ꓚꓬꓴ ꓠꓲ ꓔꓯ ꓐꓶꓻ ꓓꓴ ꓟ ꓠꓯ ꓟꓳꓻ ꓓꓴ ꓟ ꓢ ꓦꓲ ꓕꓲ ꓝꓮꓲ ꓦ ꓢꓲ ꓠꓲ ꓗꓪ ꓐꓶ ꓠꓬꓲ ꓫꓵꓽ꓿ ꓪꓴꓸ ꓗꓪ ꓚꓬꓴ ꓠꓽ ꓜꓽ ꓠꓱ ꓐꓴ ꓡꓰ ꓫꓵꓻ ꓢꓲ ꓠꓲ ꓟꓶ ꓟꓽ ꓙ ꓗꓪ ꓛꓲ ꓪꓴꓸ ꓡꓰ ꓔ ꓥ ꓟꓳ꓿ ꓪꓴꓸ ꓡꓰ ꓠꓲ ꓣꓳ ꓟꓴ ꓐꓱ ꓖꓶ ꓠꓲ ꓪꓴꓸ ꓡꓰ ꓡꓯꓼ ꓫꓵ ꓪꓽ ꓘꓴ ꓙ ꓓꓴ ꓬꓲ ꓡꓯ ꓐꓯ ꓓꓴ ꓟ ꓕꓱ ꓡꓱ ꓪꓴꓸ ꓖꓶ ꓡꓯꓽ ꓘꓳ ꓠꓲꓹ ꓫꓵˍ ꓥ꓿ ꓮꓽ ꓢꓳ ꓕꓲ ꓗꓪ ꓙꓲ ꓧꓳꓽ ꓢꓴ ꓠꓲ ꓐꓯ ꓓꓽ ꓡꓲ ꓞꓲ ꓧꓶꓽ ꓓꓰ ꓐꓯ ꓕꓽ ꓡ ꓝꓸ ꓡꓰ ꓠꓲ ꓢꓲ ꓧꓶ ꓛꓲ ꓡ ꓖꓶ ꓬꓰ ꓡꓰ ꓟꓽ ꓢꓷ ꓟꓳ ꓐꓯ ꓓꓴ ꓙꓳ ꓡ ꓠꓲ ꓮ ꓕꓽ ꓮ ꓡ ꓡꓳ ꓟꓲ ꓥꓳ ꓤ ꓗꓪ ꓗꓷ ꓠꓲ ꓐꓯ ꓙꓲ ꓫꓬꓼ ꓐꓴ ꓮ ꓕꓽ ꓗꓪ ꓙꓲ ꓧꓳꓽ ꓢꓴ ꓟ ꓠꓲ ꓘꓶꓸ ꓢꓯꓸ ꓪꓰꓽ ꓜꓻ ꓝꓲ ꓐꓯ ꓔꓽ ꓡꓳ ꓟꓲ ꓥꓳ ꓖꓶ ꓕꓲ ꓘꓶꓽ ꓮ ꓡꓲ ꓐ ꓡ ꓪ꓿ ꓮ ꓘꓶꓸ ꓠꓲꓹ ꓘꓪ ꓫꓬ ꓥ ꓟꓳ꓿ ꓠꓬꓲ ꓟꓲ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳ ꓓꓴ ꓟꓸ ꓟꓲ ꓬꓲ ꓕꓲ ꓟꓳꓼ ꓠꓽ ꓠꓲ ꓙꓲ-ꓢꓴ ꓢꓲ ꓤ ꓐꓴ ꓖꓪꓽ ꓠꓯꓹ ꓟ ꓟꓯꓼ ꓶ ꓔꓯ ꓟꓳꓸ ꓙꓳ ꓮ ꓔꓯ ꓤ ꓮ ꓡꓲ ꓢꓳ ꓙꓻ ꓡꓯꓽ ꓘꓳ ꓠꓲꓹ ꓫꓵˍ ꓥ꓿ ꓮ ꓡꓲ ꓠꓲ ꓠꓬꓲ ꓟꓲ ꓣꓳ ꓙꓲ-ꓢꓴ ꓢꓲ ꓤ ꓐꓴ ꓐꓯˍ ꓠꓬ ꓦ ꓗꓪ ꓟ ꓟꓯꓼ ꓶ ꓖꓪꓽ ꓠ ꓗꓹ ꓫꓵꓽ ꓥꓳ꓿ ꓧꓪꓽ ꓗꓳ ꓓꓵ ꓕꓲ ꓒꓳꓹ ꓗꓪ ꓢꓲ ꓡꓯꓽ ꓘꓳ ꓢꓴ ꓐꓴ ꓟꓯꓼ ꓶ ꓠꓽ ꓠꓲ ꓮꓽ ꓚꓬꓹ ꓙꓽ ꓖꓶ ꓟꓯꓼ ꓜꓽ ꓓꓴ ꓟ ꓖꓶ ꓠꓬꓲ ꓟꓽ ꓞꓲ ꓜꓽ ꓓꓳ ꓕꓽ ꓢꓲ ꓟꓯꓼ ꓶ ꓖꓶ ꓠꓲ ꓗꓹ ꓪꓴꓸ ꓡꓰ ꓖꓪꓽ ꓦ ꓓꓳ ꓕꓽ ꓢꓲ ꓠꓲ ꓪꓴꓸ ꓡꓰ ꓜꓽ ꓡꓯꓽ ꓘꓳ ꓡꓰ ꓫꓵꓽ꓿ ꓥ ꓪ꓿ ꓟꓯꓼ ꓘꓶꓽ ꓗꓪ ꓕꓱ ꓡꓱ ꓖꓬꓱ ꓠꓬꓲꓸ ꓟꓲ ꓣꓳ ꓙꓲ-ꓢꓴ ꓢꓲ ꓤ ꓐꓴ ꓕꓲ ꓣꓳ ꓡꓰ ꓕꓲ ꓣꓳ ꓕꓲ ꓠꓬꓲ ꓡꓰ ꓕꓲ ꓠꓬꓲ ꓞꓳ ꓙꓳˍ ꓟ ꓜꓶꓻ ꓦꓬꓼ ꓠꓬꓲ ꓬꓲ ꓙꓲ ꓥ ꓕ ꓑꓳꓸ ꓗꓪ ꓣꓳ ꓔꓯ ꓓꓶꓽ ꓡ ꓟ ꓠꓲꓹ ꓪ ꓔꓲ ꓢ-ꓓꓯ ꓗꓪ ꓐꓰ ꓓꓶꓽ ꓡ ꓟ ꓟꓯꓼ ꓘꓶꓽ ꓕꓱ ꓟ ꓔꓯ ꓡꓯꓼ ꓫꓵ ꓧꓪꓸ ꓓꓯ ꓙꓰ ꓠꓹ ꓟ ꓐꓱ ꓶ ꓣꓳ ꓙꓲ-ꓢꓴ ꓢꓲ ꓤ ꓐꓴ ꓬꓲ ꓓꓽ ꓟ ꓖꓪꓽ ꓠ ꓔꓳ ꓫꓵꓽ ꓟꓯꓼ ꓶ ꓕꓱ ꓡꓱ ꓙꓳˍ ꓥ꓿ ꓬꓲ-ꓩꓴ-ꓢꓳ ꓕꓳ ꓶ ꓗꓪ ꓚꓳꓸ ꓠꓽ ꓠꓲ ꓟꓽ ꓐꓯ ꓪ ꓟꓳ꓿ ꓕꓱ ꓗꓪ ꓥꓪ ꓡꓰ ꓙꓽ ꓖꓶ ꓔ ꓟ ꓬꓲ ꓝꓲꓸ ꓝꓲꓸ ꓮ ꓔꓯ ꓤ ꓪꓴꓸ ꓡꓰ ꓙꓳˍ ꓥꓳ꓿ ꓖꓳ ꓡꓱ ꓠꓬꓲ ꓠꓬꓲꓸ ꓟꓲ ꓣꓳ ꓕꓲ ꓡꓬꓸ ꓐꓰ ꓕꓲ ꓘꓶꓽ ꓗꓸ ꓠꓯꓸ ꓕꓲ ꓘꓶꓽ ꓢꓳ ꓙ ꓡꓯꓽ ꓘꓳ ꓢꓲ ꓦ ꓗꓪ ꓢꓯꓼ ꓪꓽ ꓣꓳ ꓠꓹ ꓟ ꓐꓱ ꓶ ꓡꓲ ꓘꓶꓽ ꓛꓲ ꓪꓴꓸ ꓡꓰ ꓙꓽ ꓖꓶ ꓔ ꓥ꓿ ꓓ-ꓪꓴ ꓕꓲ ꓟ ꓠꓽ ꓠꓲ ꓫꓱꓸ ꓖꓶˍ ꓟ ꓪꓴ-ꓢ ꓔꓯ ꓫꓱꓸ ꓖꓶˍ ꓟ ꓣꓳ ꓮꓽ ꓢꓳ ꓕꓲ ꓗꓪ ꓖꓶ ꓠꓲ ꓫꓱꓸ ꓖꓶˍ ꓟ ꓟꓴꓽ ꓖꓪ ꓧꓳꓽ ꓢꓲ ꓠꓬꓲ ꓣꓳ ꓮꓽ ꓙꓵ ꓢꓴ ꓖꓶ ꓫꓱꓸ ꓖꓶ ꓪ ꓡꓰꓳ꓿ ꓟꓴꓽ ꓖꓪ ꓟ ꓢꓲ ꓥꓪ ꓮ ꓕꓽ ꓟ ꓕꓽ ꓟꓽ ꓖꓪ ꓠꓬꓲꓸ ꓫꓵꓽ ꓟꓽ ꓢꓷꓸ ꓫꓵꓽ ꓟꓴꓽ ꓖꓪ ꓪꓴꓸ ꓡꓰ ꓗꓷ ꓪ ꓟꓳ꓿ ꓮ ꓕꓽ ꓣꓳ ꓮ ꓕꓯ ꓕꓯ ꓪꓴ-ꓢ ꓔꓯ ꓫꓱꓸ ꓖꓶˍ ꓟ ꓟꓴꓽ ꓖꓪ ꓖꓪ ꓪ ꓡꓰ ꓕꓯ ꓠꓽ ꓠꓽ ꓠꓲ ꓟꓯꓼ ꓟꓴꓽ ꓖꓪ ꓬꓲ ꓐꓯ ꓘꓶꓽ ꓟꓴꓽ ꓖꓪ ꓬꓲ ꓢꓯꓼ ꓕꓱ ꓟ ꓔꓯ ꓠ ꓡꓳꓸ ꓢꓲ ꓠꓬꓲ ꓟꓴꓽ ꓖꓪ ꓬꓲ ꓐꓯ ꓘꓶꓽ ꓗꓪ ꓪꓴ-ꓢ ꓔꓯ ꓮ ꓡꓲ ꓐꓰ ꓫꓱꓸ ꓖꓶˍ ꓫꓱꓸ ꓖꓶ ꓠ ꓗꓹ ꓐꓯˍ ꓟ ꓣꓳ ꓠꓲꓹ ꓟ ꓗꓪ ꓙꓽ ꓜꓲꓼ ꓔ ꓕꓯ ꓠꓽ ꓪꓸ ꓝꓲ ꓪꓴ-ꓢ ꓔꓯ ꓫꓱꓸ ꓖꓶˍ ꓟ ꓗꓪ ꓕꓲ ꓡꓰ ꓣꓳ ꓫꓬꓼ ꓠꓯ ꓥꓳ꓿ ꓮ ꓡꓲ ꓠꓲ ꓫꓱꓸ ꓖꓶˍ ꓟ ꓕꓱ ꓟ ꓠꓬ ꓧꓪꓸ ꓡꓰˍ ꓟ ꓟꓯꓼ ꓶ ꓕꓲ ꓟ ꓥ꓿ ꓫꓱꓸ ꓖꓶ ꓢꓴ ꓠꓽ ꓧꓪꓸ ꓡꓰ ꓕꓯꓽ ꓢꓲ ꓡꓰ ꓫꓱꓸ ꓖꓶ ꓫꓵꓽ꓿ ꓫꓴꓸ ꓡꓰ ꓢꓴ ꓠꓽ ꓠꓲ ꓥꓴ ꓠꓬꓲ ꓫꓵꓽ ꓛꓲ ꓠꓬꓲ ꓕꓱ ꓡꓱ ꓫꓱꓸ ꓖꓶ ꓟꓽ ꓐ ꓡ ꓕꓱ ꓡꓱ ꓗꓷ ꓡꓰ ꓔꓬ ꓥꓳ꓿ ꓖꓳ ꓡꓱ ꓟꓲ ꓠꓬꓲꓸ ꓟꓲ ꓣꓳ ꓪꓴ-ꓢ ꓤ ꓠꓱ ꓐꓴ ꓮꓽ ꓚꓵ ꓠꓬ ꓦ ꓗꓪ ꓧꓪꓸ ꓡꓰ ꓢꓴ ꓐꓴ ꓥ ꓟ ꓑꓶꓸ ꓓꓴ ꓣꓳ ꓠꓬ ꓪꓴ-ꓢ ꓔꓯ ꓮꓸ ꓔꓯ ꓟꓲ ꓫꓱꓸ ꓖꓶ ꓠ ꓗꓹ ꓫꓵꓽ ꓥ ꓪ꓿ ꓫꓱꓸ ꓖꓶˍ ꓟ ꓕꓱ ꓟ ꓠꓬ ꓣꓳ ꓔꓯ ꓦ ꓗꓪ ꓞꓳꓹ ꓞꓹ ꓟ ꓦ ꓗꓪ ꓠꓬꓲꓸ ꓞꓹ ꓟ ꓮꓸ ꓚꓵ ꓔꓯ ꓒꓶꓻ ꓡꓳ ꓩꓴ ꓗꓷˍ ꓟ ꓣꓱꓽ ꓛꓰ ꓘꓳ ꓣꓴ ꓟꓶ ꓓꓴ ꓥꓳ꓿ ꓬꓲꓼ ꓤ ꓠꓬꓲ ꓤ ꓐꓴ ꓠꓬꓲꓸ ꓟꓲ ꓪꓴ-ꓢ ꓔꓯ ꓫꓱꓸ ꓖꓶˍ ꓕꓯ ꓣꓳ ꓠꓽ ꓟꓷꓽ ꓠꓷꓹ ꓘꓶꓽ ꓗꓪ ꓚꓬꓴˍ ꓡꓰ ꓫꓱꓸ ꓖꓶ ꓢꓴ ꓮꓽ ꓟꓬꓹ ꓕꓱ ꓡꓱ ꓙꓳ ꓫꓵꓽ꓿ ꓟꓷꓽ ꓠꓷꓹ ꓕꓱ ꓟ ꓠꓽ ꓕꓯꓽ ꓢꓲ ꓕꓲ ꓔꓱꓹ ꓟ ꓓꓰꓽ ꓥꓳ ꓫꓵꓽ꓿ ꓕꓲ ꓐꓱ ꓠꓽ ꓠꓲ ꓥꓪ ꓠꓽ ꓠꓲꓹ ꓟ ꓗꓪ ꓚꓬꓴ ꓫꓱꓸ ꓖꓶˍ ꓥ꓿ ꓖꓳ ꓟ ꓖꓶ ꓠꓲ ꓬꓲ ꓔꓱꓹ ꓕꓲ ꓔꓱꓹ ꓤ ꓓꓰꓽ ꓥ ꓢ꓿ ꓣꓳ ꓠꓬ ꓦ ꓠꓲꓹ ꓠꓯꓸꓼ ꓗꓪ ꓚꓬꓴ ꓠꓲ ꓪꓴ-ꓢ ꓬꓲ ꓣꓱꓽ ꓛꓰ ꓔꓯ ꓓꓴ ꓚ ꓢꓲ ꓠꓲ ꓦ ꓠꓲꓹ ꓠꓯꓸꓼ ꓗꓪ ꓚꓬꓴ ꓑꓴ ꓓꓴ ꓡ ꓟ ꓙꓳ ꓠꓲꓹ ꓟ ꓠꓬꓲ ꓐꓶ ꓗꓳꓸ ꓓꓴ ꓠꓬꓲ ꓐꓶ ꓮꓽ ꓚꓵ ꓬꓲ ꓐꓽ ꓢꓲ ꓗꓪ ꓟꓲ ꓓꓳ ꓡ ꓗꓪ ꓛꓲ ꓣꓳ ꓠꓬ ꓪꓴ-ꓢ ꓔꓯ ꓫꓱꓸ ꓖꓶˍ ꓟ ꓗꓪ ꓕꓱ ꓡꓱ ꓫꓱꓸ ꓖꓶ ꓠ ꓔꓳ ꓫꓵꓽ ꓥ꓿ ꓬꓲꓼ ꓤ ꓠꓬꓲ ꓤ ꓐꓴ ꓟꓷꓽ ꓠꓷꓹ ꓘꓶꓽ ꓗꓪ ꓚꓬꓴˍ ꓡꓰ ꓫꓱꓸ ꓖꓶ ꓔꓬ ꓐꓷ ꓢꓴ ꓙꓳˍ ꓐꓷˍ ꓠꓬ ꓠꓲꓹ ꓟ ꓗꓪ ꓚꓬꓴˍ ꓡꓰ ꓫꓱꓸ ꓖꓶ ꓔꓬ ꓡꓳ ꓐꓯ ꓢꓴ ꓙꓳˍ ꓐꓷˍ ꓠꓬ ꓦ ꓠꓲꓹ ꓗꓪ ꓚꓬꓴ ꓫꓱꓸ ꓖꓶ ꓢꓴ ꓒꓬꓱꓼ ꓡ ꓝꓲ꓿ ꓦ ꓠꓲꓹ ꓗꓪ ꓐꓰ ꓫꓱꓸ ꓖꓶ ꓐ ꓡ ꓟ ꓪꓴ-ꓢ ꓤ ꓠꓱ ꓐꓴ ꓒꓬꓱꓼ ꓡ ꓝꓲ ꓡꓯ꓿ ꓦ ꓠꓲꓹ ꓗꓪ ꓐꓰ ꓫꓱꓸ ꓖꓶˍ ꓟ ꓠꓬ ꓪꓴ-ꓢ ꓬꓲ ꓟꓬꓱ ꓬꓲꓼ ꓛꓲ ꓔꓯ ꓪꓴ-ꓢ ꓬꓲ ꓟꓬꓱ ꓓꓳꓽ ꓔꓯ ꓟꓳꓸ ꓖꓶ ꓔꓬ ꓫꓵꓽ ꓥ꓿ ꓕꓱ ꓫꓱꓸ ꓖꓶˍ ꓟ ꓢꓯꓼ ꓕꓱ ꓟ ꓗꓪ ꓐꓰ ꓪꓽ ꓠꓬꓲˍ ꓟ ꓕꓱ ꓡꓱ ꓒꓬꓱꓼ ꓡꓺꓳ ꓫꓵꓽ꓿ ꓠꓬꓲꓸ ꓟꓲ ꓣꓳ ꓠꓽ ꓠꓲ ꓫꓱꓸ ꓖꓶˍ ꓟ ꓢꓯꓼ ꓕꓱ ꓟ ꓔꓯ ꓠꓽ ꓦ ꓦ ꓢꓲ ꓠꓲ ꓔꓱꓹ ꓗꓪ ꓣꓳ ꓕꓱ ꓡꓱ ꓙꓽ ꓟꓶ ꓫꓵꓽ꓿ ꓥꓪ ꓢꓯꓼ ꓟ ꓙꓽ ꓙꓽ ꓙꓵ ꓠꓹ ꓕꓱ ꓡꓱ ꓖꓪ ꓗꓷ꓾ ꓟꓽ ꓥꓳꓽ ꓠ ꓥ ꓖꓪ ꓗꓷ꓿ ꓕꓯ ꓐꓲ ꓜꓳꓽ ꓟꓽ ꓜꓳꓽ ꓟꓽ ꓢꓷꓸ ꓟ ꓣꓳ ꓫꓱꓸ ꓖꓶˍ ꓟ ꓢꓯꓼ ꓕꓱ ꓟ ꓠꓽ ꓪꓴ-ꓢ ꓔꓯ ꓫꓱꓸ ꓖꓶˍ ꓕꓯ ꓠꓽ ꓦ ꓠꓲꓹ ꓠꓯꓸꓼ ꓗꓪ ꓚꓳ ꓚꓳ ꓠꓯꓸ ꓓꓲ ꓡꓰˍ ꓟ ꓗꓪ ꓚꓳ ꓪꓴ-ꓢ ꓔꓯ ꓑꓳꓸ ꓓꓳ ꓡ ꓢꓲ ꓫꓱꓸ ꓖꓶˍ ꓟ ꓢꓯꓼ ꓒꓬꓱꓼ ꓡ ꓝꓲ ꓡꓯ꓿ ꓝꓲ ꓓꓴ ꓕꓳ ꓶ ꓗꓪ 16 ꓕꓱ ꓗꓪ ꓣꓳ ꓡꓳꓸ ꓠꓬꓲ ꓕꓽ ꓠꓽ ꓠꓲ ꓬꓲ ꓝꓲꓸ ꓟ ꓠꓲ 25 ꓝꓲꓸ ꓗꓪ ꓙꓳ ꓖꓳ ꓐꓳ ꓛꓳ ꓠꓬꓲ ꓕꓽ ꓝꓲ ꓓꓴ ꓒꓳ-ꓡꓳ ꓢꓲ ꓫꓵꓻ ꓡ ꓐꓴ ꓠꓬꓲꓽ ꓫꓵ ꓙꓲ-ꓢꓴ ꓬꓲ ꓶꓼ ꓓꓳ ꓫꓱꓹ ꓓꓳ ꓑꓶꓸ ꓓꓴ ꓪꓴ-ꓢ ꓟꓬꓱꓽ ꓑꓶꓸ ꓓꓴ ꓐꓱ ꓓꓴꓽ ꓗꓪ ꓐꓱ ꓡꓴꓽ ꓗꓷ ꓫꓵꓽ꓿ ꓮ ꓠꓽ ꓐꓱ ꓓꓴꓽ ꓗꓪ ꓠꓽ ꓡ ꓣꓳ ꓟꓽ ꓠꓬꓹ ꓠꓬꓲ ꓟꓽ ꓢꓷ ꓥ ꓖꓶ ꓟꓽ ꓠꓬꓹ ꓠꓬꓲ꓿ ꓦꓲ ꓘꓴꓽ ꓗꓪ ꓬꓲ ꓐꓽ ꓢꓲ ꓗꓪ ꓔꓬ ꓡꓰ ꓠꓲ ꓕꓲ ꓧꓪꓹ ꓕꓲ ꓧꓪꓹ ꓗꓪ ꓣꓳ ꓫꓱꓸ ꓖꓶ ꓠꓲꓹ ꓟꓽ ꓫꓸ ꓟ ꓠꓽ ꓫꓱꓸ ꓖꓶ ꓟꓽ ꓐ ꓡ ꓟ ꓠꓽ ꓦꓬꓼ ꓠꓬꓲ ꓬꓲ ꓙꓲ ꓐꓯ ꓖꓴ ꓟꓽ ꓓ꓿ ꓗꓸ ꓟꓽ ꓘꓳꓹ ꓫꓵꓽ ꓬꓲ ꓫꓵꓽ ꓙꓲ ꓑꓶꓸ ꓓꓴ꓾ ꓜꓻ ꓠꓬꓲ ꓫꓵꓽ ꓠꓬꓲ ꓓꓴ ꓬꓲ ꓫꓵꓽ ꓙꓲ ꓑꓶꓸ ꓓꓴ ꓫꓱꓸ ꓖꓶ ꓟꓽ ꓐ ꓡ ꓫꓵꓽ ꓦꓬꓼ ꓠꓬꓲ ꓗꓷ ꓙꓳ ꓫꓵꓽ꓿ ꓖꓳ ꓡꓱ ꓟꓲ ꓝꓲ ꓓꓴ ꓒꓳ-ꓡꓳ ꓐꓰ ꓫꓵꓻ ꓡ ꓕꓱ ꓠꓬꓲ ꓫꓵꓸ ꓠꓽ ꓠꓲ ꓙꓲ-ꓢꓴ ꓬꓰ-ꓢꓴ ꓬꓲ ꓶꓼ ꓓꓳ ꓫꓱꓹ ꓓꓳ ꓑꓶꓸ ꓓꓴ ꓶꓼ ꓓꓳ ꓔꓯ ꓫꓱꓹ ꓓꓳ ꓔꓯ ꓚꓬꓸ ꓟ ꓗꓪ ꓖꓶ ꓠꓲ ꓠꓲꓹ ꓪꓴꓽ ꓪꓴꓽ ꓗꓸ ꓛꓲ ꓚꓬ ꓪꓴ-ꓢ ꓬꓲ ꓟꓬꓱꓽ ꓔꓯ ꓕꓱ ꓡꓱ ꓣꓱꓽ ꓙ ꓢꓴ꓿ ꓮ ꓟꓶ ꓠꓽ ꓠꓲ ꓗꓸ ꓧꓪ ꓢꓴ ꓗꓪ ꓐꓰ ꓬꓲ ꓪꓽ ꓔꓯ ꓐꓱ ꓓꓴꓽ ꓗꓪ ꓐꓱ ꓗꓷ ꓡꓳ꓿ ꓮ ꓠꓱ ꓣꓳ ꓟ ꓐꓱ ꓓꓴꓽ ꓗꓪ ꓠꓽ ꓣꓳ ꓟꓽ ꓢꓷꓸ ꓠꓬꓲ ꓥ꓿ ꓚ ꓟꓲꓽ ꓗꓪ ꓣꓳ ꓡꓳꓸ ꓠꓬꓲ ꓕꓽ ꓠꓽ ꓐꓱ ꓓꓴꓽ ꓗꓪ ꓠꓽ ꓠꓲ ꓠꓯꓸ ꓞꓲ ꓞꓲ ꓕꓱ ꓡꓱ ꓗꓹ ꓫꓵꓽ ꓥ ꓐꓷ꓿ ꓮ ꓕꓽ ꓟꓲꓽ ꓦꓲ ꓒꓲꓼ ꓤ ꓥ ꓡꓯꓼ ꓒꓲꓼ ꓤ ꓕꓲ ꓢꓯꓸ ꓤ ꓪꓴꓸ ꓡꓰ ꓒꓲꓼ ꓕꓲ ꓟ ꓕꓲ ꓢꓯꓸ ꓕꓲ ꓪꓴꓸ ꓡꓰ ꓫꓬꓹ ꓖꓶ ꓦ ꓫꓬꓹ ꓐꓷ꓿ ꓮ ꓕꓽ ꓐꓱ ꓓꓴꓽ ꓗꓪ ꓡꓱꓽ ꓔ ꓟ ꓡꓰ ꓟꓽ ꓞꓲ ꓬꓲ ꓪꓽ ꓡꓯꓼ ꓒꓯꓹ ꓛꓲ ꓒꓯꓹ ꓗꓪ ꓖꓶ ꓠꓲ ꓧꓳ ꓚꓲ ꓚꓬ ꓡꓰ ꓕꓱ ꓡꓱ ꓞꓳꓹ ꓔꓳ ꓢꓲ ꓠꓲ ꓡꓴꓽ ꓔꓳ ꓫꓬꓹ ꓐꓷ꓿ ꓮ ꓡꓲ ꓐꓰ ꓪꓴ-ꓢ ꓔꓯ ꓫꓱꓸ ꓖꓶ ꓐ ꓡ꓿ ꓠꓬꓲꓸ ꓟꓲ ꓣꓳꓽ ꓟꓲ ꓠꓯ ꓗꓪ ꓢꓯꓸ ꓔꓬ ꓕꓯ ꓒꓳ-ꓡꓳ ꓐꓰ ꓫꓵꓻ-ꓡ ꓔꓯ ꓞꓳꓹ ꓞꓹ ꓟ ꓡꓰ ꓐꓰ ꓐꓱ ꓔ ꓟ ꓡꓰ ꓐꓰ ꓠꓲꓽ ꓪ ꓔꓲ ꓢ-ꓓꓯ ꓠꓬ ꓟꓲ ꓠꓯ ꓘꓶꓻ ꓡꓶꓽ ꓓꓴ ꓬꓲ ꓫꓵꓻ ꓬꓲ ꓙꓰ ꓗꓪ ꓐꓰ ꓣꓳ ꓔꓯ ꓞꓳꓹ ꓞꓹ ꓟ ꓠꓽ ꓐꓯ ꓖꓴ ꓟꓽ ꓓ ꓥ꓿ ꓕꓱ ꓡꓱ ꓔꓳꓹ ꓜꓳꓽ ꓔꓬ ꓫꓵꓽ ꓥꓳ꓿ ꓖꓳ ꓡꓱ ꓥ ꓟꓲ ꓝꓲ ꓓꓴ ꓒꓳ-ꓡꓳ ꓬꓲ ꓠꓯꓸꓼ ꓗꓪ ꓠꓽ ꓮ ꓡꓲ ꓔ ꓬꓲ ꓦ ꓠꓲꓹ ꓠꓯꓸꓼ ꓗꓪ ꓠꓽ ꓞꓳꓹ ꓞꓹ ꓓꓴ ꓫꓵꓽ ꓟꓽ ꓙꓳ ꓬꓲ ꓬꓰ-ꓢꓴ ꓙꓲ-ꓢꓴ ꓗꓪ ꓐꓰ ꓩꓴ ꓗꓷ ꓟꓶ ꓫꓵꓽ꓿ ꓮ ꓓꓽ ꓬꓲ ꓕꓯꓽ ꓢꓲ ꓗꓪ ꓕꓲ ꓒꓳꓹ ꓗꓪ ꓡꓳꓸ ꓠꓬꓲ ꓕꓽ ꓠꓽ ꓮ ꓡꓲ ꓐꓰ ꓫꓱꓸ ꓖꓶ ꓐ ꓡ꓿ ꓠꓲꓹ ꓟ ꓗꓪ ꓓꓴꓽ ꓙꓽ ꓠꓬꓲ ꓖꓶ ꓠꓲ ꓠꓬꓲꓸ ꓞꓹ ꓓꓴ ꓡꓰ꓾ ꓓꓴꓽ ꓙꓽ ꓪꓴꓽ ꓧꓶ ꓓꓴ ꓡꓰ꓾ ꓖꓳ ꓡꓱ ꓥ ꓟꓲ ꓦ ꓠꓲꓹ ꓠꓯꓸꓼ ꓗꓪ ꓓꓵꓽ ꓙꓽ ꓖꓪ ꓠꓬ ꓕꓯ ꓠꓽ ꓦ ꓠꓲꓹ ꓠꓯꓸꓼ ꓗꓪ ꓠꓽ ꓮꓸ ꓔꓬ ꓟꓲ ꓗꓹ ꓛꓲ ꓠꓲꓹ ꓒꓴˍ ꓟ ꓠꓽ ꓮꓸ ꓫꓵ ꓡꓰ ꓞꓳ ꓞꓹ ꓓꓴ ꓟꓽ ꓙꓳ꓾ ꓮꓸ ꓫꓵ ꓡꓰ ꓠꓬꓲꓸ ꓞꓹ ꓓꓴ ꓟꓽ ꓙꓳ꓿ ꓙꓲ-ꓢꓴ ꓬꓰ-ꓢꓴ ꓗꓪ ꓐꓰ ꓕꓱ ꓡꓱ ꓩꓴ ꓗꓷˍ ꓟ ꓣꓱꓽ ꓛꓰ ꓬꓲ ꓠꓯꓸꓼ ꓗꓪ ꓙꓳˍ ꓟ ꓑꓶꓸ ꓓꓴ ꓬꓰ-ꓢꓴ ꓙꓲ-ꓢꓴ ꓬꓲ ꓣꓱꓽ ꓛꓰ ꓔꓯ ꓓꓴ ꓙ ꓛꓲ ꓡ ꓕꓯ ꓦ ꓠꓲꓹ ꓠꓯꓸꓼ ꓗꓪ ꓐꓰ ꓫꓱꓸ ꓖꓶ ꓢꓯꓼ ꓑꓴ ꓓꓳ ꓡ ꓢꓲ ꓠꓬꓲ ꓠꓲꓹ ꓟ ꓠꓬꓲ ꓐꓷ ꓟꓷꓽ ꓠꓷꓹ ꓘꓶꓽ ꓗꓪ ꓐꓰ ꓫꓱꓸ ꓖꓶ ꓓꓳ ꓡ ꓕꓯ ꓠꓽ ꓮ ꓡꓲ ꓗꓷ ꓣꓳ ꓐꓯˍ ꓫꓱꓸ ꓖꓶ ꓢꓯꓼ ꓕꓱ ꓟ ꓠꓽ ꓪꓽ ꓠꓬꓲˍ ꓟ ꓕꓱ ꓡꓱ ꓒꓬꓱꓼ ꓡꓺꓳ꓿ ꓟꓲ ꓠꓯ ꓟꓲ ꓓꓴ ꓡꓺꓳ꓿ ꓬꓲ ꓪꓽ ꓔꓯ ꓐꓱ ꓔ ꓟ ꓐꓱ ꓗꓸ ꓘꓶꓽ ꓚꓲ ꓥ ꓟꓲ ꓒꓴ ꓡꓺꓳ ꓙꓳ꓿ ꓕꓱ ꓣꓳ ꓣꓳ ꓠꓲ ꓓꓶꓽ ꓗꓷ ꓫꓵꓽ ꓠꓽ ꓟ ꓥ ꓟ ꓫꓱꓸ ꓖꓶ ꓢꓯꓼ ꓪꓽ ꓠꓬꓲˍ ꓟ ꓑꓶꓸ ꓓꓴ ꓥ ꓪ꓿ ꓫꓱꓸ ꓖꓶ ꓢꓯꓼ ꓕꓱ ꓟ ꓠꓽ ꓙꓲ-ꓢꓴ ꓢꓲ ꓤ ꓐꓴ ꓫꓱꓸ ꓖꓶˍ ꓕꓯ ꓛꓬꓻ ꓟꓴ ꓪꓴꓻ ꓟꓴ ꓠꓽ ꓓꓴ ꓠꓴ ꓜꓽ ꓓꓴ ꓠꓴ ꓓꓴ ꓠꓴ ꓜꓽ ꓓꓴ ꓠꓴ ꓕꓱ ꓡꓱ ꓔ ꓚꓰꓼ ꓙꓳ꓿ ꓮ ꓡꓲ ꓠꓲ ꓝꓲ ꓓꓴ ꓒꓳ-ꓡꓳˍ ꓐꓰ ꓫꓲ-ꓡ ꓐꓴ ꓫꓱꓸ ꓖꓶ ꓢꓯꓼ ꓕꓱ ꓟ ꓗꓪ ꓙꓳ ꓠꓲ ꓮ ꓡꓲ ꓔ ꓬꓲ ꓪꓽ ꓠꓯꓸꓼ ꓗꓪ ꓕꓯꓽ ꓢꓲ ꓗꓪ ꓞꓳ ꓞꓹ ꓟ ꓮꓸ ꓚꓵ ꓥ ꓟꓲ ꓒꓶ ꓡꓴ ꓩꓴ ꓗꓷꓳ꓿ ꓕꓯꓽ ꓢꓲ ꓗꓪ ꓞꓳ ꓞꓹ ꓟ ꓐꓱ ꓔ ꓟ ꓠꓽ ꓞꓳ ꓤ ꓠꓲꓹ ꓒꓴ ꓐ ꓡ ꓢ ꓟ꓾ ꓠꓯꓸꓼ ꓗꓪ ꓞꓳ ꓞꓹ ꓟ ꓐꓱ ꓔ ꓟ ꓕꓱ ꓟ ꓠꓽ ꓞꓳ ꓤ ꓡ ꓞꓳ ꓗꓪ ꓚꓱꓹ ꓠꓲ ꓒꓶꓻ ꓟꓽ ꓐ ꓡ ꓪꓴ ꓫꓵ꓿ ꓡ ꓞꓳ ꓡꓰ ꓒꓶꓻ ꓟꓽ ꓐ ꓡ ꓟ ꓗꓪ ꓬꓰ-ꓢꓴ ꓙꓲ-ꓢꓴ ꓗꓪ ꓐꓰ ꓒꓶꓻ ꓖꓶ ꓔ ꓟ ꓑꓶꓸ ꓓꓴ ꓕꓱ ꓡ ꓞꓳ ꓠꓽ ꓕꓯꓽ ꓢꓲ ꓗꓪ ꓮ ꓟꓬ ꓛꓲ ꓐꓱ ꓔ ꓟ ꓞꓳ ꓔ ꓥ ꓟꓲ ꓠꓯꓸꓼ ꓗꓪ ꓬꓰ-ꓢꓴ ꓙꓲ-ꓢꓴ ꓗꓪ ꓐꓰ ꓒꓶꓻ ꓩꓴ ꓗꓷ ꓟ ꓕꓱ ꓟ ꓔꓯ ꓔꓳ ꓧꓪ ꓡꓰ ꓟꓽ ꓐ ꓡ꓿ ꓕꓱ ꓡꓱ ꓔꓳ ꓫꓵ꓿ ꓮ ꓡꓲ ꓠꓲ ꓠꓬꓲꓸ ꓟꓲ ꓣꓳ ꓪꓴ-ꓢ ꓔꓯ ꓫꓱꓸ ꓖꓶˍ ꓟ ꓕꓱ ꓟ ꓠꓽ ꓠꓲ ꓪꓽ ꓠꓬꓲˍ ꓟ ꓬꓲ ꓢꓯꓼ ꓕꓱ ꓟ ꓥ ꓟ ꓑꓶꓸ ꓓꓴ ꓧꓪꓸ ꓡꓰˍ ꓟ ꓢꓷꓸ ꓡꓰ ꓓꓴ ꓥ ꓟ ꓑꓶꓸ ꓓꓴ ꓪꓴ-ꓢ ꓔꓯ ꓫꓱꓸ ꓖꓶˍ ꓕꓯ ꓕꓯꓽ ꓢꓲ ꓕꓲ ꓔꓱꓹ ꓗꓪ ꓚꓳꓹ ꓡꓰ ꓣꓳ ꓫꓱꓸ ꓖꓶ ꓓꓴ ꓟ ꓥ꓿ ꓦ ꓠꓲꓹ ꓠꓯꓸꓼ ꓗꓪ ꓚꓳꓹ ꓠꓲ ꓫꓱꓸ ꓖꓶ ꓓꓳ ꓡ ꓟ ꓫꓱꓸ ꓖꓶ ꓢꓯꓼ ꓒꓬꓱꓼ ꓡ ꓝꓲ ꓡꓯ꓿ ꓖꓳ ꓡꓱ ꓥ ꓠꓬ ꓣꓳ ꓧꓪꓽ ꓗꓳ ꓓꓱ ꓕꓲ ꓒꓳꓹ ꓗꓪ ꓟꓲ ꓠꓯ ꓗꓪ ꓢꓯꓸ ꓔꓬ ꓕꓯ ꓞꓳ ꓞꓹ ꓟ ꓠꓬꓲꓸ ꓞꓹ ꓓꓴ ꓬꓲ ꓫꓵꓹ ꓙ ꓟꓬ ꓛꓲ ꓔꓳꓹ ꓜꓳꓽ ꓥ ꓟꓲ ꓫꓱꓸ ꓖꓶ ꓢꓯꓼ ꓪꓽ ꓠꓬꓲˍ ꓟ ꓕꓱ ꓟ ꓗꓪ ꓐꓰ ꓡꓴꓸ ꓩꓴ ꓗꓷ ꓢꓲ ꓒꓴ ꓗꓷ ꓢꓲ ꓠꓬꓲ ꓢꓲ ꓒꓽ ꓬꓰ-ꓢꓴ ꓙꓲ-ꓢꓴ ꓠꓯꓸ ꓘꓴꓽ ꓗꓪ ꓣꓳ ꓠꓬ ꓢꓲ ꓡꓲ ꓗꓹ ꓛꓲˍ ꓟ ꓦꓬꓼ ꓠꓬꓲ ꓬꓲ ꓙꓲ ꓔꓯ ꓣꓳ ꓡꓯꓼ ꓫꓵ ꓘꓳ ꓣꓴ ꓟꓶ ꓓꓴ ꓙꓳˍ ꓥ꓿ ꓬꓲꓼ ꓤ ꓠꓬꓲ ꓤ ꓐꓴ ꓖꓳ ꓡꓱ ꓠꓬꓲ ꓖꓳ ꓗꓪ ꓫꓵꓽ ꓗꓷ ꓡꓳ ꓐꓯˍ ꓐꓱ ꓓꓴꓽ ꓙꓲꓽ ꓒ ꓐꓴ ꓡꓰ ꓠꓲ ꓕꓲ ꓦꓲ ꓕꓱ ꓡꓱ ꓢꓲ ꓒꓽ ꓬꓰ-ꓢꓴ ꓙꓲ-ꓢꓴ ꓔꓯ ꓙꓲ ꓢꓲ ꓠꓬꓲ ꓪꓴ-ꓢ ꓟꓲ ꓓꓳꓽ ꓡꓰ ꓓꓳ ꓡꓳ ꓫꓵꓽ꓿ ꓠꓬꓲꓸ ꓟꓲ ꓣꓳ ꓙꓲ-ꓢꓴ ꓢꓲ ꓤ ꓐꓴ ꓪꓴ-ꓢ ꓔꓯ ꓫꓱꓸ ꓖꓶˍ ꓟ ꓢꓯꓼ ꓕꓱ ꓟ ꓗꓪ ꓐꓰ ꓣꓳ ꓠꓯꓸꓼ ꓗꓪ ꓠꓬꓲꓸ ꓞꓹ ꓟ ꓮꓽ ꓙꓵ ꓔꓯ ꓒꓶꓻ ꓩꓴ ꓗꓷˍ ꓟ ꓡꓰ ꓟꓽ ꓞꓲ ꓣꓳ ꓗꓪ ꓐꓰ ꓪꓴ-ꓢ ꓟꓲ ꓓꓳꓽˍ ꓟꓲ ꓓꓳ ꓡ ꓝꓲ ꓡꓯ ꓐꓰ ꓓꓽ ꓪꓴꓸ ꓗꓪ ꓕꓱ ꓡꓱ ꓢꓯꓼ ꓖꓶ ꓠꓲꓹ ꓫꓵˍ ꓥ꓿ ꓝꓮꓲ ꓕꓲ ꓟ ꓪꓽ ꓘꓴˍ ꓟ ꓪꓽ ꓘꓴˍ ꓟ ꓕꓱ ꓟ ꓘꓶꓸ ꓣꓳ ꓚꓲˍ ꓬꓲꓼ ꓤ ꓠꓬꓲ ꓤ ꓐꓴ ꓪꓽ ꓘꓴˍ ꓟ ꓕꓱ ꓟ ꓠꓬ ꓪꓴ-ꓢ ꓐꓰ ꓙꓻ ꓡꓯꓽ ꓘꓳ ꓫꓵꓽ꓾ ꓪꓴ-ꓢ ꓐꓰ ꓫꓸ ꓕꓱ ꓡꓯꓽ ꓘꓳ ꓫꓵꓽ꓿ ꓠꓬꓲꓸ ꓟꓲ ꓣꓳ ꓟꓲ ꓠꓯ ꓗꓪ ꓢꓯꓸ ꓔꓬ ꓕꓯ ꓣꓳ ꓚꓲ ꓛꓬ ꓢꓯꓼ ꓪꓽ ꓪꓴ-ꓢ ꓡꓰ ꓖꓶ ꓔ ꓟ ꓢꓯꓼ ꓪꓽ ꓢꓷꓸ ꓠꓲꓹ ꓗꓪ ꓙꓳ ꓬꓲꓻ ꓐ ꓡꓳ ꓫꓵꓽ ꓟꓬꓽ ꓘꓶꓸ ꓙꓳˍ꓿ ꓮ ꓡꓲ ꓖꓶ ꓣꓳ ꓬꓲꓻ ꓟꓽ ꓐ ꓡꓳ ꓫꓵꓽ ꓮꓽ ꓘꓶꓸ ꓙꓳˍ ꓢ ꓟꓽ ꓕꓱ ꓡꓱ ꓫꓵꓽ ꓮꓽ ꓙꓵ ꓗꓪ ꓪꓴ-ꓢ ꓠꓲ ꓔ ꓙ ꓡ ꓠꓹ ꓟ ꓐꓱ ꓶ ꓪꓴ-ꓢ ꓔꓯ ꓢꓯꓼ ꓪꓽ ꓓꓰꓽ ꓣꓳ ꓫꓵꓽ꓿ ꓪꓴ-ꓢ ꓐꓰ ꓙꓻ ꓡꓯꓽ ꓘꓳˍ ꓟ ꓕꓱ ꓟ ꓠꓬ ꓮ ꓕꓯ ꓟꓲ ꓪꓴ-ꓢ ꓐꓰ ꓝꓸ ꓞꓹ ꓟ ꓬꓲ ꓢꓷꓸ ꓡꓰ ꓓꓴ ꓥ ꓢꓲ ꓠꓬꓲ ꓪꓴ-ꓢ ꓐꓰ ꓝꓸ ꓞꓹ ꓢꓴ ꓕꓲ ꓣꓳ ꓠꓯꓸ ꓘꓴꓽ ꓗꓪ ꓠꓽ ꓮ ꓡꓲꓳ ꓫꓵꓽ ꓦꓬꓼ ꓠꓬꓲ ꓬꓲ ꓙꓲ ꓔꓳꓹ ꓜꓳꓽ ꓡ ꓥ ꓟꓲ ꓧꓪꓸ ꓡꓰ ꓓꓴ ꓡꓰ ꓥꓳ ꓫꓵꓽ꓿ ꓥ ꓪꓽ ꓘꓴˍ ꓟ ꓕꓱ ꓟ ꓠꓽ ꓣꓳ ꓐꓱ ꓶ ꓮ ꓘꓶꓸ ꓧꓪꓸ ꓡꓰ ꓓꓴ ꓟꓯꓼ ꓶ ꓓꓽ ꓟ ꓕꓱ ꓟ ꓥ ꓢꓰꓽ ꓡꓳ ꓐꓯˍ ꓟ ꓔꓯ ꓣꓳ ꓕꓽ ꓟꓲ ꓡꓲ ꓞꓲ ꓪꓽ ꓘꓴˍ ꓟ ꓗꓪ ꓐꓰ ꓣꓳ ꓜꓶꓻ ꓗꓪ ꓓꓴꓽ ꓙ ꓟꓶ ꓓꓴ ꓓꓽ ꓟ ꓪꓴ-ꓢ ꓠꓲ ꓕꓱ ꓡꓱ ꓬꓰ ꓒꓬꓱꓼ ꓡ ꓝꓲ ꓫꓵꓽ ꓥ꓿ ꓣꓳ ꓮ ꓠꓱ ꓪꓴ-ꓢ ꓡ ꓞꓳ ꓐꓴ ꓔꓯ ꓣꓳ ꓡꓳꓸ ꓠꓬꓲ ꓕꓽ ꓙꓲ ꓫꓬ ꓢꓴ ꓐꓴ ꓔꓯ ꓡꓳꓸ ꓠꓬꓲ ꓕꓽ ꓓ-ꓠꓲ-ꓡꓲ꓾ ꓓ-ꓠꓲ-ꓡꓲ ꓕꓱ ꓕꓲ ꓣꓳ ꓟ ꓠꓽ ꓐ-ꓐꓲ-ꓡꓴ ꓟꓴꓽ ꓗꓪ ꓪꓴꓸ ꓡꓰ ꓡꓳꓽ ꓔꓯ ꓙꓰ ꓟꓶ ꓢꓴ ꓥ꓿ ꓦꓲ-ꓐꓬꓱ ꓡ ꓞꓳ ꓕꓲ ꓣꓳ ꓥ꓿ ꓐꓶꓽ ꓟꓴꓽ ꓗꓪ ꓐꓶꓽ ꓞꓳ ꓟꓴꓽ ꓗꓪ ꓔꓬ ꓥ ꓟꓲ ꓪꓴ-ꓢ ꓡꓰ ꓬꓲ ꓔꓯ ꓛꓵꓽ ꓔꓴ ꓖꓶˍ ꓥ꓿ ꓬꓲ ꓠꓽ ꓙꓽ ꓗꓴꓸ ꓠꓲꓹ ꓢꓷꓸ ꓠꓲꓹ ꓙꓳ ꓢꓴ꓿ ꓖꓳ ꓡꓱ ꓠꓬꓲ ꓪ ꓔꓲ ꓗꓪ ꓐꓰ ꓬꓲ ꓔꓯ ꓠꓽ ꓪ ꓔꓲ ꓙꓰ ꓘꓪ ꓗꓪ ꓔꓲ ꓐꓯ ꓠꓹ ꓔ ꓥꓳ꓿ ꓮ ꓘꓶꓸ ꓪꓴꓽˍ ꓟ ꓥ ꓬꓲ ꓔꓯ ꓙꓵꓽ ꓪ ꓕꓱ ꓡꓱ ꓖꓶ ꓔ ꓪ ꓫꓵꓽ ꓥ ꓪ꓿ ꓐꓶꓽ ꓒ ꓗꓴꓷꓼ ꓗꓪ ꓛꓲ ꓥ ꓟꓲ ꓪꓴ-ꓢ ꓔꓯ ꓙꓻ ꓡꓯꓽ ꓘꓳˍ ꓟ ꓪꓴ-ꓢ ꓔꓯ ꓶꓻ ꓓꓰ ꓪꓽ ꓘꓴˍ ꓟ ꓕꓱ ꓟ ꓠꓬ ꓬꓲ ꓑꓶꓸ ꓟꓽ ꓞꓷꓹ ꓡꓰ ꓢꓯꓼ ꓐꓽ ꓡꓰ ꓐꓱ ꓫꓵꓽ ꓟꓽ ꓙꓳ꓿ ꓠꓬꓲꓸ ꓟꓬ ꓡꓯꓼ ꓟꓽ ꓕꓱ ꓠꓬꓲ ꓪꓽ ꓘꓴ ꓟꓽ ꓪ ꓡꓰ ꓫꓵꓽ ꓐꓱ ꓫꓵꓽ ꓟꓽ ꓙꓳ ꓫꓵꓽ꓿ ꓓ-ꓠꓲ-ꓡꓲ ꓠꓽ ꓕꓲ ꓠꓬꓲ ꓠꓬ ꓧꓶꓸ ꓪꓽ ꓘꓴˍ ꓐꓯˍ ꓢ ꓧꓪ ꓪꓽ ꓘꓴˍ ꓐꓯˍ ꓟ ꓠꓬꓲꓸ ꓟꓲ ꓣꓳ ꓮꓽ ꓢꓳ ꓠꓯꓼ ꓠꓯꓼ ꓔꓴ ꓡ ꓗꓪ ꓐꓰ ꓪꓽ ꓟꓽ ꓘꓴ ꓘꓴ ꓔꓴ ꓡꓳ ꓫꓵꓽ ꓠꓬ ꓟꓽ ꓢꓷꓸ ꓟ ꓪꓽ ꓟꓽ ꓘꓴˍ ꓟ ꓕꓱ ꓟ ꓠꓽ ꓣꓳ ꓐꓱ ꓶ ꓫꓴ ꓡꓰ ꓓꓴ ꓬꓲ ꓓꓽ ꓟ ꓙꓳˍ ꓥ꓿ ꓬꓲ ꓤ ꓠꓬꓲ ꓤ ꓐꓴ ꓪꓽ ꓘꓴˍ ꓐꓷˍ ꓠꓬ ꓧꓪꓸ ꓡꓰ ꓓꓴ ꓬꓲ ꓓꓽ ꓟ ꓙꓳ ꓫꓵꓽ꓿ ꓓ-ꓠꓲ-ꓡꓲ ꓕꓱ ꓕꓲ ꓣꓳ ꓟ ꓔꓯ ꓗꓸ ꓧꓪ ꓢꓴ ꓓꓳ ꓡꓳ ꓙꓳ ꓕꓲ ꓗꓸ ꓧꓪ ꓢꓴ ꓓꓳ ꓡ ꓕꓽ ꓠꓽ ꓠꓲ ꓙꓳ ꓡ ꓢꓯꓹ ꓐꓱˍ ꓡꓳ ꓩꓴ ꓠꓽ ꓟ ꓪꓴ-ꓢ ꓔꓯ ꓪꓽ ꓘꓴ ꓢꓴ ꓕꓯ ꓪ ꓔꓲ ꓠꓴ ꓗꓪ ꓐꓰ ꓟꓽ ꓥ ꓠꓱꓸ ꓐꓯ ꓢꓲ ꓔꓯ ꓪꓽ ꓘꓴ ꓢꓴ ꓠꓽ ꓡ ꓢꓯꓹ ꓐꓱ ꓗꓪ ꓡꓳ ꓧꓳꓽ ꓗꓷ ꓠꓽ ꓟ ꓕꓳ ꓪ ꓖꓶ ꓡꓯ ꓪ ꓔꓲ ꓔꓳꓹ ꓠꓷꓼ ꓓꓴ ꓔꓳꓹ ꓠꓷꓼ ꓗꓷ ꓟ ꓕꓯ ꓕꓳ ꓪ ꓕꓱ ꓟ ꓔꓯ ꓮꓸ ꓟ ꓑ ꓙꓽ ꓬꓲ ꓕꓽ ꓓ-ꓠꓲ-ꓡꓲ ꓠꓽ ꓮ ꓡꓲ ꓔ ꓮ ꓐꓶ ꓮ ꓡꓲ ꓓꓴ ꓥ ꓢꓶꓽ ꓠꓽ ꓟꓽ ꓐꓯ ꓠꓬꓹ ꓟꓽ ꓬꓲ ꓠꓽ꓿ ꓬꓲ ꓓꓳꓽ ꓟ ꓑ ꓙꓽ ꓬꓲ ꓕꓽ ꓬꓲ ꓖꓶ ꓠꓲ ꓢꓲꓽ ꓒ ꓕꓲ ꓣꓳ ꓔꓲ ꓥꓳ ꓠꓯ ꓮ ꓐꓶ ꓥ ꓖꓯ ꓐꓯ ꓓꓴ ꓟ ꓬꓲ ꓚꓲ ꓛꓬ ꓖꓶ ꓠꓲ ꓙꓳ ꓪ ꓔꓲ ꓔꓯ ꓡꓰ ꓥ ꓐꓯ ꓙꓲ ꓫꓵ꓿ ꓪꓴꓸ ꓡꓰ ꓖꓶ ꓪ ꓔꓲ ꓔꓯ ꓖꓶ ꓟꓽ ꓖꓬ ꓟꓽ ꓬꓲ ꓠꓽ ꓓꓳꓽ ꓕꓱ ꓟ ꓑ ꓙꓽ ꓬꓲ ꓕꓽ ꓪꓴ-ꓢ ꓔꓯ ꓧꓶꓸ ꓕꓯ ꓪꓽ ꓘꓴˍ ꓟ ꓡꓰ ꓐꓰ ꓟꓽ ꓠꓽ ꓠ ꓪꓽ ꓘꓴ ꓫꓵꓽ꓾ ꓪꓴ-ꓢ ꓔꓯ ꓶꓼ ꓓꓰꓽ ꓫꓵꓽ꓾ ꓪꓴ-ꓢ ꓔꓯ ꓡꓯꓼ ꓙꓱ ꓫꓵꓽ꓿ ꓫꓵꓽ ꓪꓴ ꓔꓳꓹ ꓜꓳꓽ ꓡ ꓟ ꓑꓶꓸ ꓓꓴ ꓫꓵꓻ ꓓꓴꓽ ꓗꓪ ꓙꓰ ꓠ ꓔꓳꓸ ꓫꓵꓽ ꓫꓵꓽ ꓪꓴ ꓔꓳꓹ ꓜꓳꓽ ꓡ ꓡꓰ ꓠꓲ ꓬꓲ ꓠꓽ ꓠꓲꓹ ꓟ ꓗꓪ ꓞꓰꓼ ꓡꓰ ꓟꓽ ꓔ꓿ ꓪꓴ-ꓢ ꓬꓲꓻ ꓙ ꓐ ꓡ ꓥ ꓐꓯ ꓓꓴ ꓟ ꓬꓲ ꓠꓲꓹ ꓟ ꓠꓯꓸꓼ ꓗꓪ ꓙꓽ ꓜꓲꓼ ꓫꓵꓽ꓿ ꓖꓳ ꓟ ꓑꓶꓸ ꓓꓴ ꓪꓴ-ꓢ ꓔꓯ ꓶꓼ ꓓꓰꓽ ꓪꓽ ꓘꓴˍ ꓟ ꓮ ꓕꓯꓽ ꓕꓯ ꓪꓽ ꓘꓴˍ ꓟ ꓡꓰ ꓐꓰ ꓪꓴ-ꓢ ꓔꓯ ꓶꓼ ꓓꓰꓽ ꓪꓽ ꓘꓴ ꓗꓷ꓿ ꓪꓽ ꓘꓴ ꓗꓷ ꓕꓽ ꓡꓽ ꓢꓯꓹ ꓐꓱ ꓗꓪ ꓟꓽ ꓞꓰꓻ ꓣꓳ ꓐꓯ ꓞꓰꓻ ꓬꓰ ꓢ ꓟ ꓥ ꓬꓲꓼ ꓤ ꓠꓬꓲ ꓤ ꓐꓴ꓿ ꓕꓯ ꓠꓬꓲꓸ ꓟꓲ ꓣꓳ ꓟꓲ ꓠꓯ ꓗꓪ ꓓ-ꓠꓲ-ꓡꓲ ꓡꓰ ꓐꓰ ꓫꓵꓽ ꓪꓴ ꓬꓲ ꓓꓽ ꓟ ꓫꓵꓻ ꓶꓻ ꓥꓳꓽ ꓡꓳ ꓘꓴꓽ ꓗꓪ ꓣꓳ ꓗꓳꓸ ꓙꓰ ꓠ ꓗꓷ ꓡꓰ ꓔꓬ ꓕꓯ ꓪꓴ-ꓢ ꓕꓱ ꓟ ꓔꓯ ꓕꓽ ꓗꓳꓸ ꓙꓰ ꓝꓲ ꓡꓯ ꓟ ꓐꓯ ꓢꓲ ꓠꓲ ꓪꓴ-ꓢ ꓔꓯ ꓶꓼ ꓓꓰꓽ ꓪꓽ ꓘꓴ꓿ ꓮ ꓡꓲ ꓖꓶ ꓠꓲ ꓮ ꓡꓲ ꓔꓲ ꓗꓳꓸ ꓙꓰ ꓠ ꓔꓳ ꓫꓬ ꓟ ꓫꓸ ꓙꓵ ꓟꓶ ꓙꓲ ꓓꓴ ꓜꓻ ꓠꓬꓲ ꓫꓵꓽ ꓠꓬꓲ ꓓꓴ ꓠꓽ ꓕꓱ ꓡꓱ ꓔꓲ ꓔꓳꓹ ꓜꓳꓽ ꓠ ꓔꓳ ꓫꓵꓽ ꓫꓸ ꓘꓶꓻ ꓓꓴ ꓟ꓿ ꓮ ꓡꓲ ꓖꓶ ꓠꓲ ꓜꓻ ꓠꓬꓲ ꓫꓵꓽ ꓠꓬꓲ ꓓꓴ ꓫꓸ ꓘꓶꓻ ꓓꓴ ꓕꓱ ꓟ ꓠꓴ ꓔꓯ ꓮꓸ ꓫꓵ ꓟꓽ ꓗꓷ ꓡꓰ ꓝꓲ꓿ ꓡꓽ ꓢꓯꓹ ꓬꓲ ꓟꓷꓽ ꓠꓷꓹ ꓔꓯ ꓞꓲꓽ ꓗꓷ ꓪꓴ-ꓢ ꓠꓲ ꓕꓱ ꓡꓱ ꓐꓱ ꓫꓵꓽ ꓕꓱ ꓟ ꓮꓸ ꓫꓵ ꓑꓶꓸ ꓓꓴ ꓥ꓿ ꓪꓴ-ꓢ ꓔꓯ ꓪꓽ ꓘꓴˍ ꓟ ꓪꓴ-ꓢ ꓔꓯ ꓙꓻ ꓡꓯꓽ ꓘꓳ ꓢꓴ ꓐꓴ ꓠꓯꓸ ꓘꓴ ꓗꓪ ꓠꓽ ꓕꓱ ꓡꓱ ꓫꓵꓽ ꓫꓵꓻ ꓓꓴ ꓠꓯꓸ ꓘꓴ ꓗꓪ ꓞꓰꓻ ꓬꓯꓼ ꓡꓰ ꓥ ꓟꓲ ꓟꓽ ꓫꓵꓻ ꓝꓲ ꓪ ꓝꓲ ꓢꓲ ꓠꓲ ꓕꓱ ꓪꓴ-ꓢ ꓟꓲ ꓪꓴ-ꓢ ꓡ ꓞꓳ ꓔꓯ ꓐꓶꓽ ꓒ ꓗꓴꓷꓼ ꓗꓪ ꓥ ꓪ ꓔꓲ ꓡꓰ ꓟꓲ ꓓꓳꓽ ꓖꓶˍ ꓟ ꓕꓱ ꓡꓱ ꓘꓳ ꓣꓴ ꓟꓶ ꓡꓰ ꓫꓵꓽ ꓥ ꓪ꓿ ꓮ ꓡꓲ ꓠꓲ ꓬꓲꓼ ꓤ ꓠꓬꓲ ꓤ ꓐꓴ ꓪꓽ ꓘꓴ ꓡꓯ ꓪꓽ ꓘꓴˍ ꓟ ꓗꓪ ꓕꓲ ꓧꓶꓸ ꓤ ꓖꓶ ꓠꓲ ꓕꓽ ꓢꓯꓼ ꓐꓽ ꓡꓰ ꓝꓲ꓿ ꓣꓳ ꓠꓬꓲꓸ ꓟꓲ ꓕꓱ ꓗꓪ ꓚꓬ ꓢꓴ ꓐꓴ ꓠꓽ ꓟꓲꓽ ꓬꓰ ꓧꓪ ꓤ ꓢꓴ ꓙꓳ ꓙꓳ ꓡꓰ ꓥꓳ꓿ ꓥ ꓕꓲ ꓫꓵꓻ ꓟ ꓥ ꓕꓲ ꓫꓵꓽ ꓣꓳ ꓠꓯꓸ ꓘꓴ ꓗꓪ ꓠꓽ ꓣꓳ ꓖꓶ ꓠꓲ ꓐꓶꓽ ꓒ ꓗꓴꓷꓼ ꓗꓪ ꓔꓲ ꓣꓳ ꓫꓵꓽ ꓥꓳ꓿ ꓠꓱꓸ ꓐꓯꓼ ꓗꓴꓷꓼ ꓗꓪ ꓥ ꓣꓳ ꓮꓽ ꓙꓵ ꓢꓴ ꓠꓽ ꓚꓬꓴ ꓖꓴ ꓫꓵꓽ ꓟꓴꓽ ꓗꓪ ꓙꓳ ꓡ ꓢꓴ ꓡꓰ ꓥꓳ꓿ ꓖꓳ ꓟ ꓑꓶꓸ ꓓꓴ ꓕꓲ ꓫꓵꓽ ꓟ ꓥ ꓕꓲ ꓫꓵꓽ ꓣꓳ ꓠꓯꓸ ꓗꓪ ꓫꓵꓽ ꓪꓴ ꓡ ꓪꓴ ꓠꓽ ꓜꓻ ꓠꓬꓲ ꓫꓵꓽ ꓠꓬꓲ ꓓꓴ ꓔꓳꓹ ꓜꓳꓽ ꓡ ꓗꓴ ꓥ꓿ ꓖꓳ ꓡꓱ ꓟꓲ ꓕꓱ ꓡꓱ ꓫꓵꓽ ꓮꓽ ꓚꓵ ꓗꓪ ꓐꓰ ꓥ ꓗꓽ ꓔ ꓖꓶ ꓐ ꓡ ꓢꓴ ꓚꓬꓴ ꓙ ꓐ ꓡ ꓢꓴ ꓠꓽ ꓠꓬꓲꓸ ꓟꓲ ꓣꓳ ꓦ ꓡꓱ ꓔꓬ ꓟ ꓪꓴ-ꓢ ꓥꓳ꓿ ꓪꓴ-ꓢ ꓔꓯ ꓙꓻ ꓡꓯꓽ ꓘꓳˍ ꓟ ꓮ ꓕꓯꓽ ꓟꓲ ꓕꓽ ꓢꓯꓼ ꓐꓽ ꓡꓰ ꓝꓲ ꓐꓰ ꓕꓱ ꓡꓱ ꓪꓴꓸ ꓖꓶ ꓡꓯꓽ ꓘꓳ ꓠꓲꓹ ꓫꓵˍ ꓥ꓿ ꓮꓽ ꓠꓱ ꓕꓱ ꓗꓪ ꓬꓲ-ꓡꓲ-ꓬ ꓦꓬꓼ ꓠꓬꓲ ꓗꓪ ꓖꓶ ꓬ-ꓗꓴ ꓕꓳ ꓶ ꓗꓪ 5 ꓕꓱ 17 ꓝꓲꓸ ꓗꓪ ꓐꓰ 18 ꓝꓲꓸ꓿ ꓮ ꓟ ꓠꓽ ꓠꓲ ꓕꓲ ꓪ ꓔꓲ ꓕꓳ ꓶ 17 ꓕꓱ ꓗꓪ ꓙꓳ ꓫꓵꓽ ꓥꓳ ꓥ꓿ ꓠꓲꓹ ꓟ ꓡꓱ ꓢꓲ ꓪꓽ ꓘꓴ ꓗꓷ ꓕꓽ ꓡꓰ ꓗꓷ ꓪꓴ-ꓢ ꓡ ꓞꓳ ꓐꓴ ꓪꓽ ꓘꓴˍ ꓟ ꓡ꓿ ꓟꓶ ꓦ ꓟꓽ ꓬꓯꓼ ꓡ ꓫꓵꓽ ꓡꓰ ꓕꓱ ꓗꓷ ꓬꓰ ꓙꓳ ꓢ ꓘꓳ ꓐꓷ ꓝꓮꓲ ꓪꓽ ꓘꓴ ꓗꓷ ꓕꓽ ꓡꓰ ꓔ꓿ ꓟꓶ ꓦ ꓝꓮꓲ ꓬꓲꓼ ꓡ ꓙꓳ꓿ ꓪꓴ-ꓢ ꓔꓯ ꓶꓼ ꓓꓰꓽ ꓪꓽ ꓘꓴˍ ꓕꓽ ꓠꓽ ꓟꓶ ꓦ ꓬꓯꓼ ꓡ ꓠꓹ ꓟ ꓐꓱ ꓶ ꓪꓽ ꓘꓴˍ ꓕꓽ ꓬꓰ ꓡꓰ ꓬꓰ ꓠꓲ ꓬꓲ ꓚꓳ ꓑꓸ ꓟ ꓔꓯ ꓚꓬꓴ ꓛꓳ ꓝꓲ ꓕꓽ ꓡꓰ ꓔ ꓙꓳ ꓐꓯ꓿ ꓠꓻ ꓐꓳ ꓕꓲ ꓕꓲ ꓧꓶꓸ ꓛꓳ ꓝꓲ ꓟꓴ ꓗꓴꓸ ꓫꓵꓹ ꓟꓽ ꓟꓳ꓿ ꓟꓴ ꓗꓪ ꓗꓪ ꓟꓴ ꓗꓴꓸ ꓐꓱ ꓫꓵꓽ ꓠꓽ ꓮꓸ ꓫꓵ ꓟꓽ ꓙꓳ ꓫꓬꓼ ꓐꓴ ꓕꓲ ꓜꓯꓻ ꓕꓲ ꓟꓲꓽ ꓤ ꓖꓶ ꓟꓽ ꓙꓳ ꓫꓬꓼ ꓐꓴ ꓟꓸ ꓟꓲ ꓔꓯ ꓡꓳꓸ ꓠꓬꓲ ꓕꓽ ꓮ ꓕꓽ ꓬꓲ ꓟꓶꓽ ꓗꓪ ꓢꓲ ꓠꓬ ꓡꓰ ꓔ ꓡꓯꓼ ꓑꓴ ꓠꓴ ꓪꓴ ꓛꓲ ꓙꓳ ꓫꓵꓽ ꓟꓴ ꓗꓴꓸ ꓥ ꓡꓯꓼ ꓗꓪ ꓛꓲ ꓪꓴ ꓛꓲ ꓙꓳ ꓫꓵꓽ ꓟꓴ ꓗꓴꓸ ꓕꓲ ꓟ ꓟꓳꓻ ꓥ ꓙꓳ꓿ ꓮ ꓠꓯ ꓟꓴ ꓗꓴꓸ ꓪꓴꓻ ꓟ ꓠꓽ ꓕꓲ ꓟꓲ ꓠꓯ ꓗꓪ ꓠꓽ ꓡꓰ ꓢꓲ ꓟꓶꓽ ꓦ ꓟ ꓬꓯꓼ ꓡ ꓓꓻ ꓓꓴꓽ ꓙꓽ ꓠꓬꓲ ꓠꓽ ꓪꓴ-ꓢ ꓐ ꓡ ꓥ ꓐꓱ ꓫꓵꓽ꓾ ꓪꓴ-ꓢ ꓐ ꓡ ꓥ꓿ ꓮ ꓕꓽ ꓠꓽ ꓪꓴꓸ ꓟ ꓟꓳꓻ ꓕꓽ ꓠꓽ ꓪꓴꓸ ꓟ ꓥꓳ ꓡꓯ ꓪꓴꓸ ꓐꓯ ꓠꓽ ꓪ ꓔꓲꓳ ꓠꓲꓹ ꓞ ꓗꓬ ꓠꓽ ꓠꓽ ꓠꓲ ꓠꓲꓹ ꓞ ꓔꓷꓹ ꓧꓪ ꓟ ꓐꓯ ꓢꓲ ꓠꓴ ꓡꓰ ꓖꓼ ꓡ ꓩꓴ ꓥ ꓙꓳ꓿ ꓮ ꓕꓽ ꓬꓲ-ꓡꓲ-ꓬ ꓔꓯ ꓠꓽ ꓪꓴ-ꓢ ꓠꓲ ꓧꓳꓽ ꓙꓰ ꓟ ꓑꓶꓸ ꓓꓴ ꓚꓬꓴ ꓬꓲ ꓪꓽ ꓟꓲꓸ ꓙꓰ ꓗꓪ ꓕꓲ ꓛꓲ ꓪ ꓟꓶ ꓦ ꓟ ꓬꓲ ꓪꓽ ꓔꓯ ꓖꓼ ꓟꓶ ꓡꓳ ꓫꓵꓽ ꓕꓱ ꓕꓲ ꓗꓷ ꓛꓲ ꓪꓽ ꓠꓬꓲˍ ꓟ ꓒꓬꓱꓼ ꓡꓳ ꓫꓵꓽ ꓔꓯ ꓐꓱ ꓫꓵꓽ ꓣꓳ ꓬꓲ ꓟ ꓐ ꓡ ꓟ ꓮꓽ ꓙꓵ ꓗꓪ ꓪꓴ-ꓢ ꓐ ꓡ ꓥ꓿ ꓮ ꓡꓲ ꓠꓲ ꓣꓳ ꓪꓴ-ꓢ ꓔꓯ ꓶꓼ ꓓꓰꓽ ꓪꓽ ꓘꓴˍ ꓟ ꓗꓪ ꓠꓲꓹ ꓟ ꓡꓱꓽ ꓢꓲ ꓠꓬꓲ ꓪꓽ ꓘꓴˍ ꓟ ꓠꓽ ꓣꓳ ꓐꓱ ꓶ ꓧꓪꓸ ꓡꓰ ꓓꓴ ꓓꓴꓽ ꓙꓽ ꓟꓶ ꓓꓴ ꓣꓳ ꓠꓯꓸꓼ ꓗꓪ ꓒꓬꓱꓼ ꓡ ꓓꓴ ꓟꓯꓼ ꓶ ꓓꓽ ꓟ ꓥ ꓡꓳ ꓐꓯˍ ꓟ ꓔꓯ ꓣꓳ ꓕꓽ ꓟꓲ ꓡꓲ ꓝꓲ꓿ ꓮ ꓟꓶ ꓬꓳ-ꓫꓴ ꓕꓳ ꓶ ꓗꓪ ꓣꓳ ꓡꓳꓸ ꓠꓬꓲ ꓕꓯ ꓖꓶ ꓬꓳ-ꓫꓴ ꓕꓳ ꓶ 10 ꓕꓱ 11 ꓝꓲꓸ ꓗꓪ ꓐꓰ 12 ꓝꓲꓸ ꓗꓪ ꓛꓲˍ ꓓꓰꓽ ꓣꓳ ꓡꓳꓸ ꓠꓬꓲ ꓕꓯ ꓠꓽ ꓠꓲ ꓖꓳ ꓗꓪ ꓬꓹ-ꓟꓳ-ꓡꓲ ꓡ ꓞꓳ ꓔꓯ ꓥ ꓬꓲ-ꓢꓷ-ꓡꓰ ꓡ ꓞꓳ ꓐꓴ ꓬꓳ-ꓫꓴ ꓧꓳꓽ ꓪꓴꓸ ꓟꓴ ꓢꓲ ꓠꓬꓲ ꓢꓰꓼ ꓡꓯꓽ ꓘꓳˍ ꓟ ꓗꓪ ꓕꓲ ꓠꓬꓲˍ ꓟ ꓟꓲꓽ ꓟꓲ ꓟꓽ ꓖꓱ ꓓꓳ ꓡꓰˍ ꓕꓯ ꓢꓰꓼ ꓓꓳ ꓡꓰ ꓠꓹ ꓟ ꓐꓱ ꓶ ꓕꓱ ꓡꓱ ꓢꓯꓼ ꓕꓴˍ ꓐꓷ꓿ ꓟꓯꓼ ꓟ ꓕꓱ ꓡꓱ ꓶꓸ ꓡꓯꓽ ꓘꓳ ꓕꓱ ꓡꓱ ꓓꓶꓽ ꓡꓯꓽ ꓘꓳ ꓕꓱ ꓡꓱ ꓠꓽ ꓪ ꓜꓲ ꓪ ꓜꓲ ꓟꓯꓼ ꓠꓽ ꓐꓰ ꓑꓶꓸ ꓢꓲ ꓛꓴꓽ ꓙꓳ ꓢꓴ ꓟꓬꓽ ꓡ ꓪ ꓡꓰ ꓔ ꓙꓳ꓿ ꓮ ꓡꓲ ꓓꓶꓽ ꓡꓰ ꓓꓶꓽ ꓧꓪ ꓟꓽ ꓓ꓾ ꓮ ꓡꓲ ꓓꓶꓽ ꓓꓶꓽ ꓧꓪ ꓟꓽ ꓓ꓿ ꓮ ꓡꓲ ꓗꓷ ꓬꓰ ꓟꓲꓽ ꓟꓲ ꓟ ꓐꓯ ꓖꓱ ꓡ ꓔꓳꓹ ꓪ꓿ ꓟꓯꓼ ꓟ ꓐꓯ ꓮ ꓡꓲ ꓡꓲ ꓢꓰꓼ ꓧꓪ ꓟꓽ ꓓ ꓪ ꓔ ꓕꓽ ꓬꓳ-ꓫꓴ ꓠꓽ ꓡꓰ ꓬꓰ ꓟꓯꓼ ꓢꓲ ꓡꓯꓽ ꓘꓳˍ ꓟ ꓓꓯ ꓘꓴ ꓗꓪ ꓕꓱ ꓮ ꓕꓽ ꓔꓯꓹ ꓔꓳ ꓥ ꓚꓲ ꓛꓬ ꓢꓯꓼ ꓪꓽ ꓗꓪ ꓐꓰ ꓮ ꓕꓽ ꓗꓪ ꓐꓰ ꓮ ꓡꓲˍ ꓟꓲ ꓕꓱ ꓟ ꓔꓯ ꓢꓰꓼ ꓧꓪ ꓡꓰ ꓟꓽ ꓓ꓿ ꓕꓱ ꓡꓱ ꓔꓳ ꓫꓵ ꓮ ꓕꓽ ꓮꓽ ꓙꓵ ꓟꓯꓼ ꓶ ꓟ ꓛꓬ ꓔ ꓢꓲ ꓠꓲ ꓘꓶꓽ ꓠ ꓝꓲꓸ ꓖꓶ ꓢꓲ ꓙꓳ ꓟꓯꓼ ꓘꓶꓽ ꓟ ꓘꓴꓽ ꓪꓴ-ꓢ ꓔꓯ ꓶꓼ ꓓꓰꓽ ꓪꓽ ꓘꓴ ꓗꓷ ꓮ ꓡꓲ ꓪꓽ ꓘꓴˍ ꓟꓲꓽ ꓟꓲ ꓦ ꓐ ꓔꓯ ꓠꓽ ꓡꓰ ꓝꓲ ꓠꓽ ꓟ ꓐꓱ ꓶ ꓕꓽ ꓟꓲ ꓝꓲ ꓢꓲ ꓟ ꓐꓱ ꓫꓵ ꓥ꓿ ꓬꓲ ꓙꓲ ꓟ ꓕꓽ ꓖꓴ ꓝꓲ ꓢꓲ ꓐꓯ ꓠꓲ ꓪꓴ-ꓢ ꓟꓲꓽ ꓙꓬ ꓗꓪ ꓕꓱ ꓡꓱ ꓪꓽ ꓘꓴˍ ꓕꓽ ꓬꓲ ꓪꓽ ꓘꓴˍ ꓟ ꓡꓰ ꓐꓰ ꓥ ꓚꓵ ꓚꓵ ꓒꓬꓱꓼ ꓡ ꓗꓷꓳ꓿ ꓪꓴ-ꓢ ꓠꓲ ꓟꓴꓽ ꓗꓪ ꓗꓪ ꓙꓳ ꓔꓳꓸ ꓬꓯꓼ ꓡ ꓢꓲ ꓠꓬꓲ ꓢꓰꓼ ꓗꓷ ꓟ ꓡꓰ ꓐꓯ ꓖꓴ ꓟꓽ ꓓ꓿ ꓕꓱ ꓡꓱ ꓗꓷ ꓡꓰꓳ꓿ ꓣꓳ ꓐꓱ ꓶ ꓧꓪꓸ ꓡꓰ ꓓꓴ ꓟꓯꓼ ꓶ ꓓꓽ ꓟ ꓪꓽ ꓘꓴˍ ꓟ ꓕꓱ ꓟ ꓥ ꓪꓽ ꓬꓲꓼ ꓤ ꓠꓬꓲ ꓤ ꓐꓴ꓿ ꓬꓳ-ꓫꓴ ꓠꓽ ꓢ ꓢ ꓠꓬꓲˍ ꓟ ꓗꓪ ꓪꓽ ꓘꓴ ꓫꓵꓽ ꓟꓽ ꓥ ꓟ ꓟꓯꓼ ꓶꓸ ꓡꓯꓽ ꓘꓳ ꓔꓬ ꓟ ꓠꓬꓲꓽ ꓗꓴꓸ ꓚ ꓗꓪ ꓛꓴꓽ ꓙꓳ ꓢꓴ ꓐꓴ ꓗꓳ ꓡꓳ ꓗꓪ ꓔꓱꓹ ꓫꓵ ꓗꓪ ꓘꓶꓽ ꓠ ꓝꓲꓸ ꓖꓶ ꓢꓲ ꓪꓽ ꓘꓴ ꓫꓵꓽ꓿ ꓠꓬꓲꓸ ꓟꓲ ꓣꓳ ꓕꓲ ꓣꓳ ꓡꓰ ꓕꓲ ꓣꓳ ꓓ-ꓠꓲ-ꓡꓲ ꓡꓰ ꓐꓰ ꓢ ꓟ ꓢ ꓢ ꓦꓬꓼ ꓠꓬꓲ ꓗꓳꓸ ꓪ ꓖꓶ ꓠꓲ ꓪꓽ ꓘꓴ꓿ ꓫꓵꓻ ꓓꓴꓽ ꓗꓪ ꓙꓰ ꓠ ꓔꓳꓸ ꓫꓵꓽ ꓓꓴꓽ ꓙꓳˍ ꓖꓶ ꓠꓲ ꓪꓽ ꓘꓴ꓿ ꓬꓳ-ꓫꓴ ꓡꓰ ꓐꓰ ꓣꓳ ꓠꓬ ꓟꓯꓼ ꓘꓶꓽ ꓗꓪ ꓛꓴꓽ ꓙꓳ ꓢꓴ ꓐꓴ ꓚꓳꓸ ꓞꓹ ꓟ ꓠꓯꓸ ꓘꓴꓽ ꓗꓪ ꓕꓱ ꓡꓱ ꓫꓵꓽ ꓔꓳꓹ ꓜꓳꓽ ꓡ ꓥ ꓟꓲ ꓪꓴ-ꓢ ꓔꓯ ꓶꓼ ꓓꓰꓽ ꓪꓽ ꓘꓴˍ ꓟ ꓕꓽ ꓢꓯꓼ ꓐ ꓡꓰ ꓝꓲ꓿ ꓮꓽ ꓘꓶꓸ ꓪꓽ ꓘꓴ ꓡꓯ ꓟꓽ ꓬꓲꓼ ꓤ ꓠꓬꓲ ꓤ ꓐꓴ꓿ ꓠꓬꓲꓸ ꓟꓲ ꓣꓳ ꓟꓲ ꓠꓯ ꓗꓪ ꓢꓯꓸ ꓔꓬ ꓕꓯ ꓟꓲ ꓠꓯ ꓘꓶꓻ ꓡꓶꓽ ꓓꓴ ꓗꓽ ꓔ ꓓꓴ ꓜꓻ ꓠꓬꓲ ꓫꓵꓽ ꓠꓬꓲ ꓓꓴ ꓙꓲ ꓣꓳ ꓟꓬ ꓑꓬ ꓓꓴ ꓠꓽ ꓘꓶꓸ ꓙꓳˍ ꓥ꓿ ꓕꓱ ꓟ ꓠꓯꓸ ꓗꓪ ꓦ ꓗꓪ ꓠꓲꓹ ꓪ ꓔꓲ ꓢꓸ ꓓꓯ ꓡꓰ ꓣꓳ ꓔꓯ ꓜꓻ ꓠꓬꓲ ꓡ ꓟ ꓕꓱ ꓟ ꓮꓽ ꓙꓵ ꓗꓪ ꓥ ꓟꓲ ꓧꓪꓸ ꓡꓰ ꓓꓴ ꓠꓽ ꓟꓯꓼ ꓶ ꓠꓽ ꓪꓽ ꓘꓴˍ ꓟ ꓕꓱ ꓟ ꓥꓳ꓿ ꓖꓳ ꓡꓱ ꓠꓬꓲ ꓢꓲ ꓒꓽ ꓬꓰ-ꓢꓴ ꓠꓽ ꓮ ꓡꓲ ꓬꓰ ꓟ-ꓘꓳ ꓕꓳ ꓶ 1 ꓕꓱ 35 ꓝꓲꓸ ꓗꓪ ꓟꓽ ꓠꓽ ꓠ ꓬꓲ ꓠꓽ ꓪꓴ-ꓢ ꓔꓯ ꓐꓹ ꓐ ꓪꓴ-ꓢ ꓔꓯ ꓬꓲ ꓮꓽ ꓐꓽ ꓔꓯ ꓟꓽ ꓠꓽ ꓠ ꓕꓱ ꓡꓱ ꓙꓻ ꓡꓯꓽ ꓘꓳ ꓔꓬ ꓫꓵ꓿ ꓐꓹ ꓐ ꓐꓰ ꓮ ꓕꓯ ꓟꓲ ꓝꓸ ꓞꓹ ꓢꓲ ꓠꓬꓲ ꓟꓲꓽ ꓬꓰꓳ ꓫꓵ꓿ ꓬꓲ ꓬꓰ ꓠ ꓗꓹ ꓟ ꓟꓲ ꓮꓽ ꓙꓵ ꓗꓪ ꓖꓶ ꓠꓲ ꓐꓹ ꓐ ꓔꓯ ꓡꓯꓼ ꓙꓰꓳ꓿ ꓮꓽ ꓢꓳ ꓐꓯˍ ꓟ ꓡꓰ ꓐꓰ ꓖꓶ ꓢꓲ ꓟ ꓠꓲ ꓐꓱ ꓗꓪ ꓪꓽ ꓘꓴˍ ꓕꓯ ꓳ ꓐꓹ ꓐꓽꓳ ꓡꓴ ꓗꓶꓸ ꓕꓱ ꓟ ꓥꓪ ꓔꓯ ꓗꓳꓸ ꓙꓰ ꓐ ꓡ ꓠꓬ ꓗꓳꓸ ꓙꓰ ꓐ ꓡ ꓝꓲ ꓕꓱ ꓡꓱ ꓐꓯꓳ꓿ ꓐꓹ ꓐ ꓟ ꓠ ꓠꓹ ꓥ ꓬꓲ ꓪꓽ ꓘꓴ ꓘꓶꓽ ꓕꓱ ꓟ ꓠꓽ ꓬꓲ ꓠꓲ ꓓꓰꓽ ꓗꓷꓳ꓿ ꓮ ꓡꓲ ꓖꓶ ꓠꓲ ꓐꓹ ꓐ ꓠꓲꓹ ꓡꓶꓽ ꓒꓬꓱꓼ ꓡ ꓝꓲ꓿ ꓬꓲ ꓠꓬ ꓡꓴ ꓗꓶꓸ ꓕꓱ ꓟ ꓔꓯ ꓫꓱꓽ ꓗꓳꓸ ꓙꓰ ꓠ ꓗꓹꓳ ꓥ꓿ ꓖꓳ ꓟ ꓡꓰ ꓐꓰ ꓥꓳ꓿ ꓠꓬꓲꓸ ꓟꓲ ꓣꓳ ꓙꓲ-ꓢꓴ ꓢꓲ ꓤ ꓐꓴ ꓠꓯꓸꓼ ꓗꓪ ꓥ ꓟꓲ ꓕꓱ ꓡꓱ ꓫꓵꓽ ꓠꓲꓽ ꓪ ꓔꓲ ꓢ ꓔꓯ ꓗꓪ ꓐꓰ ꓜꓻ ꓠꓬꓲ ꓡ ꓟ ꓬꓲ ꓫꓵꓹ ꓙꓰ ꓮꓽ ꓟꓬꓹ ꓕꓱ ꓡꓱ ꓔꓳꓹ ꓜꓳꓽ ꓓꓴ ꓙꓳˍ ꓥ꓿ ꓖꓳ ꓡꓱ ꓥ ꓕꓯ ꓢꓲ ꓒꓽ ꓬꓰ-ꓢꓴ ꓡꓰ ꓬꓲ ꓛꓳꓽ ꓒꓯꓹ ꓐꓴ ꓔꓯ ꓟꓸ ꓖꓶˍ ꓟ ꓡꓰ ꓐꓰ ꓠꓬꓲꓸ ꓟꓲ ꓣꓳ ꓮꓽ ꓙꓵ ꓢꓴ ꓔꓯ ꓥ ꓟꓲ ꓜꓻ ꓠꓬꓲˍ ꓟ ꓠꓯꓸꓼ ꓗꓪ ꓟꓽ ꓓꓴꓽ ꓡꓰ ꓠꓹ ꓟ ꓐꓱ ꓶ ꓪꓽ ꓘꓴ ꓟ ꓕꓱ ꓡꓱ ꓐꓱ ꓫꓵꓽ꓿ ꓟ-ꓕꓲ-ꓕꓳ 26 ꓕꓱ 41 ꓝꓲꓸ ꓗꓪ ꓵ ꓠꓬꓲ ꓜꓻ ꓠꓬꓲˍ ꓟ ꓠꓯꓸꓼ ꓗꓪ ꓟꓽ ꓓꓴꓽ ꓡꓰ ꓡꓰ ꓧꓪꓸ ꓡꓰ ꓠꓹ ꓟ ꓐꓱ ꓶ ꓠꓽ ꓪꓽ ꓘꓴˍ ꓟ ꓕꓱ ꓟ ꓥꓳ ꓫꓵꓽ꓿ ꓕꓯ ꓬꓰ-ꓢꓴ ꓙꓲ-ꓢꓴ ꓬꓲ ꓪꓽ ꓘꓴ ꓗꓷ ꓟ ꓗꓪ ꓐꓰ ꓤ ꓠꓬꓲ ꓓꓴ ꓠꓽ ꓬꓲ ꓗꓳꓸ ꓙꓰꓳ꓿ ꓖꓳ ꓡꓱ ꓖꓶ ꓠꓲ ꓬꓲ ꓟꓶꓽ ꓗꓪ ꓠꓽ ꓡꓰ ꓬꓰ ꓧꓪ ꓡꓰꓳ꓿ ꓤ ꓠꓬꓲ ꓓꓴ ꓮꓽ ꓙꓵ ꓠꓲꓹ ꓪ ꓔꓲ ꓢ-ꓓꓯ ꓔꓯ ꓧꓪ ꓡꓰꓳ꓿ ꓠꓬꓲꓸ ꓟꓲ ꓣꓳ ꓮꓽ ꓙꓵ ꓢꓴ ꓖꓶ ꓠꓲ ꓟꓲ ꓠꓯ ꓗꓪ ꓢꓯꓸ ꓔꓬ ꓕꓯ ꓠꓲꓹ ꓪ ꓔꓲ ꓢ-ꓓꓯ ꓗꓪ ꓐꓰ ꓤ ꓠꓬꓲ ꓓꓴ ꓘꓶꓻ ꓡꓶꓽ ꓓꓴ ꓬꓲ ꓫꓵꓹ ꓙꓰ ꓮꓽ ꓟꓬꓹ ꓕꓱ ꓡꓱ ꓣꓳ ꓗꓳꓸ ꓙꓰ ꓠ ꓔꓳ ꓫꓵꓽ ꓥ ꓪ꓿ ꓟꓲ ꓠꓯ ꓘꓶꓻ ꓡꓶꓽ ꓓꓴ ꓠꓯꓸꓼ ꓗꓪ ꓣꓳ ꓗꓳꓸ ꓙꓰ ꓠ ꓔꓳ ꓢ ꓢ ꓠꓽ ꓗꓳꓸ ꓪ ꓓꓴ ꓟꓽ ꓥ ꓐꓷˍ ꓟ ꓕꓲ ꓙꓵꓹ ꓟꓽ ꓥ ꓕꓲ ꓙꓵꓹ꓾ ꓕꓲ ꓠꓬꓲ ꓟꓽ ꓥ ꓕꓲ ꓠꓬꓲ꓾ ꓕꓲ ꓑꓶꓸ ꓟꓽ ꓥ ꓠꓬ ꓕꓲ ꓑꓶꓸ ꓗꓪ ꓚꓳ ꓠꓲ ꓫꓸ ꓘꓶꓻ ꓓꓴ ꓠꓽ ꓮꓽ ꓘꓶꓸ ꓣꓳ ꓠꓯꓸꓼ ꓗꓪ ꓓꓴꓽ ꓡ ꓥ꓿ ꓮ ꓡꓲ ꓖꓶ ꓠꓲ ꓫꓸ ꓘꓶꓻ ꓓꓴ ꓑꓶꓸ ꓓꓴ ꓪꓽ ꓘꓴˍ ꓟ ꓗꓪ ꓕꓽ ꓢꓯꓼ ꓐꓽ ꓡꓰ ꓝꓲ꓿ ꓢꓯꓼ ꓐꓽ ꓡꓰ ꓐꓷˍ ꓠꓬ ꓣꓳ ꓔꓯ ꓔꓳꓹ ꓜꓳꓽ ꓡ ꓟ ꓕꓱ ꓟ ꓗꓪ ꓐꓰ ꓣꓳ ꓔꓯ ꓞꓳꓹ ꓟꓶ ꓡꓰˍ ꓥꓳ꓿ ꓣꓳ ꓫꓴꓻ ꓡꓰ ꓓꓴ ꓕꓱ ꓡꓱ ꓙꓳˍ ꓥ꓿ ꓖꓳ ꓡꓱˍ ꓟꓲ ꓪꓽ ꓘꓴˍ ꓟ ꓕꓱ ꓟ ꓗꓪ ꓐꓰ ꓕꓱ ꓡꓱ ꓫꓵꓽ ꓮꓽ ꓙꓵ ꓔꓯ ꓥ ꓟꓲ ꓣꓳ ꓠꓬ ꓢ ꓢ ꓐꓰ ꓗꓳꓸ ꓙꓰ ꓢꓲ ꓠꓬꓲ ꓓꓴꓽ ꓙꓽ ꓟꓶ ꓓꓴ ꓪ ꓠꓬꓲ ꓠꓬꓲ ꓡꓰ ꓪꓴ-ꓢ ꓡꓰ ꓣꓳ ꓔꓯ ꓚꓬꓴ ꓙ ꓟ ꓣꓱꓽ ꓛꓰ ꓕꓱ ꓡꓱ ꓘꓳ ꓣꓴ ꓟꓶ ꓓꓴ ꓙꓳˍ ꓥ꓿ ꓝꓮꓲ ꓕꓲ ꓟ ꓐꓯ ꓡꓯ ꓪꓴ-ꓢ ꓐꓯ ꓘꓶ꓾ ꓪꓴ-ꓢ ꓐꓯ ꓘꓶ ꓠꓽ ꓥ ꓮꓸ ꓕꓽ ꓥ ꓙꓳ ꓧꓪ ꓡꓰ ꓓꓴ ꓮꓸ ꓕꓽ ꓕꓱ ꓟ ꓠꓽ ꓛꓲ ꓓꓴ ꓥ ꓠꓬ ꓟꓯꓼ ꓔꓯ ꓓꓶꓽ ꓡꓯꓽ ꓘꓳ ꓓꓴ ꓢꓰꓼ ꓡꓯꓽ ꓘꓳ ꓓꓴ ꓧꓪꓸ ꓡꓰ ꓚꓱꓹ ꓗꓪ ꓝꓲꓸ ꓓꓴ ꓬꓲ ꓚꓱꓹ ꓝꓲꓸ ꓓꓴ ꓕꓱ ꓟ ꓥꓳ꓿ ꓬꓲꓼ ꓤ ꓠꓬꓲ ꓤ ꓐꓴ ꓪꓴ-ꓢ ꓐꓯ ꓘꓶ ꓣꓳ ꓪꓴ-ꓢ ꓤ ꓠꓱ ꓐꓴ ꓠꓯꓸ ꓘꓶꓽ ꓗꓪ ꓟꓽ ꓙꓳ ꓟꓽ ꓓ꓿ ꓪꓴ-ꓢ ꓟꓸ ꓘꓶꓽ ꓣꓳ ꓠꓯꓸ ꓗꓪ ꓙꓳ ꓠ ꓔ ꓥ꓿ ꓠꓬꓲꓸ ꓟꓲ ꓟꓽ ꓦꓬꓼ ꓠꓬꓲ ꓗꓪ ꓪꓴ-ꓢ ꓬꓲ ꓔꓱꓹ ꓚꓵˍ ꓟ ꓐꓯ ꓘꓶ ꓕꓱ ꓟ ꓔꓯ ꓠꓽ ꓮꓽ ꓘꓶꓸ ꓘꓳ ꓣꓴ ꓠꓲꓹ ꓟꓽ ꓫꓵ ꓫꓵꓽ ꓦꓬꓼ ꓠꓬꓲ ꓬꓲ ꓙꓵꓹ ꓕꓱ ꓡꓱ ꓛꓲ ꓡ ꓪ꓿ ꓣꓳ ꓟꓸ ꓝꓲ ꓟꓴꓽ ꓗꓪ ꓖꓶ ꓠꓲ ꓕꓱ ꓡꓱ ꓥꓳ꓿ ꓔꓱꓹ ꓔꓱꓹ ꓪꓴ-ꓢ ꓐꓯ ꓘꓶ ꓡꓳ ꓡꓳ ꓕꓱ ꓡꓱ ꓟꓸ ꓖꓶ ꓔꓬ ꓟ ꓔꓯ ꓟ ꓔꓯ ꓠꓽ ꓠꓲ ꓠꓸ ꓑꓳ ꓟ ꓡꓯꓼ ꓠꓬꓲ ꓕꓲ ꓗꓹ ꓢꓲ ꓞꓲꓽ ꓦ ꓪ ꓡꓰ ꓕꓲ ꓗꓷ ꓪ꓿ ꓠꓸ ꓑꓳ ꓮꓽ ꓙꓵ ꓠꓹ ꓫꓵ ꓠꓸ ꓑꓳ ꓗꓷ ꓪ꓿ ꓠꓲꓹ ꓟ ꓟ ꓠꓸ ꓑꓳ ꓗꓷ ꓖꓴ ꓫꓵ ꓣꓳ ꓒꓬꓱꓼ ꓠꓲꓹ ꓫꓵ ꓫꓵ ꓐꓯ ꓡ ꓕꓽ ꓗꓹ ꓛꓲ ꓠꓲ ꓥ ꓪꓽ ꓘꓴ ꓬꓲ ꓗꓪ ꓫꓵꓽ ꓢꓲ ꓗꓷ ꓪ꓾ ꓪꓽ ꓢꓴ ꓡꓲ ꓥꓳꓽ ꓡꓰ ꓗꓷ ꓪ꓿ ꓔꓱꓹ ꓚꓵˍ ꓟ ꓪꓴ-ꓢ ꓐꓯ ꓘꓶ ꓦ ꓗꓪ ꓥꓪ ꓔꓯ ꓪꓴ-ꓢ ꓠꓲ ꓮ ꓡꓲ ꓟꓸ ꓡ ꓟꓲ ꓟꓲ ꓮ ꓡꓲ ꓐꓯ ꓡ ꓔꓬ ꓥ ꓢꓶ꓾ ꓥꓪ ꓔꓯ ꓮꓸ ꓫꓵ ꓕꓲ ꓟ ꓟꓸ ꓖꓶ ꓔꓬ ꓥ ꓢꓶ꓾ ꓥꓪ ꓜꓶꓻ ꓗꓪ ꓮ ꓡꓲ ꓬꓰ ꓠ ꓗꓹ ꓥ ꓢꓶ꓾ ꓮ ꓡꓲ ꓫꓵꓽ ꓟꓸ ꓡ ꓥ ꓐꓯ ꓢꓲ ꓠꓲ ꓕꓱ ꓡꓱ ꓫꓵꓽ ꓠꓲꓹ ꓟ ꓗꓪ ꓚꓳ ꓠꓬꓲꓸ ꓟꓲ ꓣꓳ ꓮꓽ ꓙꓵ ꓢꓴ ꓗꓪ ꓜꓲꓼ ꓞꓹ ꓢꓴ ꓐꓴ ꓠꓽ ꓮ ꓡꓲ ꓫꓵꓽ ꓠꓲꓹ ꓟ ꓗꓪ ꓚꓳ ꓜꓲꓼ ꓞꓹ ꓢꓴ ꓥ ꓐꓷˍ ꓥꓳ ꓐꓯ ꓠꓴ ꓟ ꓥꓪ ꓕꓱ ꓡꓱ ꓦ ꓡꓱ ꓐꓳˍ ꓥ꓿ ꓞꓳ ꓤ ꓐꓯ ꓘꓶ ꓔꓯ ꓠ ꓠꓹ ꓡꓳ ꓫꓵꓽ ꓟꓽ ꓥ ꓟ꓿ ꓚꓪ ꓬꓲ ꓐꓯ ꓙꓲ ꓗꓪ ꓙꓳ ꓫꓵꓽ ꓠꓬꓲ ꓫꓵꓽ ꓟꓸ ꓟꓲ ꓔꓯ ꓠ ꓠꓹ ꓡꓳ ꓫꓵꓽ ꓟꓽ ꓥ꓿ ꓪꓴ-ꓢ ꓟꓸ ꓟꓲ ꓔꓯ ꓠ ꓠꓹ ꓡꓳ ꓫꓵꓽ ꓥ ꓐꓯ ꓓꓴ ꓟ ꓣꓳ ꓕꓱ ꓡꓱ ꓦ ꓡꓱ ꓐꓳˍ ꓥ ꓟꓳ꓿ ꓮ ꓡꓲ ꓠꓲ ꓠꓬꓲ ꓟꓲ ꓣꓳ ꓜꓶꓻ ꓣꓳ ꓦꓬꓼ ꓠꓬꓲ ꓗꓪ ꓪꓴ-ꓢ ꓤ ꓠꓱ ꓐꓴ ꓠꓯꓸ ꓘꓶꓽ ꓗꓪ ꓠꓽ ꓠꓲ ꓪꓴ-ꓢ ꓐꓯ ꓘꓶꓽ ꓟꓽ ꓙꓳ ꓟꓽ ꓓ꓿ ꓪꓴ-ꓢ ꓐꓯ ꓘꓶꓽ ꓔꓯ ꓱ ꓕꓲ ꓑꓶ ꓡꓱꓸ ꓡꓱ ꓱ ꓓꓳ ꓫꓬꓼ ꓡꓰ ꓟ ꓙꓳˍ꓿ ꓕꓲ ꓘꓶꓽ ꓤ ꓡꓯꓼ ꓠꓬꓲ ꓡꓯꓼ ꓒꓯꓹ ꓛꓲ ꓡꓰ ꓠꓽ ꓥ ꓠꓽ ꓕꓲ ꓑꓶ ꓡꓱꓸ ꓡꓱ ꓱ ꓓꓳ ꓟ ꓥ ꓮꓽ ꓟꓯꓹ ꓣꓳ ꓔꓯ ꓙꓳˍ ꓐ ꓕꓲ ꓮ ꓠꓽ ꓪꓴ-ꓢ ꓣꓱꓽ ꓛꓰ ꓥꓳ꓿ ꓟꓬꓽ ꓠꓬꓲ ꓟ ꓠꓽ ꓠꓲ ꓮꓽ ꓟꓯꓹ ꓣꓳ ꓐꓯ ꓖꓶ ꓟꓬꓽ ꓠꓬꓲ ꓟ ꓟꓽ ꓱꓸ ꓐꓷˍ ꓟ ꓕꓲ ꓖ ꓕꓲ ꓕꓳ ꓠꓽ ꓱꓸ ꓐꓷˍ ꓥꓳ꓿ ꓖꓳ ꓟ ꓑꓶꓸ ꓓꓴ ꓜꓲꓼ ꓓꓴ ꓦꓲ ꓗꓪ ꓕꓲ ꓗꓪ ꓜꓲꓼ ꓓꓴ ꓧꓳꓽ ꓢꓴ ꓐꓴ ꓠꓬ ꓡꓰ ꓬꓰ ꓡꓶꓸ ꓑ ꓱꓸ ꓥ꓿ ꓕꓱ ꓟ ꓘꓶꓸ ꓙꓲ ꓖꓴ ꓙꓳ ꓫꓬ ꓟ ꓪꓴ-ꓢ ꓐꓯ ꓘꓶꓽ ꓘꓶꓸ ꓱꓸ ꓠꓽ ꓔ ꓟ ꓪꓴ-ꓢ ꓐꓯ ꓘꓶꓽ ꓟꓽ ꓱꓸ ꓕꓽ ꓮ ꓡꓲ ꓔ ꓪꓴ-ꓢ ꓟꓸ ꓘꓶꓽ ꓣꓳ ꓠꓯꓸ ꓗꓪ ꓟꓽ ꓙꓳ ꓫꓵꓽ꓿ ꓪꓴ-ꓢ ꓐꓯ ꓘꓶꓽ ꓟꓽ ꓱꓸ ꓕꓽ ꓠꓽ ꓠꓲ ꓪꓴ-ꓢ ꓠꓲꓹ ꓡꓶꓽ ꓠꓯꓸ ꓗꓪ ꓥꓪ ꓮ ꓡꓲ ꓞꓳ ꓙꓳ ꓠ ꓔ ꓦ ꓙ ꓖꓴ ꓗꓪ ꓥ ꓮ ꓡꓲ ꓞꓳ ꓙꓳ ꓠ ꓔꓳꓸ ꓫꓬꓼ ꓐꓷˍ꓾ ꓮ ꓡꓲ ꓬꓰ ꓠ ꓔꓳꓸ ꓫꓬꓼ ꓐꓷˍ꓾ ꓮ ꓡꓲ ꓫꓸ ꓕꓱ ꓠ ꓔꓳꓸ ꓫꓬꓼ ꓐꓷˍ ꓐꓯˍ ꓟ ꓣꓳ ꓟꓽ ꓢꓷꓸ ꓫꓵꓽ꓿ ꓖꓳ ꓟ ꓑꓶꓸ ꓓꓴ ꓪꓴ-ꓢ ꓤ ꓠꓱ ꓔꓱꓹ ꓚꓵˍ ꓟ ꓪꓴ-ꓢ ꓤ ꓠꓱ ꓥ ꓕꓯ ꓠꓽ ꓪꓴ-ꓢ ꓐꓯ ꓘꓶꓽ ꓔꓯ ꓟ ꓠ ꓠꓹ ꓱ ꓱ ꓢꓲ ꓡꓳꓹ ꓬꓲ ꓖꓼ ꓕ ꓬꓰ ꓟ ꓐꓯ ꓘꓶꓽ ꓕꓱ ꓟ ꓣꓳ ꓔꓯ ꓟꓸ ꓠꓬꓲ ꓫꓵꓽ꓿ ꓣꓳ ꓦ ꓜꓶꓻ ꓔꓯ ꓫꓬꓹ ꓔꓱꓹ ꓖꓶ ꓔꓬ ꓫꓵꓽ꓾ ꓫꓬꓹ ꓜꓶꓻ ꓖꓶ ꓔꓬ ꓫꓵꓽ꓿ ꓣꓳ ꓦ ꓙ ꓖꓴ ꓔꓯ ꓡꓯꓸ ꓖꓶ ꓔꓬ ꓫꓵꓽ꓿ ꓮ ꓡꓲ ꓐꓰ ꓫꓱꓽ ꓠ ꓗꓹ ꓟ ꓧꓶꓸ ꓕꓯ ꓣꓳ ꓠꓽ ꓠꓯ ꓞꓲ ꓗꓪ ꓫꓱꓽ ꓗꓷ ꓫꓵꓽ ꓥꓳ ꓡꓯ ꓗꓷ ꓙ ꓖꓴ ꓡꓰ ꓟꓽ ꓟꓳꓻ ꓟ ꓮ ꓡꓲ ꓗꓪ ꓚꓳ ꓮ ꓡꓲ ꓫꓱꓽ ꓠ ꓔꓳꓸ ꓫꓬꓹ ꓡꓰ ꓣꓳ ꓟꓽ ꓟꓳꓻ꓿ ꓪ ꓜꓲ ꓫꓱꓽ ꓠꓬ ꓪ ꓜꓲ ꓐꓬ ꓡꓰ ꓚꓱꓹ ꓗꓪ ꓣꓳ ꓫꓱꓽ ꓔꓬ ꓫꓵꓽ ꓥꓳ꓿ ꓖꓳ ꓡꓱ ꓥ ꓕꓯ ꓬꓰ-ꓢꓴ ꓙꓲ-ꓢꓴ ꓠꓽ ꓢꓯꓸ ꓟꓬ ꓠꓬꓲ ꓟꓳꓻ ꓓꓴ ꓥ ꓐꓯ ꓘꓶꓽ ꓠꓽ ꓟꓲ ꓠꓯ ꓗꓪ ꓧꓪ ꓗꓳ ꓓꓱ ꓒꓬꓱꓼ ꓡ ꓗꓷ ꓕꓽ ꓙ ꓖꓴ ꓟ ꓡꓯꓼ ꓡꓯꓼ ꓫꓬꓼ ꓫꓬꓼ ꓤ ꓟꓳꓻ ꓠꓹ ꓟ ꓐꓱ ꓶ ꓳ ꓕꓲ ꓚꓱꓹ ꓗꓪ ꓫꓱꓽ ꓠ ꓔꓳꓸ ꓫꓬꓼ ꓐꓷˍ ꓐꓯ ꓟ ꓚꓬꓴ ꓪ ꓡꓰ ꓠꓽ ꓟ ꓢꓷꓸ ꓡꓰ ꓠꓽ ꓟ ꓔꓱꓹ ꓚꓵˍ ꓟ ꓙ ꓖꓴ ꓠꓽ ꓣꓳ ꓔꓯ ꓕꓱ ꓡꓱ ꓠꓬꓲ ꓟꓳꓻ ꓓꓴ ꓡꓯꓸ ꓖꓶ ꓡꓳ꓿ ꓪꓴ-ꓢ ꓐꓯ ꓘꓶꓽ ꓠꓽ ꓣꓳ ꓔꓯ ꓦ ꓙ ꓖꓴ ꓫꓱꓽ ꓠꓹ ꓟ ꓠꓬꓲ ꓟꓳꓻ ꓓꓴ ꓥꓳ꓿ ꓖꓳ ꓡꓱ ꓠꓬꓲ ꓠꓬꓲꓸ ꓟꓲ ꓪꓴ-ꓢ ꓐꓯ ꓘꓶꓽ ꓕꓱ ꓟ ꓟꓽ ꓙꓳˍ ꓕꓯ ꓠꓽ ꓪꓴ-ꓢ ꓐꓯ ꓘꓶꓽ ꓗꓪ ꓐꓰ ꓟꓽ ꓞꓳ ꓙꓳˍ ꓕꓯ ꓠꓽ ꓮ ꓡꓲ ꓔ ꓢ-ꓓꓯ ꓠꓽ ꓣꓳ ꓔꓯ ꓢ ꓢ ꓞꓳ ꓕꓲ ꓡꓬ ꓥꓳ ꓥ꓿ ꓢ-ꓓꓯ ꓟ ꓠꓯ ꓣꓳ ꓔꓯ ꓢ ꓢ ꓣꓳ ꓟꓶ ꓡꓰꓳ꓿ ꓢꓲ ꓒꓽ ꓬꓰ-ꓢꓴ ꓓꓯ ꓠꓲꓽ ꓪ ꓔꓲ ꓢ-ꓓꓯ ꓟ ꓠꓲ ꓜꓽ ꓠꓬꓲ ꓓꓯ ꓡꓲ ꓕꓱ ꓕꓲ ꓝꓲꓸ ꓗꓪ ꓐꓰ ꓞꓲ ꓕꓲ ꓝꓲꓸ ꓗꓪ ꓥ ꓟ-ꓕꓲ-ꓕꓳ ꓗꓪ ꓥꓳ ꓠꓽ ꓥ ꓟꓳ ꓘꓶꓽ ꓫꓵꓽ ꓫꓵꓽ ꓕꓳ ꓗꓪ ꓠꓽ ꓟ-ꓕꓲ-ꓕꓳ ꓟ ꓠꓽ ꓕꓲ ꓟ ꓕꓲ ꓮꓸ ꓫꓵ ꓗꓪ ꓣꓳ ꓜꓽ ꓠꓬ ꓜꓽ ꓓꓴ ꓓꓳꓻ ꓓꓴ ꓗꓪ ꓣꓳ ꓬꓲ ꓔꓯ ꓜꓽ ꓠꓬꓲ ꓡꓳ ꓫꓵ꓿ ꓠꓬꓲꓸ ꓟꓲ ꓬꓰ-ꓢꓴ ꓟꓬꓱ ꓟꓯ ꓢꓲ ꓠꓬꓲ ꓪꓴ-ꓢ ꓟꓲꓽ ꓬꓰˍ ꓥ ꓐꓯ ꓢꓲ ꓠꓲ ꓕꓱ ꓡꓱ ꓬꓰ ꓔꓬ ꓢꓴ ꓐꓴ ꓪꓴ-ꓢ ꓐꓯ ꓘꓶꓽ ꓔꓯ ꓟꓽ ꓛꓳˍ꓿ ꓬꓲ ꓠꓲ ꓢꓳ ꓦ ꓕꓳ ꓕꓲ ꓔꓱꓹ ꓟ ꓢꓴ ꓠꓲ ꓚ ꓦ ꓪꓴꓸ ꓫꓵꓽ ꓟꓸ ꓟꓲ ꓤ ꓑ ꓙꓽˍ ꓟ ꓕꓲ ꓔꓱꓹ ꓤ ꓗꓪ ꓡꓰ ꓖꓰ ꓠꓬꓲ ꓪꓴꓸ ꓫꓵꓽ꓿ ꓪꓴꓸ ꓟ ꓠꓲ ꓬꓲꓼ ꓤ ꓠꓬꓲ ꓪꓴꓸ ꓫꓵꓽ꓿ ꓮꓽ ꓘꓶꓸ ꓙꓳ ꓫꓬꓼ ꓟ ꓮ ꓡꓲ ꓔ ꓪꓽ ꓘꓴ ꓠꓬ ꓬꓲ ꓙꓲ ꓪꓴꓸ ꓟ ꓚꓲ ꓚꓲ ꓒꓬꓱꓼ ꓗꓷ ꓫꓵꓽ ꓔꓯ ꓐꓯ ꓟꓸ ꓖꓶ ꓠꓯ ꓪꓴꓸ ꓡꓰ ꓖꓶ ꓬꓲ ꓟꓲ ꓥ ꓟꓽ ꓞꓷꓹ꓿ ꓟꓸ ꓟꓲ ꓟ ꓬꓲ ꓙꓲ ꓖꓶ ꓗꓷꓳ꓿ ꓮꓸ ꓐ ꓛꓲ ꓡ ꓟ ꓕꓱ ꓮꓸ ꓫꓵ ꓬꓰ ꓡꓯꓼ ꓙꓰ ꓟ ꓗꓪ ꓬꓲ ꓟꓲ ꓓꓽ ꓡ ꓗꓴꓸ ꓬꓰ ꓟ ꓗꓴꓸ ꓬꓰ ꓟ ꓜꓽ ꓢꓲ ꓖꓰ ꓚꓳ ꓟꓽ ꓙꓳ ꓑꓮꓲ ꓓꓰ ꓮꓸ ꓕꓽ ꓢꓲ ꓟꓲꓽ ꓙ ꓟꓲꓽ ꓡꓳꓸ ꓢꓴ ꓐꓴ ꓠꓽ ꓫꓵꓸ ꓣꓳ ꓫꓵꓽ ꓓꓴꓽ ꓙ ꓮ ꓡꓲ ꓫꓵꓽ ꓕꓱ ꓗꓪ ꓟꓽ ꓥ ꓟꓽ ꓥ꓿ ꓮ ꓟ ꓠꓽ ꓙꓽ ꓚꓬꓹ ꓕꓱ ꓡꓱ ꓙꓳ ꓫꓵꓽ ꓔꓯ ꓐꓱ ꓫꓵꓽ ꓢ ꓟꓽ ꓮ ꓡꓲꓳ ꓐꓯ ꓠꓬ ꓪꓴ-ꓢ ꓐꓯ ꓘꓶ ꓠ ꓠꓹ ꓗꓷꓳ꓾ ꓵ ꓗꓷꓳ꓿ ꓓꓴꓽ ꓙꓽ ꓖꓪꓽ ꓠꓬꓲˍ ꓟ ꓟꓽ ꓙꓳ꓿ ꓦ ꓗꓪ ꓫꓬꓹ ꓦꓵ ꓫꓵꓽ ꓟꓽ ꓙꓳ꓿ ꓥꓪ ꓐꓱ ꓶ ꓥ ꓥ ꓕꓱ ꓡꓱ ꓬꓰ ꓠ ꓔ ꓐꓷˍ ꓐꓯ ꓓꓴ ꓟ ꓟꓽ ꓢꓷꓸ ꓓꓳ ꓫꓵꓽ ꓪꓴ-ꓢ ꓐꓯ ꓘꓶ ꓔꓯ ꓟꓽ ꓫꓬꓹ ꓦꓵ ꓕꓽ ꓠ ꓠꓹ ꓑ ꓙꓽ ꓕꓲ ꓖꓼ ꓬꓰ ꓠꓬꓲ ꓪꓴ ꓫꓵꓽ꓿ ꓮ ꓠꓯ ꓢꓯꓼ ꓪꓽ ꓪ ꓠꓲ ꓦ ꓑ ꓪꓽ ꓢꓯꓼ ꓡꓲ ꓙꓲ ꓟ ꓛꓬ ꓐꓯ ꓪꓽ ꓢꓯꓼ ꓗꓹ ꓓꓴ ꓟ ꓦ ꓑ ꓦꓲ ꓘꓪ ꓛꓲ ꓡ ꓕꓽ ꓮꓸ ꓫꓵ ꓢꓯꓼ ꓪꓽ ꓪ ꓪ ꓐꓯ ꓕꓽ ꓮ ꓠꓸ ꓙꓲ ꓙꓲ ꓪꓽ ꓢꓯꓼ ꓡꓲ ꓓ ꓟ ꓪꓴꓸ ꓬꓲ ꓪꓽ ꓠꓲ ꓚ ꓓꓴ ꓟ ꓠꓽ ꓪꓴꓸ ꓡꓰ ꓢꓲ ꓗꓷ ꓪ꓿ ꓣꓳ ꓜꓲ ꓡꓰ ꓪꓴꓸ ꓡꓰ ꓔ ꓚꓰ ꓥ ꓞꓳ ꓤ ꓠꓽ ꓠꓲꓹ ꓔ ꓫꓬꓼ ꓐꓷ꓿ ꓦ ꓗꓪ ꓪꓴ-ꓢ ꓐꓯ ꓘꓶ ꓥ ꓕꓲ ꓠꓬꓲ ꓟꓲ ꓠꓽ ꓦ ꓗꓪ ꓶꓼ ꓤ ꓫꓱꓹ ꓤ ꓠꓽ ꓦ ꓜ ꓠꓽ ꓕꓱ ꓡꓱ ꓜꓽ ꓪ ꓡꓰ ꓟ ꓐꓱ ꓫꓵꓽ ꓠꓽ ꓮꓽ ꓘꓶꓸ ꓟꓽ ꓑ ꓙꓽ ꓠꓬꓲ ꓠꓬꓲ ꓟꓲ ꓣꓳ ꓐꓴ ꓠꓲꓹ ꓗꓪ ꓔꓬ ꓟ ꓙꓲ-ꓢꓴ ꓢꓲ ꓤ ꓐꓴ ꓠꓽ ꓠꓲ ꓪꓴ-ꓢ ꓐꓯ ꓘꓶ ꓔꓯ ꓠꓲꓹ ꓟ ꓚꓵ ꓠꓯꓸ ꓗꓪ ꓐꓰ ꓘꓳ ꓣꓴ ꓢꓲ ꓠꓬꓲ ꓚꓵ ꓚꓵ ꓦ ꓗꓪ ꓫꓬꓹ ꓦꓵˍ ꓟ ꓙꓲ-ꓢꓴ ꓢꓲ ꓤ ꓐꓴ ꓬꓰ ꓡꓯ ꓐꓰ ꓕꓱ ꓡꓱ ꓪꓴꓸ ꓖꓶ ꓡꓯꓽ ꓘꓳ ꓠꓲꓹ ꓫꓵˍ ꓥ꓿ ꓬꓲꓼ ꓤ ꓠꓬꓲ ꓤ ꓐꓴ ꓜꓽ ꓓꓴ ꓓꓳꓻ ꓓꓴ ꓗꓪ ꓚꓳ ꓕꓱ ꓡꓱ ꓜꓽ ꓠꓬꓲ ꓡꓳ ꓫꓵ꓿ ꓜꓽ ꓓꓴ ꓕꓱ ꓟ ꓥ ꓜꓽ ꓙꓲꓽ ꓙꓳˍ ꓪꓴ-ꓢ ꓐꓯ ꓘꓶ ꓗꓪ ꓡꓰ ꓟꓸ ꓔ ꓕꓱ ꓪꓴ-ꓢ ꓐꓯ ꓘꓶ ꓟ ꓣꓳ ꓠꓲꓹ ꓟ ꓠꓯꓸꓼ ꓗꓪ ꓙꓳˍ ꓕꓽ ꓠꓽ ꓮꓸ ꓟ ꓔꓯ ꓪꓴꓸ ꓡꓰ ꓪꓴ-ꓢ ꓐꓯ ꓘꓶ ꓟ ꓠꓲ ꓞꓳꓹ ꓦ ꓕꓽ ꓠꓽ ꓗꓽ ꓐ ꓡꓳ ꓫꓵꓽ꓿ ꓧꓶꓸ ꓕꓯ ꓥꓪ ꓜꓽ ꓒ ꓥꓳ꓿ ꓜꓽ ꓢ ꓟꓽ ꓜꓽ ꓓꓳ ꓒ꓿ ꓜꓽ ꓒ ꓐꓯ ꓕꓽ ꓬꓰ ꓒꓲꓸ ꓜꓽ ꓢꓴ ꓙꓽ ꓟꓶ ꓡ ꓠꓲ ꓬꓰ ꓒꓲꓸ ꓟꓽ ꓠꓴꓽˍ ꓐꓷˍ꓾ ꓬꓰ ꓒꓴ ꓖꓶ ꓟꓽ ꓠꓴꓽˍ꓿ ꓙꓲ ꓒꓶꓽ ꓟ ꓡꓲꓽ ꓚꓵ ꓟ ꓠꓯ ꓣꓳ ꓟꓴꓽ ꓗꓪ ꓠꓽ ꓠꓲ ꓜꓽ ꓠꓲ ꓚ ꓓꓳ ꓫꓬꓼ ꓟ ꓥ꓿ ꓜꓽ ꓠꓲ ꓚ ꓓꓳ ꓟ ꓮ ꓠꓹ ꓠꓬꓲ ꓟꓽ ꓞꓲ ꓬꓲ ꓔꓯ ꓟ ꓠꓽ ꓬꓲ ꓢꓯꓼ ꓟ ꓠꓬꓲ ꓙꓳˍ ꓐꓯ ꓕꓽ 46 47% ꓮ ꓡꓲ ꓙꓳ ꓫꓵꓽ꓿ ꓮ ꓟ ꓠꓽ ꓕꓱ ꓡꓱ ꓕꓲ ꓫꓵꓽ ꓗ ꓓꓳ ꓖꓶ ꓫꓬꓼ ꓟ ꓬꓲ ꓪꓴꓸ ꓕꓽ ꓓꓳ ꓟꓽ ꓖꓬ ꓠꓯ꓾ ꓬꓲ ꓪꓴꓸ ꓕꓽ ꓕꓱ ꓡꓱ ꓕꓱ ꓡꓱ ꓓꓳ ꓖꓬ ꓠꓯ꓿ ꓮ ꓡꓲ ꓗꓷ ꓠꓲ ꓕꓱ ꓡꓱ ꓓꓳ ꓕꓱ ꓡꓱ ꓓꓳ ꓠꓽ ꓮ ꓐꓶ ꓐꓶ ꓓꓯ ꓡꓳ ꓟ ꓮ ꓠꓽ ꓦ ꓗꓪ ꓮ ꓡꓲ ꓔꓲ ꓓꓯ ꓡꓳ ꓫꓬ ꓚꓬ ꓐꓯ ꓠꓽ ꓪꓴ-ꓢ ꓟꓲ ꓓꓳꓽ ꓓꓳ ꓡ ꓥꓳ ꓟ ꓥ꓿ ꓕꓲ ꓗꓳꓸ ꓓꓵ ꓓꓵ ꓮꓽ ꓙꓵ ꓟ ꓠꓽ ꓪꓴꓸ ꓡꓰ ꓪꓴꓽ ꓪ ꓟꓳ ꓪꓴꓽ ꓕꓽ ꓚꓬꓴ ꓒꓶꓽ ꓢꓯꓼ ꓟ ꓠꓲ ꓧꓪ ꓣꓳ꓿ ꓠꓯ ꓠꓯ ꓔꓴ ꓡ ꓕꓽ ꓛꓱꓽ ꓛꓱꓽ ꓕꓲ ꓔꓳꓸ ꓟ ꓮꓸ ꓙꓬ ꓓꓳ ꓡꓰ ꓠꓲ ꓕꓲ ꓡꓰ ꓥꓳ꓿ ꓮꓸ ꓐꓽ ꓗꓪ ꓕꓲ ꓐꓶ ꓞꓳ ꓟꓳꓽ ꓟꓳꓽ ꓕꓽ ꓢꓲ ꓢꓯꓼ ꓟꓽ ꓙꓱ ꓢꓯꓼ ꓐꓽ ꓬꓲ ꓕꓽ ꓢꓲ ꓪꓴꓸ ꓡꓰ ꓔ ꓚꓬ ꓡꓰ ꓚꓬꓴ ꓒꓶꓽ ꓢꓯꓼ ꓟ ꓠꓲ ꓗꓷ ꓡ ꓐꓷˍ ꓟ ꓪꓴꓸ ꓕꓽ ꓠ ꓠꓬꓲ ꓘꓳ ꓡꓳ ꓪ 17 ꓘꓳ 18 ꓘꓳ 19 20 ꓪꓴꓸ ꓡꓯꓹ ꓓꓰꓽ ꓢꓲ ꓥ꓿ ꓪꓴꓸ ꓡꓰ ꓗꓷ ꓡ ꓚꓰꓼ ꓐꓳ ꓬꓲꓼ ꓤ ꓠꓬꓲ ꓤ ꓐꓳ꓿ ꓪꓴꓸ ꓡꓰ ꓖꓶ ꓠꓲ ꓪꓴ-ꓢ ꓐꓯ ꓘꓶꓽ ꓟ ꓗꓷ ꓟꓶ ꓡꓰ ꓕꓲ ꓠꓬꓲ ꓗꓪ ꓚꓳ ꓠꓽ ꓐꓯ ꓘꓶꓽ ꓕꓱ ꓟ ꓗꓪ ꓚꓳ ꓠꓲ ꓞꓳ ꓟꓶ ꓡꓰ ꓕꓽ ꓟꓽ ꓙꓳ ꓣꓳ ꓟ ꓖꓳ ꓢ ꓟ ꓮꓽ ꓙꓵ ꓫꓬ ꓣꓳ ꓟ ꓕꓱ ꓟꓶ ꓠꓽ ꓢꓯꓼ ꓙꓳ ꓙꓳ ꓥꓳ꓿ ꓪꓴ-ꓢ ꓣꓱꓽ ꓛꓰ ꓑꓶꓸ ꓓꓴ ꓕꓱ ꓡꓱ ꓬꓰ ꓡꓯ ꓐꓱ ꓫꓵꓽ ꓪꓴ-ꓢ ꓐꓯ ꓘꓶꓽ ꓠꓲ ꓞꓳ ꓟꓶ ꓡꓰ ꓝꓲ ꓡꓯ꓿ ꓪꓴ-ꓢ ꓐꓯ ꓘꓶꓽ ꓗꓪ ꓙꓳ ꓣꓳ ꓞꓳ ꓙꓳ ꓡꓯ꓿ ꓪꓴ-ꓢ ꓐꓯ ꓘꓶꓽ ꓡꓰ ꓟꓳꓸ ꓖꓶ ꓡ ꓟ ꓡꓰ ꓐꓰ ꓣꓳ ꓕꓱ ꓡꓱ ꓐꓰ ꓬꓰ ꓠ ꓔꓳ ꓫꓵꓽ ꓥ꓿ ꓕꓱ ꓗꓪ 1 ꓪ ꓔꓲ ꓕꓳ 13 ꓕꓱ 1 ꓝꓲꓸ ꓗꓪ ꓐꓰ 10 ꓝꓲꓸ ꓗꓪ ꓛꓲ ꓣꓳ ꓡꓳꓸ ꓠꓬꓲ ꓕꓽ ꓬꓴ-ꓔ ꓟꓴꓽ ꓗꓪ ꓐꓰ ꓚꓪ ꓐꓱ-ꓕꓷ-ꓡꓲ ꓗꓪ ꓡ ꓟ ꓙꓰ ꓟ ꓟꓷꓽ ꓠꓷꓹ ꓝꓸ ꓒ ꓞꓳ ꓡꓯꓸ ꓤ ꓕꓲ ꓣꓳ ꓐꓷˍ꓿ ꓟꓷꓽ ꓠꓷꓹ ꓝꓸ ꓒ ꓐꓯ ꓠꓽ ꓪꓴ-ꓢ ꓠꓬ ꓡꓰ ꓐꓯ ꓠꓬ ꓖꓳ ꓡꓱ ꓐꓯ ꓟꓸ ꓖꓶ ꓢꓴ꓾ ꓪꓴ-ꓢ ꓐꓯ ꓘꓶꓽ ꓔꓯꓹ ꓢꓴ ꓐꓯ ꓡꓯ ꓟꓳ ꓢ ꓢ꓿ ꓮ ꓕꓽ ꓪꓴ-ꓢ ꓠꓲ ꓐꓯ ꓝꓲˍ ꓟ ꓓꓰꓽ ꓬꓲ ꓐꓯ ꓠ ꓔꓳ ꓫꓵꓽ꓾ ꓪꓴ-ꓢ ꓠꓲ ꓬꓲ ꓝꓲˍ ꓟ ꓓꓰꓽ ꓬꓲ ꓬꓰ ꓠ ꓔꓳ ꓫꓵꓽ꓿ ꓡꓯꓼ ꓶꓸ ꓡꓯꓼ ꓘꓪ ꓡꓯꓼ ꓶꓸ ꓧꓶꓸ ꓙꓰ ꓟꓽ ꓓ꓿ ꓙꓵꓽ ꓗ ꓐꓯ ꓟꓸ ꓕꓳ 28 ꓕꓱ ꓗꓪ ꓬꓲ-ꓢꓷ-ꓡꓰ ꓔꓯ ꓟꓸ ꓔ ꓕꓽ ꓡꓰ ꓥꓳ ꓥ꓿ ꓡꓯꓼ ꓶꓸ ꓡꓯꓼ ꓘꓪ ꓡꓯꓼ ꓘꓪ ꓡꓯꓼ ꓶꓸ ꓕꓽ ꓧꓶꓸ ꓙꓰ ꓝꓲ ꓑꓱꓸ ꓫꓵꓽ꓿ ꓟꓷꓽ ꓠꓷꓹ ꓝꓸ ꓒ ꓕꓱ ꓕꓲ ꓣꓳ ꓟ ꓠꓽ ꓠꓲ ꓬꓲ ꓪꓴꓸ ꓕꓽ ꓠꓽ ꓠꓲ ꓪ ꓔꓲ ꓔꓯ ꓜꓲꓼ ꓧꓳ ꓗꓸ ꓠꓯꓸ ꓗꓪ ꓠꓽ ꓠꓲ ꓬꓲ ꓑꓶꓸ ꓤ ꓔꓯ ꓡꓰ ꓐꓯ ꓥꓳ ꓥ꓿ ꓬꓲ ꓚ ꓟꓲꓽ ꓟ ꓘꓶꓸ ꓫꓱ꓿ ꓮ ꓕꓽ ꓠꓽ ꓠꓲ ꓙꓳ ꓐꓱ-ꓕꓷ-ꓡꓲ ꓗꓪ ꓔꓬ ꓟ ꓟꓷꓽ ꓠꓷꓹ ꓝꓸ ꓒ ꓟꓳꓽ ꓕꓲ ꓣꓳ ꓠꓬꓲ ꓫꓵꓽ꓿ ꓪꓴ-ꓢ ꓧꓶꓸ ꓕꓯ ꓟꓷꓽ ꓠꓷꓹ ꓝꓸ ꓒ ꓥ ꓥ ꓗꓳ ꓠꓯ ꓮ ꓡꓲ ꓖꓶ ꓠꓽ ꓟꓷꓽ ꓠꓷꓹ ꓝꓸ ꓒ ꓟꓽ ꓥ꓿ ꓪꓴ-ꓢ ꓠꓲ ꓟꓽ ꓫꓸ ꓕꓱ ꓡꓳ ꓫꓵꓽ꓿ ꓪꓴ-ꓢ ꓐꓯ ꓘꓶꓽ ꓟꓽ ꓛꓲ ꓡꓳ ꓫꓵꓽ ꓬꓲ ꓠꓯ ꓗꓪ꓿ ꓮ ꓕꓽ ꓢꓴ ꓔꓯ ꓐꓯ ꓖꓶ ꓠꓹ ꓟ ꓪꓴ-ꓢ ꓐꓯ ꓘꓶꓽ ꓠꓹ ꓟ ꓙꓵꓽ ꓪ ꓟꓽ ꓙꓳ ꓬꓲ ꓠꓯ ꓗꓪ꓿ ꓮ ꓡꓲ ꓔ ꓚꓰꓼ ꓫꓬꓼ ꓐꓷ ꓧꓶꓸ ꓕꓯ ꓦꓬꓼ ꓠꓬꓲ ꓗꓪ ꓠꓽ ꓮ ꓕꓽ ꓬꓲ ꓓꓳꓽ ꓟ ꓕꓱ ꓟ ꓠꓽ ꓠꓲ ꓖꓳ ꓗꓪ ꓪ ꓔꓲ ꓟꓲꓽ ꓙꓬ ꓗꓪ ꓡꓲ ꓗꓷ ꓗꓷ ꓡꓰˍ ꓟ ꓥ꓿ ꓪ ꓔꓲ ꓡꓯꓼ ꓒꓯꓹ ꓤ ꓙꓳ ꓠꓬ ꓙꓳ ꓡꓰ ꓗꓷ ꓬꓰˍ ꓐꓰ ꓳ꓿ ꓟ ꓬꓲ ꓓꓳꓽ ꓟ ꓪ ꓔꓲ ꓟ ꓠꓲ ꓖꓶ ꓠꓲ ꓖꓪ ꓢ ꓟ ꓮ ꓠꓽ ꓠꓴ ꓥ ꓦꓲ ꓗꓪ ꓥ ꓚ ꓖꓰ ꓢꓲ ꓠꓲ ꓥ ꓐꓰ ꓕꓲ ꓪꓺꓼ ꓜꓽ ꓞꓲ ꓡꓯ ꓓꓳ ꓢꓲ ꓡꓯ ꓠꓴ ꓔꓯ ꓡꓯꓼ ꓫꓴ ꓖꓶ ꓓꓴ ꓥ ꓐꓯ ꓕꓽ ꓟꓷꓽ ꓠꓷꓹ ꓝꓸ ꓒ ꓕꓱ ꓕꓲ ꓣꓳ ꓟ ꓠꓲ ꓔꓱꓹ ꓔꓱꓹ ꓐꓯ ꓖꓶˍ ꓟ ꓪꓴ-ꓢ ꓬꓲ ꓧꓳꓽ ꓧꓪ ꓪꓴ-ꓢ ꓠꓲ ꓥ ꓔꓯ ꓐꓯˍ ꓥ꓿ ꓥ ꓙ ꓗꓴ ꓗꓪ ꓖꓶ ꓡ ꓫꓵꓽ ꓜꓽ ꓓꓴ ꓓꓴ ꓕꓽ ꓜꓽ ꓕꓽ ꓓꓳ꓿ ꓮꓸ ꓫꓵ ꓡꓯꓼ ꓫꓴ ꓖꓶ ꓡ ꓖꓶ ꓠꓲ ꓕꓽ ꓣꓳ꓿ ꓒꓴ ꓗꓹ ꓖꓶ ꓕꓽ ꓬꓰ꓿ ꓕꓯ ꓕꓱ ꓡꓱ ꓐꓱ ꓫꓵꓽ ꓧꓪꓸ ꓧꓪ ꓕꓽ ꓐꓯ ꓐꓱ ꓫꓵꓽ꓿ ꓮ ꓡꓲ ꓐꓯ ꓔꓱꓹ ꓔꓱꓹ ꓪꓴ-ꓢ ꓠꓬ ꓡꓲ ꓟꓸ ꓓ ꓠꓬ ꓡꓲ ꓔꓱꓹ ꓔꓱꓹ ꓫꓱꓽ ꓗꓳ ꓡꓳ꓿ ꓮ ꓡꓲ ꓖꓶ ꓠꓲ ꓖꓳ ꓑꓳ ꓡꓯꓼ ꓫꓵ ꓖꓰ ꓙꓰ ꓕꓯ ꓮ ꓡꓲ ꓔ ꓟꓷꓽ ꓠꓷꓹ ꓝꓸ ꓒ ꓟꓳꓽ ꓟ ꓬꓲ ꓜꓽ ꓔꓶ ꓠꓲ ꓟꓳꓻ ꓦꓲ ꓫꓬꓼ ꓠꓲ ꓟꓸ ꓖꓳ ꓣꓳ ꓟ ꓕꓱ ꓮ ꓐꓽꓳ ꓮꓽ ꓢꓳ ꓑ ꓠꓽ ꓟꓷꓽ ꓠꓷꓹ ꓝꓸ ꓒ ꓕꓲ ꓣꓳ ꓟ ꓠꓽ ꓕꓱ ꓪ ꓔꓲ ꓔꓯ ꓕꓱ ꓡꓱ ꓬꓲ ꓝꓲ ꓕꓲ ꓖꓰ ꓣꓳ ꓟ ꓓꓳ ꓙ ꓟꓶ ꓓꓳ ꓕꓱ ꓡꓱ ꓬꓲ ꓦꓲ ꓣꓳ ꓟ ꓐꓯ ꓓꓴ ꓟ ꓐꓯ ꓟꓸ ꓖꓶ ꓕꓽ ꓠꓲꓹ ꓞ ꓙꓽ ꓖꓶ ꓮ ꓟ ꓔꓯ ꓖꓼ ꓠꓽ ꓔ ꓥ ꓐꓯ ꓢꓲ ꓠꓲ ꓮ ꓡꓲ ꓖꓼ ꓙꓰ ꓕꓽ ꓖꓼ ꓟꓶ ꓣꓳ ꓕꓲ ꓕꓱ ꓗꓪ ꓮ ꓕꓽ ꓟꓷꓽ ꓠꓷꓹ ꓝꓸ ꓒ ꓟꓳꓽ ꓟ ꓠꓬ ꓡꓰ ꓐꓯˍ ꓥ ꓐꓯ ꓠꓬ ꓥ ꓖꓶ ꓠꓲ ꓠꓴ ꓮ ꓡꓲ ꓔꓲ ꓮ ꓟꓶ ꓐꓯ ꓐꓯ ꓪꓴ-ꓢ ꓟꓲꓽ ꓬꓰ ꓢꓴ ꓔꓲ ꓮ ꓠꓯ ꓟꓳ ꓥ ꓖꓶ ꓠꓲ ꓠꓴ ꓮ ꓡꓲ ꓔꓲ ꓟꓷꓽ ꓠꓷꓹ ꓝꓸ ꓒ ꓥꓳ꓿ ꓪꓴ-ꓢ ꓠꓲ ꓥ ꓔꓯ ꓕꓱ ꓡꓳ ꓟ ꓕꓱ ꓕꓲ ꓝꓲ ꓠꓽ ꓠꓴ ꓔꓯ ꓚꓬ ꓘꓶꓽ ꓞꓲ ꓪꓴꓽ ꓢꓲ ꓠꓬꓲ ꓠꓴ ꓔꓯ ꓘꓳ ꓣꓴ ꓢꓲ ꓠꓬꓲ ꓥꓪ ꓦꓲ ꓗꓪ ꓜꓽ ꓓꓴ ꓖꓶ ꓖꓶ ꓜꓽ ꓓꓳ ꓓꓴ ꓖꓶ ꓖꓶ ꓥꓪ ꓦꓲ ꓗꓪ ꓔꓯ ꓘꓳ ꓣꓴ ꓠꓽ ꓟ ꓐꓱ ꓖꓶ ꓪꓴ-ꓢ ꓠꓲ ꓥ ꓔꓯ ꓫꓸ ꓕꓱ ꓡꓳ ꓟ ꓕꓱ ꓡꓱ ꓐꓯ ꓕꓽ ꓳ ꓙꓳ ꓢ ꓟ ꓠꓽ ꓣꓳ ꓟꓸ ꓒ ꓒꓲ-ꓡꓲ-ꓟꓷ ꓠꓲ ꓐꓯ ꓪ ꓡꓰ ꓬꓲ ꓠꓸ ꓑꓳ ꓔ ꓔ ꓠ ꓠꓹ ꓖꓰ ꓢꓲ ꓠꓲ ꓖꓼ ꓣꓳ ꓣꓳ ꓖꓼ ꓣꓳ ꓖꓳ ꓗꓪ ꓟꓷꓽ ꓠꓷꓹ ꓝꓸ ꓒ ꓟꓳꓽ ꓟ ꓠꓲ ꓖꓳ ꓡ ꓓꓴ ꓟ ꓜꓽ ꓪ꓿ ꓮꓸ ꓙꓬ ꓖꓳ ꓡ ꓖꓶ ꓓꓳ ꓪ꓿ ꓬꓲ ꓔ ꓖꓴ ꓖꓶ ꓡ ꓖꓶ ꓬꓲ ꓔ ꓦꓲ ꓪ꓿ ꓕꓯ ꓕꓱ ꓡꓱ ꓗꓷ ꓣꓳ ꓙꓳ ꓟ ꓪꓴ-ꓢ ꓐꓯ ꓘꓶꓽ ꓠꓽ ꓟꓽ ꓥ ꓟ꓾ ꓪꓴ-ꓢ ꓗꓪ ꓙꓳ ꓛꓲ ꓡ ꓟ ꓐꓯ ꓘꓶꓽ ꓟꓽ ꓥ ꓪ ꓫꓵꓽ꓿ ꓪꓴ-ꓢ ꓐꓯ ꓘꓶꓽ ꓔꓯꓹ ꓔ ꓟ ꓠꓽ ꓬꓲ ꓢꓲ ꓥꓳ ꓫꓵꓽ꓿ ꓟꓷꓽ ꓠꓷꓹ ꓝꓸ ꓒ ꓬꓴ-ꓔ ꓟꓴꓽ ꓗꓪ ꓐꓰ ꓡꓻ ꓟ ꓟꓷꓽ ꓠꓷꓹ ꓝꓸ ꓒ ꓜꓽ ꓖꓴ ꓡꓯꓸ ꓤ ꓕꓱ ꓕꓲ ꓣꓳ ꓟ ꓠꓽ ꓪꓴ-ꓢ ꓐꓯ ꓘꓶꓽ ꓟꓽ ꓙꓳ ꓢꓴ ꓟꓷꓽ ꓠꓷꓹ ꓝꓸ ꓒ ꓟꓳꓽ ꓔꓯ ꓟꓽ ꓔꓱꓹ ꓟ ꓐꓯ ꓘꓶꓽ ꓔꓯ ꓠ ꓠꓹ ꓖꓰ ꓟ ꓑꓶꓸ ꓓꓴ ꓮ ꓡꓲ ꓔ ꓡꓽ ꓬꓰ ꓟ ꓙ ꓖꓴ ꓗꓪ ꓠꓽ ꓡꓽ ꓢꓯꓹ ꓟ ꓠꓲ ꓘꓳ ꓢꓲ ꓣꓳ ꓐꓱ ꓡꓱ ꓖꓶ ꓮ ꓟꓳꓽ ꓟ ꓔꓯ ꓡꓰ ꓟꓽ ꓜꓽ ꓬꓰ ꓟ ꓬꓲ ꓔꓯ ꓓꓰ ꓘꓳ ꓢꓲ ꓣꓳ ꓫꓵꓽ ꓕꓯ ꓕꓱ ꓟ ꓠꓽ ꓫꓵꓽ ꓑꓶꓸ ꓓꓴ ꓥ꓿ ꓪꓴ-ꓢ ꓐꓯ ꓘꓶꓽ ꓕꓱ ꓟ ꓔꓯ ꓡꓯꓽ ꓘꓪ ꓡꓯꓽ ꓶꓸ ꓕꓽ ꓧꓶꓸ ꓙꓰ ꓝꓲ ꓐꓱ ꓫꓵꓽ꓿ ꓪꓴ-ꓢ ꓐꓯ ꓘꓶꓽ ꓮ ꓡꓲ ꓙꓳ ꓠꓬ ꓮ ꓡꓲ ꓔꓱꓹ ꓔꓱꓹ ꓞꓳ ꓙꓳ ꓐꓱ ꓫꓵꓽ ꓣꓳ ꓔꓯ ꓠꓲꓹ ꓟ ꓟ ꓠꓲꓹ ꓟ ꓕꓱ ꓟ ꓔꓯ ꓢꓲ ꓡꓳ ꓩꓴ ꓗꓷ ꓡꓯ꓿ ꓪꓴ-ꓢ ꓐꓯ ꓘꓶꓽ ꓠꓯ ꓞꓲꓼ ꓗꓪ ꓙꓳ ꓟꓲ ꓩꓴ ꓕꓽ ꓙꓳ ꓝꓲ ꓔꓱꓹ ꓚꓵˍ ꓟ ꓪꓴ-ꓢ ꓐꓯ ꓘꓶꓽ ꓔꓯ ꓣꓳ ꓔꓱꓹ ꓔꓱꓹ ꓘꓳ ꓣꓴ ꓓꓴ ꓬꓰ ꓡꓯ꓿ ꓣꓳ ꓐꓳ ꓠꓲꓹ ꓣꓳ ꓗꓪ ꓐꓰ ꓣꓳ ꓚꓴꓸ ꓗꓪ ꓕꓯ ꓟ ꓕꓽ ꓗꓷ ꓩꓴ ꓡ ꓟ ꓟꓸ ꓟꓲ ꓠꓽ ꓮꓽ ꓘꓶꓸ ꓠ ꓠꓽ ꓪ ꓥ꓿ ꓕꓱ ꓗꓪ ꓣꓳ ꓟꓸ ꓒ ꓓꓽ ꓐꓴ ꓖꓶ ꓠꓲ ꓥ ꓣꓳ ꓟꓸ ꓒ ꓓꓽ ꓟ ꓟꓸ ꓒ ꓣ ꓠꓲ ꓐꓴ ꓕꓱ ꓗꓪ ꓬꓲ ꓟꓸ ꓒ ꓡꓴꓽ ꓛꓵꓽ ꓢꓲ ꓐꓴ ꓕꓱ ꓮ ꓪꓴ ꓟꓸ ꓒ ꓐꓴ ꓔꓯ ꓗꓪ ꓕꓲ ꓣꓳ ꓕꓲ ꓣꓳ ꓠꓲ ꓟꓸ ꓟꓲ ꓚ ꓗꓷ ꓩꓴ ꓡ ꓓꓴ ꓟ ꓠꓽ ꓖꓪ ꓠꓬꓲ ꓢꓴ ꓐꓱ ꓖꓶ ꓠꓽ ꓮ ꓘꓶꓸ ꓢꓯꓼ ꓪꓽ ꓪꓳ ꓫꓵ꓿ ꓣꓳ ꓟꓸ ꓒ ꓠꓯ ꓧꓪꓸ ꓞꓲ ꓡꓲ ꓐꓶ ꓡꓲ ꓚꓬꓴ ꓟ ꓟꓸ ꓟꓲ ꓜꓽ ꓠꓱ ꓜꓽ ꓜꓽ ꓡꓰ ꓔꓯ ꓡꓰ ꓙꓽ ꓜꓲ ꓡꓰ ꓗꓪ ꓛꓲ ꓮ ꓡꓲ ꓟꓸ ꓖꓶ ꓠꓬꓲ ꓫꓵ꓿ ꓪꓴ-ꓢ ꓐꓯ ꓘꓶ ꓕꓲ ꓝꓲꓸ ꓡꓰ ꓕꓲ ꓝꓲꓸ ꓵ ꓢꓲ ꓠꓲ ꓣꓳ ꓔꓯ ꓒꓶꓻ ꓟꓸ ꓖꓶ ꓡ ꓠꓴ ꓟ ꓕꓯꓽ ꓢꓲ ꓠꓲꓹ ꓘꓪ ꓫꓵ ꓓꓴ ꓠꓽ ꓟꓽ ꓙꓳˍ ꓟ ꓠꓲꓹ ꓐꓯ ꓗꓪ ꓟꓽ ꓙꓳˍ ꓟ ꓬꓲꓼ ꓤ ꓠꓬꓲ ꓤ ꓐꓴ꓿ ꓮꓸ ꓐꓽ ꓢꓲ ꓗꓪ ꓐꓯ ꓘꓶ ꓠꓽ ꓠꓲ ꓣꓳ ꓔꓯ ꓠꓲꓹ ꓘꓪ ꓫꓵ ꓓꓴ ꓕꓲ ꓑꓸ ꓤ ꓖꓶ ꓐ ꓡ ꓥ꓿ ꓮ ꓡꓲ ꓖꓶ ꓠꓲ ꓣꓳ ꓔꓯ ꓠꓽ ꓠꓲ ꓢꓲ ꓗꓪ ꓓꓲ ꓡꓰ ꓗꓪ ꓛꓲ ꓠꓲꓹ ꓪ ꓔꓲ ꓢ-ꓓꓯ ꓔꓯ ꓧꓪꓸ ꓡꓰ ꓗꓪ ꓛꓲ ꓠꓽ ꓠꓲ ꓣꓳ ꓔꓯ ꓬꓰ ꓖꓶ ꓟꓽ ꓐ ꓡ꓿ ꓪꓴ-ꓢ ꓐꓯ ꓘꓶ ꓗꓪ ꓐꓬ ꓡꓰ ꓣꓳ ꓠꓬ ꓜꓻ ꓠꓬꓲ ꓫꓵꓽ ꓠꓬꓲ ꓓꓴ ꓠꓲꓹ ꓪ ꓔꓲ ꓢ-ꓓꓯ ꓘꓶꓻ ꓡꓶꓽ ꓗꓽ ꓔ ꓓꓴ ꓔꓯ ꓧꓪꓸ ꓡꓰ ꓐ ꓡꓳ ꓫꓵꓽ ꓥ ꓐꓯˍ ꓟ ꓔꓯ ꓣꓳ ꓕꓼ ꓟꓲ ꓡꓰ ꓝꓲ꓿ ꓮ ꓡꓲ ꓠꓲ ꓔꓯ ꓗꓪ ꓟꓴꓽ ꓖꓪ ꓕꓳ 119 ꓕꓱ 11 ꓝꓲꓸ ꓗꓪ ꓐꓯˍ ꓠꓬ ꓣꓳ ꓕꓲ ꓠꓬꓲ ꓡꓰ ꓕꓲ ꓠꓬꓲ ꓣꓳ ꓜꓲꓻ ꓗꓪ ꓞꓳ ꓙꓳˍ ꓟ ꓗꓪ ꓠꓲꓹ ꓪ ꓔꓲ ꓢ-ꓓꓯ ꓠꓽ ꓬꓲ ꓪꓽ ꓟꓯꓸ ꓫꓵꓽ ꓗꓪ ꓣꓳ ꓕꓴ ꓦꓴ ꓬꓰ ꓟꓽ ꓣꓳ ꓔꓯ ꓥ꓿ ꓮ ꓟꓶ ꓞꓳ ꓡꓯꓸ ꓪꓽ ꓡꓯꓸ ꓐꓴ ꓧꓳ ꓠꓲ ꓩꓰ-ꓢꓲ-ꓐꓴ ꓬꓴ-ꓚꓴ ꓗꓪ ꓚꓳ ꓠꓲ ꓮꓸ ꓫꓵ ꓐꓯ ꓖꓴ ꓟꓽ ꓓ꓿ ꓮ ꓟꓶ ꓕꓲ-ꓔꓳ ꓗꓪ ꓚꓳ ꓠꓲ ꓬꓴ-ꓚꓴ ꓗꓪ ꓚꓳ ꓩꓰ-ꓢꓲ-ꓐꓴ ꓗꓪ ꓚꓳ ꓠꓲ ꓒꓴ ꓧꓪ ꓙꓲ ꓫꓬꓼ ꓗꓪ ꓕꓱ ꓡꓱ ꓙꓳ ꓫꓬꓼ ꓐꓷ ꓥ꓿ ꓮ ꓠꓹ ꓗꓪ ꓠꓽ ꓮ ꓠꓬꓲ ꓟꓽ ꓞꓲ ꓡꓰ ꓗꓹ ꓛꓲ ꓠꓽ ꓡꓰ ꓬꓲꓼ ꓗꓴ ꓓ ꓐꓷˍ ꓟ ꓣꓳ ꓡꓰ ꓢꓴ ꓓꓴ ꓖꓶ ꓠꓲ ꓔꓲ ꓣꓳ ꓢꓽ ꓟ ꓠꓯ ꓟꓳ ꓮ ꓠꓹ ꓙꓲ ꓙꓲ ꓓꓻ ꓫꓬꓼ ꓗꓷ ꓠꓬꓲ ꓐ ꓟ ꓪꓴꓸ ꓗꓪ ꓢꓲ ꓟꓳˍ ꓟ ꓢꓯꓸ ꓐꓬꓱꓽ ꓗꓪ ꓠꓽ ꓪꓴꓸ ꓠꓬꓲ ꓟꓽ ꓟꓳˍ ꓖꓶ ꓠꓲ ꓪꓴꓸ ꓗꓪ ꓠꓽ ꓠꓬꓲ ꓟꓽ ꓞꓲ ꓓꓻ ꓐꓷ ꓥ꓿ ꓐꓲ ꓓꓴ ꓟ ꓖ ꓠꓬꓲ ꓟꓽ ꓞꓲ ꓐꓲ ꓠꓽ ꓬꓲ ꓠꓳ ꓫꓬꓼ ꓐꓴ ꓮ ꓙꓳ ꓮ ꓕꓽ ꓬꓲ ꓚꓬꓹ ꓐ ꓠꓽ ꓠꓬꓲ ꓕꓽ ꓪꓴꓸ ꓠꓬꓲ ꓡꓰ ꓟꓽ ꓐꓲ ꓐꓴ ꓫꓵ ꓣꓳ ꓚꓬꓴ ꓗꓪ ꓠꓽ ꓠꓬꓲ ꓟꓽ ꓞꓲ ꓐꓲ ꓠꓽ ꓡꓰ ꓟꓳ ꓡ ꓥ ꓟꓳ꓿ ꓮ ꓡꓲ ꓖꓶ ꓕꓲ ꓟꓽ ꓝꓲ ꓓꓰ ꓓꓴ ꓟꓽ ꓥ꓿ ꓮ ꓡꓲ ꓣꓳ ꓠꓲꓹ ꓟ ꓗꓪ ꓕꓲ ꓧꓪꓹ ꓧꓪꓹ ꓧꓪ ꓗꓴ ꓓꓰ ꓗꓪ ꓠꓲꓹ ꓟ ꓗꓪ ꓗꓹ ꓛꓲ ꓓꓴ ꓥ꓿ ꓮ ꓡꓲ ꓖꓶ ꓠꓲ ꓬꓲ ꓛꓬ ꓥꓳ꓿ ꓮ ꓡꓲ ꓐꓯ ꓠꓬ ꓣꓳ ꓐꓱ ꓖꓶ ꓙꓲ ꓖꓴ ꓙꓳ ꓫꓵꓽ ꓗꓪ ꓗꓷ ꓠꓲ ꓒꓴ ꓖꓶ ꓓꓳ ꓡꓳ ꓫꓬꓼ ꓐꓷˍ ꓡꓯ ꓟꓳ꓿ ꓮ ꓕꓽ ꓟ ꓟꓲ ꓕꓯꓽ ꓢꓲ ꓗꓪ ꓠꓽ ꓥꓪ ꓡꓰ ꓠꓲ ꓮꓳ-ꓡꓯ ꓓꓰ ꓓꓽ ꓠ ꓬꓰ ꓠꓽ ꓟ ꓐꓱ ꓖꓶ ꓙꓽ ꓖꓶ ꓓꓳ ꓪ ꓟꓳ꓿ ꓮꓳ-ꓡꓯ ꓗꓪ ꓚꓳ ꓟꓸ ꓟꓲ ꓙꓽ ꓖꓶ ꓓꓳ ꓡꓰ ꓢꓳ ꓥꓳ ꓡꓳ ꓟꓲ ꓥꓳ꓿ ꓮ ꓡꓲ ꓠꓬꓲ ꓫꓵꓽ ꓗꓪ ꓚꓳ ꓠꓲ ꓮ ꓡꓲ ꓟꓸ ꓟꓲ ꓙꓽ ꓖꓶ ꓓꓳ ꓡꓰ ꓙꓽ ꓖꓶ ꓠꓬ ꓥ ꓥ ꓟ ꓠꓯꓼ ꓓꓰ ꓓꓽ ꓠ ꓪꓽ ꓘꓴ ꓙ ꓟꓳ꓿ ꓮ ꓕꓽ ꓠꓬꓲ ꓟꓲ ꓣꓳ ꓪꓴ-ꓢ ꓔꓯ ꓟꓽ ꓛꓬ ꓡꓰ ꓠꓹ ꓟ ꓣꓳ ꓜꓶꓻ ꓙ ꓖꓴ ꓗꓪ ꓣꓳ ꓛꓲ ꓕꓳ ꓛꓲ ꓖ ꓕꓲ ꓕꓳ ꓡꓰ ꓕꓲ ꓘꓳ ꓕꓲ ꓕꓳ ꓗꓪ ꓕꓲ ꓖ ꓡꓰ ꓕꓲ ꓖ ꓗꓪ ꓪꓴ-ꓢ ꓬꓲ ꓠꓲꓹ ꓡꓶꓽ ꓔꓯ ꓜꓯꓻ ꓜꓳꓽ ꓡꓰ ꓠꓹ ꓟ ꓐꓱ ꓶ ꓣꓳ ꓔꓯ ꓚꓱꓹ ꓖꓳ ꓟꓳꓸ ꓖꓶˍ ꓟ ꓠꓽ ꓪꓴ-ꓢ ꓐꓯ ꓘꓶꓽ ꓕꓱ ꓟ ꓢ ꓟꓽ ꓥ꓿ ꓮꓽ ꓢꓴ ꓟꓷꓽ ꓠꓷꓹ ꓝꓸ ꓒ ꓟ ꓥꓳꓽ ꓣꓳ ꓕꓱ ꓕꓱ ꓡꓰ ꓔꓳ ꓫꓵꓽ꓿ ꓮ ꓡꓲ ꓠꓲ ꓪꓴ-ꓢ ꓐꓯ ꓘꓶꓽ ꓔꓯ ꓣꓳ ꓠꓲꓹ ꓟ ꓗꓪ ꓮ ꓕꓯ ꓟꓲ ꓥ ꓚꓲ ꓗꓷ ꓔ ꓢꓲ ꓠꓬꓲ ꓪꓴ-ꓢ ꓐꓯ ꓘꓶꓽ ꓗꓪ ꓚꓳ ꓣꓳ ꓓꓴꓽ ꓙꓽ ꓖꓪꓽ ꓠꓬꓲ ꓢꓲ ꓠꓬ ꓮꓸ ꓫꓵ ꓗꓪ ꓟꓲ ꓬꓲ ꓜꓲ ꓐꓰ ꓒꓯꓽ ꓦꓰꓼ ꓢꓲ ꓠꓲ ꓞꓳ ꓙꓳ ꓗꓪ ꓟ ꓪꓴ-ꓢ ꓤ ꓠꓱ ꓐꓴ ꓬꓲ ꓡꓯ ꓐꓯ ꓓꓴ ꓟ ꓕꓱ ꓡꓱ ꓪꓴꓸ ꓖꓶ ꓡꓯ ꓘꓳ ꓠꓲꓹ ꓫꓵˍ ꓬꓲ ꓟꓶ ꓕꓲ ꓘꓶꓽ ꓗꓪ ꓥꓳ ꓥ꓿ ꓮꓽ ꓢꓳ ꓡꓲ ꓞꓲ ꓧꓶ ꓐꓯ ꓓꓴ ꓟ ꓮꓽ ꓡ ꓙꓽ ꓙꓽ ꓬꓰ ꓡꓰ ꓟꓽ ꓢꓳ꓿ ꓮ ꓡꓲ ꓟꓽ ꓬꓰ ꓥ꓿ ꓮ ꓕꓯ ꓕꓯ ꓟꓽ ꓛꓲ ꓡ ꓐꓴ ꓢꓯꓼ ꓕꓲ ꓗꓪ ꓥꓳ꓿ ꓮ ꓕꓯ ꓕꓯ ꓟꓽ ꓦ ꓑꓸ ꓔꓲ ꓡꓽ ꓣꓳ ꓦ ꓠꓯꓼ ꓙꓳ ꓟꓽ ꓟꓳꓻ ꓡꓳ ꓟ꓿ ꓮ ꓕꓯ ꓬꓲ ꓟꓶ ꓘꓶꓽ ꓗꓪ ꓠꓽ ꓠꓬ ꓫꓵꓽ ꓥ꓿ ꓬꓰ-ꓢꓴ ꓟꓬꓱ ꓬꓰ-ꓢꓴ ꓟꓬꓱ ꓕꓱ ꓟ ꓠꓬ ꓬꓲ ꓓꓽ ꓟ ꓥꓳ꓿ ꓬꓲꓼ ꓤ ꓠꓬꓲ ꓤ ꓐꓴ ꓠꓬꓲꓸ ꓟꓲ ꓣꓳ ꓠꓬ ꓬꓰ-ꓢꓴ ꓗꓪ ꓐꓬ ꓡꓰ ꓪꓴ-ꓢ ꓤ ꓠꓱ ꓒꓬꓱꓼ ꓡ ꓝꓲ ꓗꓷ ꓫꓵꓽ ꓥ ꓪ꓿ ꓟꓸ ꓟꓲ ꓕꓲ ꓟ ꓗꓷ ꓠꓲ ꓢꓲꓽ ꓫꓬ ꓕꓳ ꓟ ꓕꓲ ꓗꓪ ꓛꓬ ꓢꓲ ꓠꓲ ꓕꓲ ꓘꓶꓽ ꓤ ꓗꓷ ꓟꓽ ꓵ ꓔꓬ ꓮ ꓡꓲ ꓓꓴꓽ ꓙꓽ ꓬꓰ ꓟꓽ ꓢꓲ ꓟꓳ꓿ ꓬꓳ-ꓦ ꓕꓳ 5 ꓕꓱ 23 ꓝꓲꓸ ꓗꓪ ꓟꓸ ꓟꓲ ꓕꓲ ꓝꓲꓸ ꓵ ꓠꓲ 5 ꓕꓱ 23 ꓝꓲꓸ ꓗꓪ ꓕꓱ ꓟ ꓠꓬ ꓬꓲ ꓪꓽ ꓠꓽ ꓐꓹ ꓐ ꓔꓯ ꓒꓴꓽˍ ꓟ ꓡꓰ ꓐꓰ ꓮ ꓐꓲ ꓔꓯˍ ꓟꓲ ꓒꓴꓽ ꓠꓹ ꓟ ꓥ ꓡꓳ꓿ ꓮ ꓐꓲ ꓔꓯ ꓟꓽ ꓒꓴꓽ ꓢꓴ ꓠꓬ ꓬꓲ ꓔꓯ ꓝꓲ ꓩꓴ ꓡ ꓢꓴ ꓐꓹ ꓐ ꓔꓯ ꓟꓽ ꓒꓴꓽˍ ꓟ ꓥ ꓡꓳ꓿ ꓬꓰ-ꓢꓴ ꓟꓬꓱ ꓔꓯ ꓒꓴꓽ ꓠꓹ ꓟ ꓣꓳ ꓔꓯ ꓕꓱ ꓡꓱ ꓟꓸ ꓖꓶ ꓔ ꓐꓷ꓿ ꓬꓰ-ꓢꓴ ꓔꓯ ꓒꓴꓽˍ ꓟ ꓠꓬ ꓐꓲ ꓜꓲ ꓣꓳ ꓮ ꓡꓲꓳ ꓐꓯ ꓠꓬ ꓐꓹ ꓐ ꓮ ꓐꓲ ꓢꓲꓽ ꓫꓬ ꓟ ꓢ ꓣꓳ ꓕꓲ ꓗꓳ ꓓꓵ ꓪꓴ-ꓢ ꓔꓯ ꓒꓴꓽˍ ꓟ ꓥꓳ ꓙꓳ꓿ ꓥ ꓮ ꓡꓲ ꓠꓲ ꓬꓰ-ꓢꓴ ꓟꓬꓱ ꓔꓯ ꓠꓽ ꓔꓳ ꓖꓶ ꓕꓽ ꓞꓷꓹ ꓐꓰ ꓫꓵ꓿ ꓮ ꓟꓶ ꓠꓱꓸ ꓐꓯꓼ ꓠꓲꓹ ꓙꓵ ꓟꓽ ꓦ ꓡꓱ ꓢꓴ ꓐꓴ ꓠꓽ ꓬꓰ-ꓢꓴ ꓟꓬꓱ ꓔꓯ ꓮꓽ ꓘꓶꓸ ꓡꓰ ꓞꓷꓹ ꓫꓵꓽ ꓖꓶ ꓠꓲ ꓙꓳˍ ꓥ꓿ ꓥ ꓟꓽ ꓒꓴꓽˍ ꓟ ꓗꓪ ꓠꓲꓹ ꓒꓳꓹ ꓠꓲꓹ ꓙꓰ ꓫꓵꓽ ꓖꓶ ꓬꓰ-ꓢꓴ ꓟꓬꓱ ꓔꓯ ꓞꓷꓹ ꓫꓵꓽ ꓕꓱ ꓡꓱ ꓫꓵꓽ ꓮꓽ ꓘꓶꓸ ꓕꓱ ꓡꓱ ꓙꓳ ꓫꓬꓼ ꓐꓴ꓿ ꓮ ꓕꓽ ꓟꓲ ꓕꓱ ꓗꓪ ꓤ ꓠꓱ ꓤ ꓠꓬꓲꓽ ꓫꓵ ꓞꓳ ꓡꓯꓸ ꓞꓳ ꓡꓯꓸ ꓠꓬꓲꓽ ꓢ ꓣꓳ ꓟꓸ ꓟꓲꓽ ꓟ ꓡꓰ ꓚ ꓟꓸ ꓡ ꓥ ꓔꓯ ꓤ ꓟꓶ ꓤ ꓕꓲ ꓜꓴꓻ ꓟ ꓠꓲ ꓤ ꓟꓶ ꓤ ꓕꓲ ꓜꓴꓻ ꓟ ꓠꓲ ꓐꓯ ꓕꓽ ꓔꓴ ꓒꓴꓽ ꓠꓲ ꓚ ꓙꓽ ꓟꓶ ꓡ ꓠꓲ ꓚ ꓚꓬꓴ ꓫꓬꓼ ꓮ ꓡꓲ ꓔ ꓥ ꓐꓯ ꓕꓽ ꓟꓽ ꓝꓲ ꓥꓳꓽ ꓟ ꓟꓸ ꓠꓬꓲ ꓙꓳ ꓡꓳ ꓟꓲ ꓥꓳꓽ ꓟ ꓟꓸ ꓠꓬꓲ ꓫꓵ ꓟꓽ ꓫꓬꓻ ꓥꓳꓽ ꓟꓸ ꓠꓬꓲ ꓫꓬꓼ ꓠꓯ ꓮ ꓕꓽ ꓖꓳ ꓢ ꓟ ꓕꓱ ꓜꓳꓽ ꓕꓽ ꓔ ꓢ ꓔꓲ ꓟꓸ ꓠꓬꓲ ꓢꓲ ꓕꓲ ꓣꓳ ꓟ ꓠꓽ ꓮ ꓟꓯ ꓮ ꓡꓲ ꓐꓯ ꓠꓬ ꓣꓳ ꓮ ꓠꓯ ꓗꓹ ꓛꓲ ꓓꓴ ꓥ ꓟ ꓙꓳ ꓓꓴ ꓓꓽ ꓟ ꓢ ꓟ ꓬꓲꓼ ꓤ ꓠꓬꓲ ꓤ ꓐꓴ ꓙꓳ ꓓꓴ ꓓꓽ ꓟ ꓢ ꓟ ꓮ ꓡꓲ ꓬꓰ ꓟꓽ ꓓ ꓐꓰ ꓬꓲ ꓟꓲ ꓣꓳ ꓪꓴ-ꓢ ꓤ ꓠꓱ ꓐꓴ ꓠꓬ ꓬꓰ-ꓢꓴ ꓟꓬꓱ ꓔꓯ ꓠꓽ ꓬꓰ-ꓢꓴ ꓔꓯ ꓘꓳ ꓣꓴ ꓟꓶˍ ꓟ ꓙꓲ-ꓢꓴ ꓢꓲ ꓤ ꓕꓲ ꓣꓳ ꓒꓬꓱꓼ ꓡ ꓟ ꓖꓳ ꓕꓲ ꓙꓲ ꓗꓪ ꓡꓰ ꓒꓴ ꓓꓴ ꓟꓽ ꓥ ꓐꓰ ꓣꓳ ꓕꓲ ꓝꓲꓸ ꓡꓱ ꓗꓪ ꓕꓲ ꓞꓲ ꓕꓲ ꓑ ꓗꓪ ꓛꓲ ꓬꓰ-ꓢꓴ ꓟꓬꓱ ꓔꓯ ꓠꓽ ꓣꓷꓠꓸ ꓢꓲ ꓠꓬꓲ ꓒꓴ ꓠ ꓗꓹ ꓫꓵꓽ ꓥ ꓙꓳ꓿ ꓕꓱ ꓕꓲ ꓙꓲ ꓗꓪ ꓖꓶ ꓠꓲ ꓬꓰ-ꓢꓴ ꓟꓬꓱ ꓔꓯ ꓣꓷꓠꓸ ꓢꓲ ꓒꓴ ꓢꓲ ꓠꓬꓲ ꓣꓳ ꓕꓱ ꓡꓱ ꓜꓲ ꓡꓯꓽ ꓘꓳ ꓔꓬ ꓫꓵꓽ꓿ ꓬꓰ-ꓢꓴ ꓟꓬꓱ ꓑꓶꓸ ꓓꓴ ꓜꓲ ꓡꓯꓽ ꓘꓳ ꓔꓬ ꓫꓵꓽ ꓥ ꓟ ꓑꓶꓸ ꓓꓴ ꓪꓴ-ꓢ ꓟꓲꓽ ꓙꓬ ꓗꓪ ꓣꓳ ꓠꓽ ꓕꓲ ꓞꓹ ꓫꓵꓽ ꓥ꓿ ꓮ ꓡꓲ ꓠꓲ ꓣꓳ ꓠꓽ ꓠꓬ ꓘꓶꓸ ꓒꓴ ꓢꓲ ꓠꓬꓲ ꓕꓲ ꓗꓳ ꓓꓵ ꓕꓲ ꓠꓲꓹ ꓟ ꓕꓲ ꓢꓯꓼ ꓕꓲ ꓦ ꓡꓱꓸꓼ ꓗꓪ ꓐꓰ ꓒꓴ ꓢꓲ ꓠꓬꓲ ꓪꓴ-ꓢ ꓔꓯ ꓦ ꓐꓰ ꓔꓱꓹˍ ꓟ ꓡꓰ ꓪꓴꓸ ꓓꓵ ꓕꓱꓼ ꓢꓴ ꓕꓱ ꓡꓱ ꓬꓰ ꓠ ꓔꓳ ꓫꓵꓽ ꓥ ꓪ ꓐꓰ ꓕꓱ ꓡꓱ ꓪꓴꓸ ꓖꓶ ꓡꓯꓽ ꓘꓳ ꓠꓲꓹ ꓫꓵˍ ꓥ꓿ ꓮ ꓡꓲ ꓠꓲ ꓕꓱ ꓗꓪ ꓟꓷꓽ ꓠꓷꓹ ꓝꓸ ꓘꓶꓽ ꓗꓪ ꓣꓳ ꓡꓳꓸ ꓠꓬꓲ ꓕꓽ ꓬꓰ-ꓢꓴ ꓟꓬꓱꓺ ꓔꓯ ꓠꓽ ꓙꓳˍ ꓟ ꓥ ꓕ ꓑꓳꓸ ꓡ ꓞꓳ ꓥ ꓕ ꓑꓳꓸ ꓪꓴꓸ ꓓꓵ ꓕꓱꓼ ꓡ ꓛꓱ ꓥ ꓕ ꓑꓳꓸ ꓡꓰ ꓬꓲ ꓠꓹ ꓟ ꓬꓲ ꓟꓬꓱ ꓔꓯ ꓬꓲ ꓠꓹ ꓟ ꓬꓲ-ꓢ-ꓬ ꓕꓳ ꓶ 45 ꓕꓱ 23 ꓝꓲꓸ ꓗꓪ ꓖꓶ ꓠꓲ ꓥ ꓕꓱ ꓡꓱ ꓟꓷꓽ ꓠꓷꓹ ꓝꓸ ꓗꓷ ꓫꓵꓽ ꓥ ꓪ꓿ ꓖꓳ ꓟ ꓡꓰ ꓟꓽ ꓞꓲ ꓕꓱ ꓗꓪ ꓟꓳꓸ ꓖꓶ ꓓꓴ ꓕꓳ ꓶ 5 ꓕꓱ 11 ꓝꓲꓸ ꓗꓪ ꓐꓰ 13 ꓝꓲꓸ ꓗꓪ ꓛꓲ ꓣꓳ ꓡꓳꓸ ꓠꓬꓲ ꓕꓽ ꓗꓷ ꓠꓲ ꓬꓳ-ꓦ ꓡ ꓠꓹ ꓟ ꓗꓪ ꓬꓳ-ꓦ ꓔꓯ ꓕꓱ ꓡꓱ ꓟꓳꓸ ꓖꓶ ꓗꓷ ꓫꓵꓽ꓿ ꓬꓳ-ꓦ ꓗꓪ ꓐꓰ ꓥ ꓟꓲ ꓡ ꓠꓹ ꓟ ꓗꓪ ꓮ ꓪꓴ-ꓢ ꓬꓲ ꓮ ꓣꓳ ꓤ ꓔꓯ ꓬꓰ-ꓢꓴ ꓔꓯ ꓙꓳˍ ꓟ ꓥ ꓕ ꓑꓳꓸ ꓡꓰ ꓟꓲ ꓓꓳꓽ ꓖꓶ ꓠꓹ ꓟ ꓥ ꓟꓲ ꓓꓳꓽ ꓖꓶˍ ꓥꓳ ꓐꓯˍ ꓟ ꓕꓱ ꓡꓱ ꓣꓳ ꓔꓯ ꓮ ꓟꓶˍ ꓡꓰ ꓕꓱ ꓡꓱ ꓟꓸ ꓖꓶ ꓡ ꓫꓵꓽ ꓡ ꓠꓹ ꓟ ꓗꓪ ꓒꓬꓱꓼ ꓡ ꓠꓯꓹ ꓟ ꓗꓪ ꓥ ꓟꓲ ꓮ ꓡꓲ ꓠꓲ ꓠꓬꓲꓸ ꓟꓲ ꓢꓲ ꓒꓽ ꓬꓰ-ꓢꓴ ꓙꓲ-ꓢꓴ ꓬꓲ ꓟꓬꓱ ꓠꓽ ꓠꓲ ꓟꓬꓱ ꓥ ꓕ ꓑꓳꓸ ꓔꓯ ꓢꓲ ꓪꓴꓽˍ ꓟ ꓟꓬꓱ ꓮ ꓠ ꓠꓴ ꓪꓽ ꓠꓽ ꓮ ꓡ ꓟꓽ ꓐ ꓙꓽ ꓠꓬꓲ ꓡꓰ ꓟꓽ ꓢꓷ ꓥ ꓠꓽ ꓘꓶꓸ ꓔꓳꓹ ꓜꓳꓽ ꓠꓬꓲ ꓫꓵꓽ꓿ ꓥꓪ ꓛꓳꓽ ꓒꓯꓹ ꓐꓴ ꓠꓬ ꓡꓰ ꓐꓯˍ ꓐꓯ ꓕꓽ ꓠꓬꓲ ꓜꓴ ꓮ ꓡꓲ ꓐꓯ ꓟꓸ ꓡ ꓥ ꓠꓬꓲ ꓣꓳ ꓐꓯ ꓡꓯ꓿ ꓮ ꓟ ꓠꓽ ꓚꓬ ꓚꓬ ꓫꓵꓽ ꓟꓽ ꓔꓳ ꓟꓽ ꓐꓯ ꓟ ꓥ ꓬꓲ ꓖꓶ ꓠꓬ ꓔꓳ ꓟꓽ ꓐꓯ ꓚꓬ ꓚꓬ ꓐꓯ ꓫꓵꓽ ꓥꓳ꓿ ꓚꓬ ꓟꓽ ꓬꓲ ꓚꓵ ꓟ ꓔꓯ ꓐꓯ ꓟꓸ ꓖꓶ ꓮ ꓡꓲ ꓐꓯˍ ꓥ ꓐꓯ ꓕꓽ ꓮ ꓪꓽ ꓠꓱꓸ ꓐꓯ ꓗꓪ ꓪꓴꓸ ꓡꓰ ꓟꓸ ꓟꓲ ꓤ ꓠ ꓠꓹ ꓣꓳ ꓫꓬ ꓠꓯ ꓟꓸ ꓟꓲ ꓠ ꓠꓹ ꓬꓰ ꓟ ꓠꓽ ꓟꓽ ꓥꓳ ꓔꓯ ꓗꓹ ꓟꓽ ꓛꓬ ꓡꓰ ꓔꓯ ꓗꓹ ꓘꓶꓸ ꓜꓳꓽ ꓟ ꓥꓳ꓿ ꓮ ꓠꓴ ꓪꓽ ꓟꓽ ꓥ ꓫꓵ ꓠ ꓠꓹ ꓝꓮꓲ ꓡ ꓟ ꓥ ꓐꓯ ꓕꓽ ꓮ ꓠꓹ ꓟꓸ ꓒ ꓠꓴ ꓠꓽ ꓕꓲ ꓙꓬ ꓗꓪ ꓛꓲ ꓠꓽ ꓟꓯꓼ ꓙꓲ ꓓ ꓢꓲ ꓪꓽ ꓠꓴ ꓪꓽ ꓟꓶ ꓓ ꓓꓶꓽ ꓟꓽ ꓢꓷꓸ ꓓ ꓢꓯꓼ ꓥ꓿ ꓮ ꓠꓹ ꓪꓴꓸ ꓠꓬꓲ ꓠꓽ ꓟꓯꓼ ꓙꓲ ꓓꓳ ꓫꓵ ꓔꓯ ꓠ ꓠꓹ ꓣꓱꓽ ꓢ ꓟ ꓕꓱ ꓡꓱ ꓐꓱ ꓫꓵ ꓥ ꓟꓽ ꓐꓯ ꓖꓴ꓿ ꓳ ꓐꓯ ꓮꓽ ꓘꓶꓸ ꓜꓳꓽ ꓠꓯ ꓪꓴꓸ ꓡꓰ ꓐꓯ ꓖꓴ ꓫꓬ ꓠꓯ ꓗꓸ ꓠꓯ ꓕꓲ ꓧꓪꓹ ꓗꓪ ꓛꓳꓽ ꓒꓯꓹ ꓕꓲ ꓣꓳ ꓟ ꓡꓰ ꓐꓱ ꓫꓵ꓿ ꓮ ꓐꓶ ꓠꓴ ꓪꓽ ꓘꓴ ꓠꓬ ꓖꓶ ꓟꓽ ꓡ ꓡꓰ ꓥ ꓖꓶ ꓕꓲ ꓠꓽ ꓟ ꓓꓰ ꓖꓶ ꓟꓽ ꓟꓳꓻ ꓡ ꓡꓰ ꓐꓯ ꓕꓽ꓿ ꓮ ꓠꓹ ꓙꓳ ꓠꓽ ꓟꓸ ꓟꓲ ꓠꓽ ꓚꓲ ꓚꓲ ꓢꓯꓼ ꓪꓽ ꓪ ꓟ ꓮ ꓡꓲ ꓫꓵꓽ ꓟꓸ ꓒ ꓗꓪ ꓬꓲ ꓚꓬ ꓐꓯ ꓕꓽ꓿ ꓮ ꓠꓹ ꓬꓲ ꓠꓽ ꓖꓽ ꓐ ꓑ ꓢꓲ ꓟꓸ ꓟꓲ ꓚ ꓠꓬꓲ ꓫꓬ ꓟ ꓘꓶꓸ ꓠꓽ ꓟꓯꓼ ꓙꓲ ꓓꓳ ꓫꓬ ꓟ ꓪꓴꓸ ꓡꓰ ꓐꓱ ꓫꓵ꓿ ꓮ ꓟꓳ ꓬꓲ ꓮ ꓟꓽ ꓢꓷꓸ ꓔ ꓢꓲ ꓛꓬ ꓥ ꓠꓲꓽ ꓟ ꓗꓪ ꓞꓰꓹ ꓮ ꓓꓴ ꓙꓽ ꓡ ꓕꓽ ꓥ ꓠꓲꓽ ꓟ ꓘꓳ ꓚꓳ ꓠꓲ ꓐꓯ ꓠꓽ ꓟ ꓐꓱ ꓐꓯ ꓘꓶ ꓛꓲ ꓡꓳ꓿ ꓮꓸ ꓫꓵ ꓥ ꓐꓯ ꓠꓬ ꓳ ꓠꓴ ꓠꓲ ꓠꓽ ꓟꓯꓼ ꓙꓲ ꓓ ꓐꓯ ꓢꓴ ꓟ ꓠꓽ ꓥ ꓡꓰ ꓟꓽ ꓢꓷꓸ ꓔ ꓢꓲ ꓡꓯ ꓖꓶ ꓠꓬꓲ ꓓꓰ ꓠꓽ ꓟꓯꓼ ꓙꓲ ꓓ ꓓꓴ ꓟ ꓪꓴꓸ ꓡꓰ ꓖꓶ ꓥ ꓠꓲ ꓐꓯ ꓢꓴ ꓕꓲ ꓣꓳ ꓟ ꓠꓽ ꓠꓽ ꓟꓯꓼ ꓙꓲ ꓓ ꓢꓴ ꓟ ꓠꓽ ꓕꓲ ꓟꓲ ꓠꓯ ꓗꓪ ꓟ ꓙꓲ ꓢꓷꓸ ꓔ ꓟ ꓐꓯ ꓖꓶ ꓮ ꓡꓲ ꓟ ꓥ ꓙꓳ꓿ ꓠꓴ ꓟꓽ ꓢꓷꓸ ꓔ ꓢꓲ ꓐꓽ ꓠꓴ ꓓꓯ ꓖꓶ ꓟꓸ ꓖꓪ ꓠꓬꓲ ꓢꓲ ꓒꓽ ꓬꓰ-ꓢꓴ ꓙꓲ-ꓢꓴ ꓕꓯꓽ ꓢꓲ ꓟꓲ ꓓꓳꓽ ꓙꓳˍ ꓟ ꓟꓲ ꓟꓽ ꓙꓳˍ꓿ ꓬꓲ ꓡꓰ ꓐꓰ ꓠꓽ ꓟꓯꓼ ꓙꓲ ꓓꓳ ꓫꓵꓽ ꓠꓽ ꓟꓽ ꓙꓳˍ ꓟ ꓣꓳ ꓡꓰ ꓮ ꓠꓬ ꓛꓲ ꓠꓽ ꓟꓯꓼ ꓙꓲ ꓓꓳ ꓫꓵꓽ ꓝꓮꓲ ꓢꓷꓸ ꓔ꓿ ꓠꓽ ꓟꓯꓼ ꓙꓲ ꓓꓻ ꓢꓴ ꓔꓯ ꓠꓽ ꓘꓶꓸ ꓛꓲ ꓔꓴˍ ꓟ ꓣꓳ ꓠꓽ ꓬꓰ-ꓢꓴ ꓔꓯ ꓟꓽ ꓛꓲ ꓔꓴˍ꓿ ꓬꓰ-ꓢꓴ ꓔꓯ ꓢꓲ ꓛꓲ ꓔꓴ ꓠ ꓔꓳ ꓫꓬ ꓟ ꓒꓲ-ꓡꓲ-ꓒꓲ ꓕꓳ 2 ꓕꓱ 5 ꓝꓲꓸ ꓗꓪ ꓐꓰ ꓖꓳ ꓑꓳ ꓵ ꓠꓬꓲ ꓠꓯ ꓣꓳ ꓟ ꓟꓽ ꓵ ꓠꓬꓲ ꓛꓰ ꓵ ꓠꓬꓲ ꓐꓷˍ ꓥꓳ ꓟꓽ ꓓꓴꓽ ꓙꓽ ꓖꓴˍ ꓕꓱ ꓡꓱ ꓗꓷ ꓡꓰ ꓕꓽ ꓢꓲ ꓒꓽ ꓬꓰ-ꓢꓴ ꓔꓯ ꓟꓲ ꓓꓳꓽ ꓟꓽ ꓖꓶ꓿ ꓟꓽ ꓥ ꓟ ꓔꓯ ꓢꓲ ꓟꓲ ꓓꓳꓽ ꓖꓶ ꓠꓬꓲ ꓫꓵꓽ ꓮ ꓠꓽ ꓕꓲ ꓠꓬꓲ ꓠꓽ ꓟꓯꓼ ꓙꓲ ꓓꓳ ꓫꓵꓽ ꓕꓱ ꓡꓱ ꓗꓷ ꓬꓰ ꓐꓰ ꓞꓳ ꓤ ꓟ ꓮ ꓡꓲ ꓠꓲ ꓢꓲ ꓒꓽ ꓬꓰ-ꓢꓴ ꓙꓲ-ꓢꓴ ꓠꓬ ꓟꓬꓱ ꓥ ꓕ ꓑꓳꓸ ꓕꓯꓽ ꓢꓲ ꓪꓴꓽˍ ꓟ ꓟꓬꓱ ꓪꓴꓽˍ ꓐꓽ ꓪꓴ-ꓢ ꓡꓰ ꓬꓲ ꓔꓯ ꓓꓳꓹ ꓟꓴ ꓗꓷꓳ꓿ ꓕꓱ ꓡꓱ ꓐꓯˍ ꓟ ꓮ ꓡꓲ ꓠꓲ ꓗꓪ ꓟꓸ ꓟꓲ ꓔꓯ ꓵ ꓠꓲ ꓟꓳ ꓣꓳ ꓮ ꓕꓯ ꓕꓯ ꓙꓽ ꓙ ꓟ ꓟꓸ ꓟꓲ ꓔꓯ ꓥꓳ ꓮ ꓡꓲ ꓖꓶ ꓠꓲ ꓔꓯ ꓤ ꓮ ꓡꓲ ꓔꓯ ꓵ ꓓꓳ ꓥ ꓟꓳ꓿ ꓒꓲ-ꓡꓲ-ꓒꓲ ꓕꓳ 2 ꓕꓱ 5 ꓝꓲꓸ ꓗꓪ ꓐꓰ 11 ꓝꓲꓸ ꓗꓪ ꓛꓲ ꓡꓱ ꓵ ꓠꓲ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓠꓴ ꓪꓽ ꓠꓯꓸꓼ ꓗꓪ ꓟꓲ ꓓꓯꓹ ꓝꓲ꓿ ꓬꓲ ꓠꓬ ꓪꓴ-ꓢ ꓒꓬꓱꓽ ꓙꓳ ꓞꓹ ꓟꓲ ꓪꓴ-ꓢ ꓐꓰ ꓔꓱꓹ ꓪꓴꓸ ꓥ ꓟ ꓟꓬꓱ ꓓꓳꓽ ꓔꓯ ꓩꓴ ꓗꓷ ꓟ ꓬꓯꓼ ꓐꓰ ꓟꓽ ꓓꓴꓽ ꓙꓽ ꓙꓽ ꓚꓲ ꓛꓬ ꓔꓯ ꓧꓳꓸ ꓪꓴꓻ ꓗꓷ ꓢꓲ ꓚꓳ ꓑꓸ ꓒꓬꓱꓽ ꓣꓴ ꓢꓲ ꓠꓬꓲ ꓞꓳ ꓤ ꓒꓬꓱꓽ ꓶꓻ ꓡꓰꓳ꓿ ꓪꓴ-ꓢ ꓥ ꓬꓲ ꓠꓽ ꓪꓴ-ꓢ꓿ ꓮ ꓡꓲ ꓗꓷ ꓠꓲ ꓠꓬꓲꓸ ꓟꓲ ꓣꓳ ꓟꓽ ꓒꓴ ꓢꓴ ꓟꓲ ꓠꓯ ꓞꓳ ꓤ ꓥ ꓕ ꓑꓳꓸ ꓔꓯ ꓚꓬꓴ ꓣꓴ ꓠꓹ ꓟ ꓐꓱ ꓶ ꓞꓳ ꓤ ꓟꓽ ꓒꓴ ꓢꓴ ꓞꓳ ꓤ ꓠꓯꓸ ꓘꓪ ꓡꓰ ꓠꓲ ꓙꓽ ꓣꓳ ꓢꓲ ꓠꓬꓲ ꓞꓳ ꓤ ꓔꓯ ꓣꓱꓽ ꓙ ꓢꓴ ꓚꓳ ꓑꓸ ꓡꓰ ꓐꓰ ꓣꓳ ꓔꓯ ꓠꓽ ꓕꓱ ꓘꓶꓻ ꓛꓲ ꓙꓽ ꓣꓳ ꓢꓲ ꓠꓬꓲ ꓚꓬꓴ ꓙ ꓗꓷ ꓫꓵꓽ ꓥ ꓙꓳ꓿ ꓖꓳ ꓟ ꓑꓶꓸ ꓓꓴ ꓪꓴ-ꓢ ꓡꓰ ꓬꓲ ꓔꓯ ꓮ ꓟꓴ ꓟꓴ ꓓꓳꓹ ꓟꓴ ꓗꓷ ꓢꓲ ꓟꓬꓱ ꓥ ꓕ ꓑꓳꓸ ꓕꓯꓽ ꓢꓲ ꓟ ꓟꓬꓱ ꓕꓲ ꓟ ꓖꓶ ꓗꓷꓳ꓿ ꓕꓱ ꓟ ꓗꓪ ꓐꓰ ꓟꓴꓽ ꓗꓪ ꓕꓯꓽ ꓢꓲ ꓗꓪ ꓔꓬ ꓢꓴˍ ꓐꓰ ꓟꓲ ꓠꓯ ꓗꓪ ꓔꓬ ꓢꓴˍ ꓐꓰ ꓟꓲ ꓠꓯ ꓠꓯꓸ ꓘꓪ ꓔꓬ ꓢꓴ ꓮꓽ ꓚꓵ ꓢꓴ ꓟꓬꓱ ꓑꓶꓸ ꓓꓴ ꓛꓲ ꓝꓲꓸ ꓖꓶ ꓢꓲ ꓕꓱ ꓡꓱ ꓐꓯˍ ꓥ꓿ ꓟꓴꓽ ꓗꓪ ꓗꓪ ꓔꓬ ꓟ ꓮꓽ ꓙꓵ꓾ ꓟꓲ ꓠꓯ ꓗꓪ ꓔꓬ ꓟ ꓮꓽ ꓙꓵ ꓥ ꓟꓲ ꓟꓬꓱ ꓓꓳꓽ ꓖꓶ ꓒꓴˍ ꓟ ꓟꓬꓱ꓾ ꓟꓬꓱ ꓥ ꓕ ꓑꓳꓸ ꓕꓯꓽ ꓢꓲ ꓪꓴꓽˍ ꓟ ꓟꓬꓱ ꓠꓽ ꓬꓰ-ꓢꓴ ꓙꓲ-ꓢꓴ ꓬꓲ ꓟꓬꓱ ꓥꓳ꓿ ꓠꓬꓲꓸ ꓟꓲ ꓥꓪ ꓟꓬꓱ ꓗꓪ ꓐꓰ ꓠꓴ ꓪꓽ ꓮꓸ ꓫꓵ ꓓꓰꓽˍ ꓟꓲ ꓖꓶˍ ꓥꓳ ꓐꓯˍ ꓟ ꓠꓽ ꓠꓱꓸ ꓐꓯꓼ ꓟꓲ ꓗꓪ ꓙꓳ ꓠꓽ ꓟꓽ ꓖꓶ ꓡ ꓟ ꓐꓯ ꓕꓳ ꓟ ꓫꓬꓹ ꓦ ꓓꓽ ꓢꓲ ꓠꓲ ꓥ ꓜꓽꓳ꓿ ꓕꓱ ꓮꓽ ꓐꓽ ꓐꓯ ꓟ ꓐꓯ ꓕꓳ ꓟ ꓕꓱ ꓡꓱ ꓫꓬꓹ ꓦ ꓟ ꓕꓱ ꓟ ꓠꓲ ꓒꓴ ꓕꓴ ꓬꓲ ꓐꓯ ꓕꓽ ꓠꓽ ꓕꓳ ꓪ ꓓꓻ ꓢꓲ ꓥ ꓮ ꓒ ꓠꓲ ꓬꓲ ꓜꓽ ꓔꓯ ꓖꓶ ꓕꓽ ꓠꓽ ꓠꓬꓲ ꓟꓲ ꓠꓲꓸ ꓐꓯ ꓕꓲ ꓣꓳ ꓟ ꓠꓲ ꓠꓴ ꓔꓯ ꓕꓴˍ ꓬꓰˍ ꓟꓽ ꓐꓯ ꓡ ꓟ ꓕꓱ ꓕꓲ ꓣꓳ ꓟ ꓞꓳ ꓐꓳ ꓒ ꓕꓲ ꓣꓳ ꓟ ꓟꓲ ꓟ ꓠꓲ ꓥ ꓕꓲ ꓕꓴˍ ꓡ ꓟ ꓠꓴ ꓔꓯ ꓗꓪ ꓓꓶꓽ ꓠꓲ ꓔꓲ ꓠꓲ ꓡꓰ ꓣꓳ ꓞꓳ ꓠꓲ ꓡꓰ ꓬꓰ ꓡ ꓢꓲ ꓥ꓿ ꓬꓰ-ꓢꓴ ꓟꓬꓱꓺ ꓗꓪ ꓙꓳ ꓠꓽ ꓮꓸ ꓫꓵˍ ꓟꓲ ꓣꓳ ꓬꓲ ꓒꓴꓽ ꓧꓪ ꓟꓽ ꓛꓲ ꓛꓲ꓿ ꓬꓰ-ꓢꓴ ꓟꓬꓱꓺ ꓗꓪ ꓐꓰ ꓪꓴ-ꓢ ꓔꓯ ꓶꓻ ꓓꓰ ꓪꓽ ꓘꓴ ꓢꓴ ꓮꓽ ꓙꓵ ꓢꓴ ꓔꓯ ꓠꓽ ꓪꓴ-ꓢ ꓠꓲ ꓖꓶˍ ꓥꓳ ꓙꓳ꓿ ꓕꓱ ꓘꓶꓻ ꓛꓲ ꓪꓴꓽˍ ꓟ ꓟꓬꓱ ꓓꓳꓽ ꓙꓳˍ ꓟ ꓟꓬꓱ꓿ ꓮ ꓡꓲ ꓠꓲ ꓟꓬꓱ ꓥ ꓕ ꓑꓳꓸ ꓕꓯꓽ ꓢꓲ ꓮꓽ ꓙꓵ ꓟ ꓗꓪ ꓠꓽ ꓬꓰ-ꓢꓴ ꓟꓬꓱ ꓔꓯ ꓣꓳ ꓬꓰ ꓢꓴ ꓬꓰ ꓡꓯ꓿ ꓐꓲ ꓡꓳ ꓒꓲ ꓒ ꓐꓲ ꓡꓲ ꓐꓲ ꓡꓲ ꓐꓯ ꓢꓴ ꓟ ꓬꓲ ꓟꓲ ꓢꓯꓼ ꓗ ꓘꓶ ꓟꓽ ꓜꓲ ꓥ꓿ ꓐꓲ ꓡꓲ ꓐꓯ ꓢꓴ ꓕꓱ ꓕꓲ ꓣꓳ ꓟ ꓠꓽ ꓬꓲ ꓠꓽ ꓟꓯꓼ ꓘꓶ ꓟꓲ ꓓꓳꓽ ꓙꓳ ꓔꓬ ꓟ ꓦꓬꓼ ꓠꓬꓲ ꓗꓪ ꓓꓽ ꓓꓲ ꓕꓳ ꓔꓲ ꓟꓲ-ꓓꓲ-ꓬ ꓕꓲ ꓣꓳ ꓠꓲ ꓠ ꓠꓬꓲ ꓡ ꓙꓳ꓿ ꓟꓲ-ꓓꓲ-ꓬ ꓕꓲ ꓕꓲ ꓣꓳ ꓟ ꓚꓴ ꓬꓲ ꓕꓲ ꓟ ꓠꓬ ꓠꓯ ꓬꓲ ꓓꓰ ꓥ ꓓꓰ ꓥ ꓐꓯ ꓓꓴ ꓟ ꓪꓴꓸ ꓡꓰ ꓐꓯ ꓡ ꓠꓽ ꓐꓯ ꓢꓲ ꓠꓬꓲ ꓪꓴꓸ ꓡꓰ ꓬꓲ ꓐꓲ ꓡꓲ ꓕꓲ ꓕꓲ ꓣꓳ ꓟ ꓠꓬ ꓡꓰ ꓐꓯ꓿ ꓕꓲ ꓟꓲ ꓠꓯ ꓗꓪ ꓟꓶ ꓠꓽ ꓟꓲ ꓓꓳꓽ ꓙꓳ ꓟ ꓟꓬꓱ ꓠꓽ ꓮ ꓡꓲ ꓣꓳ ꓟ ꓟꓲ ꓓꓳꓽ ꓙꓳ ꓐꓯ ꓠꓲ ꓠ ꓠꓬꓲ ꓐꓲ ꓡꓲ ꓠꓲ ꓐꓯ ꓟ ꓠꓽ ꓬꓰ-ꓢꓴ ꓙꓲ-ꓢꓴ ꓕꓲ ꓣꓳ ꓡꓰ ꓥ ꓟꓲ ꓓꓳꓽ ꓓꓻ ꓟ ꓙꓳ ꓢꓴ ꓥꓳ ꓐꓯ ꓓꓴ ꓟ ꓕꓱ ꓡꓱ ꓐꓰ ꓬꓲ ꓓꓳ ꓡ ꓥ ꓙꓳ꓿ ꓮ ꓟ ꓠꓽ ꓕꓲ ꓟꓲ ꓠꓯ ꓗꓪ ꓑ ꓙꓽ ꓣꓳ ꓫꓵ ꓠꓬꓲ ꓟꓲ ꓣꓳ ꓐꓴ ꓠꓲꓹ ꓗꓪ ꓔꓬ ꓟ ꓙꓲ-ꓢꓴ ꓢꓲ ꓤ ꓐꓴ ꓮꓽ ꓙꓵ ꓢꓴ ꓥ ꓟꓲ ꓬꓰ-ꓢꓴ ꓙꓲ-ꓢꓴ ꓬꓲ ꓟꓬꓱ ꓗꓪ ꓐꓰ ꓥ ꓬꓲ ꓟꓬꓱ ꓔꓯ ꓣꓷꓠꓸ ꓟ ꓗꓪ ꓐꓰ ꓬꓲ ꓟꓬꓱ ꓗꓪ ꓚꓬꓴ ꓠꓲ ꓪꓴ-ꓢ ꓟꓲ ꓓꓳꓽ ꓓꓳ ꓡ ꓟ ꓕꓲ ꓟꓴ ꓕꓲ ꓟꓴ ꓗꓪ ꓪꓴ-ꓢ ꓬꓲ ꓙꓲ ꓓꓰ ꓟ ꓔꓯ ꓢꓷꓸ ꓡꓰ ꓝꓲ ꓟ ꓙꓲ-ꓢꓴ ꓢꓲ ꓤ ꓐꓴ ꓬꓰ ꓡꓯ ꓐꓯ ꓓꓴ ꓟ ꓕꓱ ꓡꓱ ꓪꓴꓸ ꓖꓶ ꓡꓯ ꓘꓳ ꓠꓲꓹ ꓫꓵˍ ꓥ꓿ ꓮ ꓡꓲ ꓠꓲ ꓬꓰ-ꓢꓴ ꓠꓬ ꓠꓲꓽ ꓪ ꓔꓲ ꓔꓯ ꓧꓪꓸ ꓡꓰ ꓢꓴ ꓜꓻ ꓠꓬꓲ ꓫꓵꓽ ꓠꓬꓲ ꓓꓴ ꓘꓶꓻ ꓡꓶꓽ ꓗꓽ ꓔ ꓓꓴ ꓮꓽ ꓚꓵ ꓔꓯ ꓧꓪꓸ ꓡꓰ ꓟ ꓟꓬꓱꓽ ꓥ ꓪ꓿ ꓖꓳ ꓡꓱ ꓠꓬꓲ ꓮꓸ ꓫꓵ ꓗꓪ ꓟꓲ ꓬꓰ-ꓢꓴ ꓟꓬꓱ ꓗꓪ ꓐꓰ ꓣꓳ ꓠꓬ ꓬꓰ-ꓢꓴ ꓟꓬꓱ ꓔꓯ ꓣꓷꓠꓸ ꓢꓲ ꓠꓬꓲ ꓕꓲ ꓜꓶꓻ ꓡꓱꓸꓼ ꓗꓪ ꓞꓳ ꓙꓳ ꓢꓯꓸ ꓔꓬ ꓙꓰ ꓓꓴ ꓬꓰ ꓡꓯ ꓐꓯ ꓓꓴ ꓟ ꓠꓬꓲ ꓟꓲ ꓪꓴ-ꓢ ꓐꓯ ꓘꓶ ꓗꓪ ꓐꓰ ꓪꓴꓸ ꓖꓶ ꓡꓯ ꓘꓳ ꓠꓲꓹ ꓫꓵˍ ꓟ ꓠꓽ ꓠꓲ ꓕꓱ ꓗꓪ ꓛꓲ ꓥꓳ꓿ ꓮꓽ ꓙꓵ ꓢꓴ ꓕꓯꓽ ꓢꓲ ꓗꓪ ꓪꓴ-ꓢ ꓐꓯ ꓘꓶ ꓶꓼ ꓤ ꓫꓱꓹ ꓤ ꓙꓳ ꓝꓲ꓿